ꓙꓲ-ꓢꓴ ꓧꓪ ꓧꓪ꓿ ꓪꓴ-ꓢ ꓔꓯ ꓫꓸ ꓟꓴ ꓠꓬꓲꓸ ꓠꓬꓲ ꓕꓱ ꓕꓲ ꓠꓬꓲ ꓢꓲ ꓒ ꓦꓬꓼ ꓠꓬꓲ ꓟꓳꓼ ꓡꓳ ꓗꓪ ꓪꓴ-ꓢ ꓐꓯ ꓘꓶꓽ ꓗꓪ ꓐꓰ ꓙꓻ ꓡꓯꓽ ꓘꓳ ꓙꓲ ꓟꓶˍ ꓠꓬꓲ ꓪꓴ-ꓢ ꓔꓯ ꓫꓸ ꓟꓴ꓿ ꓠꓬꓲꓸ ꓠꓬꓲ ꓙꓻ ꓡꓯꓽ ꓘꓳ ꓠꓲꓹ ꓫꓵ ꓟ ꓟꓸ ꓟꓲ ꓟꓸ ꓟꓲ ꓪꓴꓸ ꓓꓵ ꓠꓬ ꓠꓽ ꓦꓬꓼ ꓠꓬꓲ ꓚꓲ ꓘꓶꓽ ꓕꓱ ꓡꓱ ꓐꓯ ꓫꓵꓽ ꓕꓲ ꓟ ꓥꓳ ꓥ꓿ ꓠꓽ ꓦꓬꓼ ꓠꓬꓲ ꓚꓲ ꓘꓶꓽ꓾ ꓠꓽ ꓦꓬꓼ ꓠꓬꓲ ꓐꓯˍ ꓟ ꓕꓱ ꓟ ꓠꓬ ꓠꓬꓲꓸ ꓠꓬꓲ ꓢꓲ ꓒ ꓦꓬꓼ ꓠꓬꓲ ꓕꓱ ꓕꓲ ꓠꓬꓲ ꓔꓯ ꓐꓯˍ ꓟ ꓟꓽ ꓥ꓿ ꓠꓽ ꓦꓬꓼ ꓠꓬꓲ ꓔꓯ ꓚꓰꓼ ꓢꓴ ꓠꓬ ꓪꓴ-ꓢ ꓥ꓿ ꓟꓸ ꓟꓲ ꓗꓪ ꓣꓳ ꓕꓱ ꓡꓱ ꓡꓳꓸ ꓟꓳˍ ꓥ ꓥ꓿ ꓙꓳˍ ꓟ ꓥ ꓕ ꓑꓳꓸ ꓔꓯ ꓪꓴ-ꓢ ꓡꓰ ꓕꓲ ꓠꓬꓲ ꓗꓪ ꓐꓰ ꓛꓳꓼ ꓠꓬꓲ ꓠꓯꓸꓼ ꓗꓪ ꓚꓰꓼ ꓢꓲ ꓠꓬꓲ ꓫꓵꓻ ꓠꓬꓲ ꓕꓲ ꓠꓬꓲ ꓗꓪ ꓪꓴ-ꓢ ꓠꓽ ꓔꓬ ꓡꓳ꓿ ꓖꓳ ꓕꓲ ꓠꓬꓲ ꓔꓯ ꓪꓴ-ꓢ ꓡꓰ ꓢꓲꓽ ꓫꓬ ꓡꓰ ꓝꓲꓳ ꓕꓱ ꓡꓱ ꓐꓯ ꓔ ꓥ꓿ ꓬꓲ ꓚꓰ ꓪꓴꓸ ꓕꓳ ꓶ 2 ꓕꓱ 1 ꓝꓲꓸ ꓗꓪ ꓐꓰ 3 ꓝꓲꓸ ꓗꓪ ꓕꓱ ꓡꓱ ꓐꓯ ꓔ ꓥ꓿ ꓖꓳ ꓡꓱ ꓠꓬ ꓪꓴ-ꓢ ꓡꓰ ꓟꓴꓽ ꓗꓪ ꓟꓲ ꓠꓯ ꓐꓰ ꓙꓳˍ ꓟ ꓥ ꓕ ꓑꓳꓸ ꓔꓯ ꓚꓰꓼ ꓓꓳ ꓡꓰꓳ꓿ ꓔꓯ ꓟ ꓠꓬ ꓛꓳꓼ ꓠꓬꓲ ꓠꓯꓸꓼ ꓗꓪ ꓚꓰꓼ ꓓꓳ ꓡꓰ ꓟ ꓥꓳ ꓥ꓿ ꓪꓴ-ꓢ ꓠꓬ ꓬꓲ ꓟꓬꓱꓽ ꓮꓽ ꓙꓵ ꓬꓰ ꓓꓳ ꓡꓰ ꓠꓬꓲ ꓫꓵꓽ ꓠꓬꓲ ꓕꓲ ꓠꓬꓲ ꓗꓪ ꓠꓻ ꓡꓳ꓿ 3 ꓝꓲꓸ 1 ꓝꓲꓸ꓿ ꓫꓵꓽ ꓠꓬꓲ ꓕꓲ ꓠꓬꓲ ꓠꓬ ꓪꓴ-ꓢ ꓬꓲ ꓚꓰꓼ ꓟꓬꓱꓽ ꓮꓽ ꓙꓵ ꓬꓰ ꓓꓳ ꓡꓰ ꓢꓲ ꓠꓻ ꓟ ꓦꓬꓼ ꓠꓬꓲ ꓥ ꓠꓬꓲ ꓬꓲ ꓡꓰ ꓖꓳ ꓕꓲ ꓠꓬꓲ ꓔꓯ ꓶꓻ ꓥꓳ ꓙꓱ ꓖꓶ ꓢꓲ ꓢꓲꓽ ꓫꓬ ꓡꓰ ꓝꓲˍ ꓡꓳ꓿ ꓫꓵꓽ ꓠꓬꓲ ꓕꓲ ꓠꓬꓲ ꓠꓬ ꓪꓴ-ꓢ ꓠꓽ ꓠꓬꓲ ꓬꓲ ꓪꓴꓸ ꓠꓽ ꓢꓴ ꓠꓬ ꓪꓴ-ꓢ ꓥꓳ꓿ ꓢꓲꓽ ꓫꓬ ꓡꓰ ꓝꓲ ꓢꓴˍ ꓟꓲ ꓪꓴ-ꓢ ꓥꓳ꓿ ꓖꓳ ꓕꓲ ꓠꓬꓲ ꓗꓪ ꓚꓰꓼ ꓟꓬꓱꓽ ꓮꓽ ꓙꓵ ꓓꓳ ꓡꓰ ꓢꓲ ꓠꓬꓲ ꓪꓴ-ꓢ ꓠꓽ ꓔꓬ ꓡꓳ ꓕꓱ ꓡꓱ ꓐꓯ ꓔ ꓥ꓿ ꓖꓳ ꓡꓱ ꓠꓬꓲ ꓠꓽ ꓦꓬꓼ ꓠꓬꓲ ꓐꓯˍ ꓟ ꓕꓱ ꓟ ꓠꓬ ꓢꓲ ꓒ ꓦꓬꓼ ꓠꓬꓲ ꓟꓽ ꓥ꓿ ꓢꓲ ꓒ ꓦꓬꓼ ꓠꓬꓲ ꓕꓱ ꓕꓲ ꓠꓬꓲ ꓠꓬ ꓢꓲ ꓒ ꓬꓰ-ꓢꓴ ꓙꓲ-ꓢꓴ ꓫꓵꓻ ꓗꓪ ꓐꓰ ꓢꓯꓸ ꓬꓲꓼ ꓡ ꓟ ꓖꓳ ꓕꓲ ꓠꓬꓲ ꓥꓳ ꓥ꓿ ꓟ-ꓕꓲ ꓕꓳ ꓶ 28 ꓕꓱ 1 ꓝꓲꓸ ꓗꓪ ꓐꓰ 7 ꓝꓲꓸ ꓗꓪ ꓡꓳꓸ ꓠꓬꓲ ꓕꓯ ꓢꓲ ꓒ ꓬꓰ-ꓢꓴ ꓙꓲ-ꓢꓴ ꓠꓬ ꓢꓲ ꓒ ꓦꓬꓼ ꓠꓬꓲ ꓠꓯꓸ ꓠꓯꓸ ꓕꓯ ꓢꓯꓸ ꓬꓲꓼ ꓡꓳ꓿ ꓫꓵꓻ ꓗꓪ ꓐꓰ ꓢꓯꓸ ꓬꓲꓼ ꓡꓳ ꓕꓱ ꓡꓱ ꓐꓯ ꓔ꓿ ꓝꓲ ꓓꓴ ꓕꓳ ꓶ 20 ꓕꓱ 7 ꓝꓲꓸ ꓗꓪ ꓠꓬ ꓬꓲ ꓪꓴꓸ ꓟ ꓘꓴ ꓜꓲ ꓞꓳ ꓠꓬ ꓠꓽ ꓗꓷ ꓗꓸ ꓠꓯꓸ ꓬꓲ ꓪꓴꓸ ꓕꓲ ꓠꓬꓲ ꓗꓪ ꓢꓲ ꓒ ꓦꓬꓼ ꓠꓬꓲ ꓗꓪ ꓜꓲꓼ ꓓꓴ ꓬꓰˍ ꓡꓳ ꓕꓱ ꓡꓱ ꓐꓯ ꓔ ꓥ꓿ ꓬꓲ ꓪꓴꓸ ꓕꓯ ꓟ ꓦ ꓡꓱ ꓢꓴ ꓐꓴ ꓬꓰ-ꓢꓴ ꓔꓯ ꓚꓳ ꓢꓴ ꓐꓴ ꓠꓬ ꓠꓽ ꓦꓬꓼ ꓠꓬꓲ ꓗꓳꓸ ꓙꓰ ꓗꓸ ꓠꓯꓸ ꓕꓲ ꓠꓬꓲ ꓟ ꓗꓪ ꓠꓽ ꓔꓬ ꓥ ꓥ꓿ ꓢꓲ ꓒ ꓔꓯ ꓪꓴꓸ ꓓꓵ ꓕꓱ ꓟ ꓜꓲꓼ ꓓꓴ ꓕꓱ ꓡꓱ ꓬꓰˍ ꓥ꓿ ꓖꓳ ꓡꓱ ꓠꓬꓲ ꓠꓽ ꓦꓬꓼ ꓠꓬꓲ ꓗꓪ ꓠꓽ ꓟ ꓕꓱ ꓟ ꓠꓬ ꓪꓴ-ꓢ ꓠꓬ ꓟꓴꓽ ꓗꓪ ꓟꓲ ꓠꓯ ꓚꓰꓼ ꓓꓳ ꓡꓰ ꓗꓸ ꓠꓯꓸ ꓠꓽ ꓗꓷ ꓥ ꓟꓲ ꓠꓽ ꓐꓯˍ ꓟ ꓕꓵꓼ ꓪ ꓠꓬ ꓡꓳ ꓙꓲ ꓕꓳ ꓶ 20 ꓕꓱ 8 ꓝꓲꓸ ꓗꓪ ꓖꓳ ꓗꓪ ꓢꓲ ꓠꓬꓲ ꓕꓵꓼ ꓪ ꓖꓶ ꓔ ꓥ꓾ ꓮ ꓡꓲ ꓐꓯ ꓔ ꓥ ꓐꓯ ꓕꓯ ꓠꓻ ꓦꓬꓼ ꓠꓬꓲ ꓠꓬ ꓢꓲꓽ ꓫꓬ ꓟ ꓥ ꓡꓳ ꓐꓰ ꓕꓽ ꓟꓲ ꓡꓰ꓿ ꓠꓻ ꓦꓬꓼ ꓠꓬꓲ ꓗꓪ ꓠꓽ ꓕꓱ ꓡꓱ ꓐꓯˍ ꓟ ꓠꓬ ꓟꓳ-ꓫꓲ ꓦꓬꓼ ꓠꓬꓲ ꓗꓪ ꓢꓲ ꓥ ꓥ꓿ ꓬꓲ-ꓢꓷ-ꓡꓰ ꓐꓴ ꓬꓲ-ꓙꓲ ꓟꓵꓽ ꓗꓪ ꓚꓬꓴ ꓓꓳ ꓡ ꓢꓲ ꓠꓬꓲ ꓢꓲ-ꓠ ꓪꓽ ꓚꓲ ꓗꓪ ꓛꓲ ꓡ ꓕꓯ ꓖꓳ ꓕꓲ ꓔꓳꓹ ꓗꓪ ꓪꓴ-ꓢ ꓡꓰ ꓬꓲ-ꓢꓷ-ꓡꓰ ꓐꓴ ꓐꓰ ꓘꓶꓽ ꓫꓵꓼ ꓬꓰ ꓢꓲ ꓠꓬꓲ ꓠꓻ ꓦꓬꓼ ꓠꓬꓲ ꓗꓪ ꓠꓽ ꓠꓹ ꓟ ꓬꓲ ꓪꓽ ꓔꓯ ꓕꓵꓼ ꓪ ꓖꓶ ꓔ ꓥ꓿ ꓮ-ꓐ-ꓡ-ꓦ ꓦꓬꓼ ꓠꓬꓲ ꓗꓪ ꓠꓻ ꓦꓬꓼ ꓠꓬꓲ ꓗꓪ ꓠꓻ ꓫꓵꓽ ꓟꓽ ꓐꓯ ꓗꓷ ꓔ꓿ ꓠꓳ-ꓪ ꓦꓬꓼ ꓠꓬꓲ ꓗꓪ ꓠꓻ ꓦꓬꓼ ꓠꓬꓲ ꓗꓪ ꓠꓻ ꓫꓵꓽ ꓟꓽ ꓐꓯ ꓗꓷ ꓔ ꓥ꓿ ꓬ-ꓗꓴ ꓬꓰ-ꓢ ꓦꓬꓼ ꓠꓬꓲ ꓗꓪ ꓥ ꓟꓲ ꓠꓻ ꓦꓬꓼ ꓠꓬꓲ ꓗꓪ ꓠꓻ ꓫꓵꓽ ꓟꓽ ꓐꓯ ꓗꓷ ꓔ꓿ ꓖꓳ ꓡꓱ ꓥ ꓟꓲ ꓠꓻ ꓦꓬꓼ ꓠꓬꓲ ꓗꓪ ꓠꓻ ꓟ ꓠꓬ ꓓꓳ ꓙꓰ ཐོ 20 ꓕꓱ 8 ꓝꓲ ꓗꓪ ꓐꓰ ꓐꓯ ꓔ ꓡꓳ꓿ ꓝꓮꓲ ꓠꓬ ꓓꓳ ꓙꓰ 20 ꓕꓱ 9 ꓝꓲ ꓗꓪ ꓐꓰ 11 ꓝꓲ ꓗꓪ ꓐꓯˍ ꓟ ꓠꓬ ꓟꓬꓱꓽ ꓬꓰ ꓟꓽ ꓓ ꓣꓳ ꓥ꓿ ꓖꓳ ꓕꓲ ꓠꓬꓲ ꓗꓪ ꓠꓬ ꓠꓻ ꓦꓬꓼ ꓠꓬꓲ ꓗꓪ ꓠꓬ ꓟꓬꓱꓽ ꓬꓰ ꓟꓽ ꓓ꓿ ꓮ ꓡꓲ ꓐꓯ ꓠꓬ 9 ꓝꓲ ꓗꓪ ꓕꓱ ꓡꓱ ꓐꓯˍ ꓥ꓿ ꓛꓳꓽ ꓠꓬꓲ ꓠꓯꓸꓼ ꓗꓪ ꓠꓴ ꓪꓽ ꓟꓬꓱꓽ ꓮꓽ ꓙꓵ ꓬꓰ꓿ 10 ꓝꓲ ꓖꓳ ꓡꓱ ꓥ ꓟꓲ ꓫꓵꓽ ꓠꓬꓲ ꓕꓲ ꓠꓬꓲ ꓠꓬ ꓠꓴ ꓪꓽ ꓬꓲ ꓧꓪ ꓧꓪ ꓪꓴ-ꓢ ꓐꓱ ꓶ ꓠꓻ ꓦꓬꓼ ꓠꓬꓲ ꓥ ꓡꓳ꓿ ꓖꓳ ꓕꓲ ꓠꓬꓲ ꓗꓪ ꓠꓴ ꓪꓽ ꓮ ꓐꓲ ꓮ ꓟꓲ ꓚꓳ ꓑꓸ ꓚꓳ ꓟ ꓠꓴ ꓪꓽ ꓙꓱꓽ ꓤ ꓞꓳ ꓬꓯꓼ ꓮꓽ ꓟ ꓥ ꓟꓲ ꓟꓬꓱꓽ ꓬꓰ ꓟꓽ ꓓ꓿ ꓛꓳꓽ ꓠꓬꓲ ꓠꓯꓸꓼ ꓗꓪ ꓟꓬꓱꓽ ꓮꓽ ꓙꓵ ꓬꓰ ꓖꓴ ꓡꓰ ꓝꓲ꓿ ꓮ ꓡꓲ ꓐꓯ ꓠꓬ ꓛꓳꓽ ꓠꓬꓲ ꓠꓯꓸꓼ ꓗꓪ ꓠꓬ ꓪꓴ-ꓢ ꓡꓰ ꓟꓴꓽ ꓗꓪ ꓐꓰ ꓟꓲ ꓠꓯ ꓗꓪ ꓙꓳˍ ꓟ ꓬꓲꓻ ꓡꓴꓽ ꓐꓱ ꓗꓪ ꓙꓳˍ ꓟ ꓮꓽ ꓙꓵ ꓡꓱꓸ ꓚꓰꓼ ꓢꓲ ꓠꓬꓲ ꓫꓵꓽ ꓠꓬꓲ ꓗꓪ ꓪꓴ-ꓢ ꓠꓻ ꓡꓳ꓿ ꓖꓳ ꓡꓱ ꓠꓬꓲ ꓖꓳ ꓕꓲ ꓠꓬꓲ ꓔꓯ ꓪꓴ-ꓢ ꓡꓰ ꓶꓻ ꓥꓳ ꓙꓱꓽ ꓖꓶ ꓔ ꓥ꓿ ꓖꓳ ꓕꓲ ꓠꓬꓲ ꓔꓯ ꓪꓴ-ꓢ ꓡꓰ ꓢꓲꓽ ꓫꓬ ꓡꓰꓳ꓾ ꓢꓲꓽ ꓫꓬ ꓡꓰ ꓝꓲꓳ ꓕꓱ ꓡꓱ ꓐꓯ ꓔ ꓥ꓿ ꓖꓳ ꓡꓱ ꓠꓬꓲ ꓠꓻ ꓦꓬꓼ ꓠꓬꓲ ꓠꓽ ꓠꓹ ꓟ ꓦꓬꓼ ꓠꓬꓲ ꓕꓱ ꓟ ꓔꓯ ꓟꓳ-ꓫꓲ ꓡꓰ ꓬꓲ-ꓢꓷ-ꓡꓰ ꓐꓴ ꓔꓯ ꓐꓯ ꓖꓶˍ ꓕꓯ ꓟꓬꓱꓽ ꓕꓽ ꓬꓰ ꓙꓳ ꓥ꓿ ꓤ ꓠꓱ ꓐꓴ ꓔꓯ ꓟꓲ ꓕꓽ ꓬꓰ ꓝꓲ꓾ ꓞꓲ ꓟꓳꓽ ꓐꓴˍ ꓟꓲ ꓕꓽ ꓬꓰ꓾ ꓙꓱꓽ ꓤ ꓔꓯ ꓟꓲ ꓟꓲ ꓕꓽ ꓬꓰ ꓝꓲ꓾ ꓪꓰ ꓤ ꓬꓰ ꓢꓴ꓾ ꓬꓯꓼ ꓐꓯ ꓬꓰ ꓢꓴ꓾ ꓞꓳ ꓬꓯꓼ ꓬꓰ ꓢꓴ ꓐꓴ ꓔꓯ ꓟꓲ ꓟꓲ ꓕꓽ ꓬꓰ ꓝꓲ꓿ ꓖꓳ ꓕꓲ ꓠꓬꓲ ꓗꓪ ꓠꓬ ꓠꓽ ꓪꓴ-ꓢ ꓡꓰ ꓶꓼ ꓥꓳ ꓙꓱꓽ ꓖꓶ ꓔ ꓟ ꓑꓶꓸ ꓓꓴ꓾ ꓢꓲꓽ ꓫꓬ ꓡꓰ ꓝꓲ ꓟ ꓑꓶꓸ ꓓꓴ꓾ ꓪꓴ-ꓢ ꓠꓽ ꓠꓬꓲ ꓥ ꓟ ꓑꓶꓸ ꓓꓴ꓾ ꓪꓴ-ꓢ ꓡꓰ ꓠꓽ ꓐꓯ ꓟ ꓑꓶꓸ ꓓꓴ ꓖꓳ ꓡꓰ ꓟꓲ ꓟꓽ ꓬꓰ ꓬꓰ ꓠꓽ ꓕꓱ ꓡꓱ ꓐꓯ ꓔ ꓥ ꓥ꓿ ꓝꓮꓲ ꓠꓬ ꓡꓱꓽ ꓬꓲ ꓕꓳ ꓶ 23 ꓕꓱ 3 ꓝꓲꓸ ꓗꓪ ꓠꓬ ꓕꓱ ꓡꓱ ꓐꓯˍ ꓥ꓿ 23 ꓕꓱ 3 ꓝꓲꓸ ꓗꓪ ꓠꓴ ꓪꓽ ꓠꓬ ꓛꓳꓽ ꓠꓬꓲ ꓗꓪ ꓛꓲ ꓟꓬꓱꓽ ꓬꓰ ꓢꓲ ꓫꓵꓽ ꓠꓬꓲ ꓕꓲ ꓠꓬꓲ ꓗꓪ ꓠꓬ ꓮ ꓡꓲ ꓥ ꓟꓲ ꓠꓽ ꓠ ꓗꓹ ꓡꓳ꓿ ꓖꓳ ꓕꓲ ꓠꓬꓲ ꓔꓯ ꓬꓲ ꓧꓪꓽ ꓧꓪꓽ ꓡꓰ ꓢꓲꓽ ꓫꓬ ꓡꓰ ꓝꓲˍ ꓟ ꓦꓬꓼ ꓠꓬꓲ ꓥ ꓠꓬꓲ ꓠꓴ ꓪꓽ ꓠꓬ ꓜꓲꓼ ꓓꓴ ꓬꓰ ꓮꓸ ꓫꓵ ꓟꓬꓱꓽ ꓟꓲ ꓬꓰ ꓟꓽ ꓓ ꓕꓱ ꓡꓱ ꓐꓯˍ ꓥ꓿ ꓖꓳ ꓡꓱ ꓠꓬꓲ ꓟꓬꓱꓽ ꓟꓽ ꓬꓰ ꓔꓬ ꓟ ꓡꓰ ꓟꓽ ꓞꓲ ꓖꓳ ꓕꓲ ꓠꓬꓲ ꓗꓪ ꓠꓬ ꓜꓲꓼ ꓓꓴˍ ꓟꓲ ꓬꓰ ꓠ ꓔ ꓣꓳ ꓪꓽ ꓘꓴ ꓜꓲꓼ ꓓꓴ ꓬꓰ ꓠ ꓗꓹ ꓥ ꓕꓱ ꓡꓱ ꓐꓯ ꓔ ꓥ꓿ ꓝꓮꓲ ꓠꓬ ꓓꓳ ꓙꓰ ꓕꓳ ꓶ 31 ꓕꓱ 16 ꓐꓰ 17 ꓗꓪ ꓠꓬ ꓕꓱ ꓡꓱ ꓐꓯ ꓔ ꓥ꓿ ꓠꓻ ꓦꓬꓼ ꓠꓬꓲ ꓗꓪ ꓠꓹ ꓟ ꓕꓱ ꓟ ꓠꓬ ꓥꓪ ꓐꓰ ꓬꓲ-ꓢꓷ-ꓡꓰ ꓐꓴ ꓠꓬꓲꓽ ꓗꓴꓸ ꓚ ꓗꓪ ꓕꓲ ꓜꓶ ꓡꓲ ꓕꓲ ꓜꓶ ꓐꓱ ꓶ ꓘꓶꓽ ꓫꓵꓽ ꓥ ꓡꓳ꓿ ꓠꓻ ꓦꓬꓼ ꓠꓬꓲ ꓗꓪ ꓠꓽ ꓠ ꓗꓹ ꓡꓳ꓿ ꓮ ꓡꓲꓳ ꓐꓯ ꓠꓬ ꓕꓱ ꓟ ꓠꓽ ꓥꓪ ꓐꓰ ꓬꓲ-ꓢꓷ-ꓡꓰ ꓐꓴ ꓠꓬꓲꓽ ꓗꓴꓸ ꓚ ꓗꓪ ꓬꓲ ꓔ ꓟ ꓘꓶꓽ ꓫꓵꓽ ꓥ ꓡꓳ ꓐꓰ ꓪꓴ-ꓢ ꓡꓰ ꓕꓱ ꓡꓱ ꓐꓯ ꓔ ꓥ꓿ ꓖꓳ ꓡꓱ ꓬꓲ-ꓢꓷ-ꓡꓰ ꓐꓴ ꓔꓯ ꓖꓶ ꓔ ꓟ ꓘꓶꓽ ꓫꓵꓽ ꓥ ꓢꓲ ꓠꓬꓲ ꓪꓴ-ꓢ ꓑ ꓫꓬꓼ ꓥꓳ ꓐꓯˍ ꓟ ꓬꓲ-ꓢꓷ-ꓡꓰ ꓓꓴ ꓠꓻ ꓦꓬꓼ ꓠꓬꓲ ꓕꓱ ꓟ ꓗꓪ ꓠꓽ ꓟꓬꓱꓽ ꓕꓽ ꓬꓰ ꓜꓲꓼ ꓓꓴ ꓬꓰ ꓝꓮꓲ ꓖꓳ ꓟ ꓡꓰ ꓟꓽ ꓞꓲ ꓕꓱ ꓟ ꓠꓬ ꓕꓲ ꓞꓲꓼ ꓕꓲ ꓑ ꓟ ꓘꓶꓽ ꓫꓵꓽ ꓥ ꓕꓱ ꓡꓱ ꓐꓯ ꓔ ꓥ꓿ ꓪꓴ-ꓢ ꓑ ꓫꓬꓼ ꓬꓲ-ꓢꓷ-ꓡꓰ ꓐꓴ ꓐꓱ ꓶ ꓕꓲ ꓞꓲꓼ ꓕꓲ ꓑ ꓟ ꓘꓶꓽ ꓫꓵꓽ ꓬꓲ-ꓢꓷ-ꓡꓰ ꓓꓴ ꓥ ꓡꓳ ꓕꓱ ꓡꓱ ꓐꓯ ꓔ ꓥ꓿ ꓖꓳ ꓡꓱ ꓠꓬꓲ ꓟꓸ ꓟꓲ ꓕꓱ ꓟ ꓔꓯ ꓡꓳꓸ ꓠꓬꓲ ꓕꓯ ꓠꓻ ꓦꓬꓼ ꓠꓬꓲ ꓗꓪ ꓠꓽ ꓐꓯˍ ꓟ ꓕꓱ ꓟ ꓠꓬ ꓪꓴ-ꓢ ꓡꓰ ꓘꓶꓽ ꓫꓵꓽ ꓡꓱ ꓗꓪ ꓟ ꓬꓲ-ꓢꓷ-ꓡꓰ ꓐꓴ ꓔꓯ ꓪꓴ-ꓢ ꓑ ꓫꓬꓼ ꓥ ꓟ ꓢꓷꓸ-ꓡꓰ ꓓꓴ ꓖꓳ ꓕꓲ ꓠꓬꓲ ꓗꓪ ꓠꓽ ꓠꓹ ꓟ ꓪꓴ-ꓢ ꓡꓰ ꓕꓵꓼ ꓪ ꓖꓶ ꓔ ꓟ ꓔꓯ ꓡꓳꓸ ꓟꓳˍ ꓡꓳ꓿ ꓬꓲ-ꓢꓷ-ꓡꓰ ꓐꓴ ꓐꓱ ꓶ ꓠꓬ ꓕꓲ ꓞꓲꓼ ꓕꓲ ꓑ ꓟ ꓘꓶꓽ ꓫꓵꓽ ꓥꓳ ꓕꓱ ꓡꓱ ꓐꓯ ꓔ꓿ ꓖꓳ ꓡꓱ ꓟꓲ ꓟ-ꓕꓲ ꓕꓳ ꓶ ꓗꓪ 12 ꓕꓱ 8 ꓝꓲꓸ ꓗꓪ ꓡꓳꓸ ꓠꓬꓲ ꓕꓯ ꓢꓲ ꓒꓽ ꓬꓰ-ꓢꓴ ꓡꓰ ꓕꓱ ꓡꓱ ꓐꓯˍ ꓥ ꓥ꓿ ꓥꓪ ꓠꓬ ꓠꓻ ꓦꓬꓼ ꓠꓬꓲ ꓢꓲ ꓒꓽ ꓥ ꓡꓳ꓿ ꓮ ꓡꓲꓳ ꓐꓯ ꓠꓬ ꓡ ꓞꓳ ꓮ ꓐꓲ ꓠꓬ ꓠꓻ ꓦꓬꓼ ꓠꓬꓲ ꓢꓲ ꓒꓽ ꓥ ꓡꓳ ꓕꓱ ꓡꓱ ꓐꓯ ꓔ꓿ ꓟ-ꓘꓳ ꓕꓳ ꓶ 1 ꓕꓱ 21 ꓝꓲꓸ ꓗꓪ ꓐꓯ ꓠꓬ ꓠꓻ ꓦꓬꓼ ꓠꓬꓲ ꓗꓪ ꓬꓰ-ꓢꓴ ꓠꓬ ꓟꓸ ꓟꓲ ꓟꓸ ꓖꓶˍ ꓣꓳ꓿ ꓬꓲ-ꓢꓷ-ꓡꓰ ꓐꓴ ꓠꓬ ꓜꓲꓼ ꓓꓴ ꓬꓰ ꓔꓬ ꓕꓯ ꓬꓴ-ꓔ ꓡ ꓞꓳ ꓐꓴ ꓠꓬ ꓜꓲꓼ ꓓꓴ ꓬꓰ ꓔꓬ ꓕꓯ ꓜꓲꓼ ꓓꓴ ꓖꓳ ꓟ ꓗꓪ ꓙꓰ ꓢꓲ ꓠꓬꓲ ꓬꓰ-ꓢꓴ ꓡꓰ ꓟꓸ ꓟꓲ ꓟꓸ ꓖꓶˍ ꓥ ꓕꓱ ꓡꓱ ꓐꓯ ꓔ ꓥ꓿ ꓝꓮꓲ ꓟꓸ ꓟꓲ ꓟꓸ ꓖꓶˍ ꓟ ꓡꓰ ꓟꓽ ꓞꓲ ꓬꓳ-ꓦ ꓕꓳ ꓶ 5 ꓕꓱ 8 ꓝꓲꓸ ꓐꓰ 9 ꓝꓲꓸ ꓗꓪ ꓠꓻ ꓦꓬꓼ ꓠꓬꓲ ꓗꓪ ꓬꓰ-ꓢꓴ ꓡꓰ ꓟꓸ ꓟꓲ ꓟꓸ ꓖꓶˍ ꓟ ꓡꓰ ꓟꓽ ꓞꓲ ꓠꓲꓽ ꓖꓼ ꓓꓳ ꓠꓬꓲ ꓠꓻ ꓫꓬꓹ ꓖꓶ ꓠꓬꓲ ꓕꓱ ꓡꓱ ꓬꓰˍ ꓥ ꓥ꓿ ꓬꓳ-ꓦ 5 ꓕꓱ 8 ꓝꓲꓸ ꓐꓰ 9 ꓝꓲꓸ ꓗꓪ ꓕꓱ ꓡꓱ ꓐꓯˍ ꓥ꓿ ꓬꓰ-ꓢꓴ ꓡꓰ ꓔꓴ ꓠꓴ ꓘꓴꓽ ꓓꓴ ꓔꓯꓹ ꓔ ꓢꓲ ꓫꓱꓽ ꓙꓰ ꓐꓯˍ ꓡꓳ꓿ ꓡ ꓞꓳ ꓖꓳ ꓟ ꓞꓼ ꓐꓰ ꓓꓻ ꓡꓰ ꓠꓬꓲ ꓘꓴꓽ ꓓꓴ ꓔꓯꓹ ꓔ ꓢꓲ ꓫꓱꓽ ꓙꓰˍ ꓡꓳ꓿ ꓖꓳ ꓕꓲ ꓠꓬꓲ ꓠꓬ ꓠꓻ ꓦꓬꓼ ꓠꓬꓲ ꓥ ꓡꓳ꓿ ꓠꓻ ꓦꓬꓼ ꓠꓬꓲ ꓗꓪ ꓬꓰ-ꓢꓴ ꓠꓬ ꓠꓻ ꓫꓬꓹ ꓖꓶˍ ꓟ ꓟꓬꓱꓽ ꓬꓰ꓾ ꓬꓰ-ꓢꓴ ꓠꓬ ꓟꓸ ꓟꓲ ꓟꓸ ꓖꓶˍ ꓟ ꓟꓬꓱꓽ ꓕꓱ ꓡꓱ ꓬꓰ ꓔꓬ ꓥ꓿ ꓠꓻ ꓦꓬꓼ ꓠꓬꓲ ꓕꓱ ꓟ ꓐꓰ ꓝꓸ ꓞꓹ ꓟ ꓝꓮꓲ ꓕꓲ ꓫꓵꓽ ꓠꓬ ꓠꓽ ꓘꓳꓼ ꓕꓱ ꓡꓱ ꓐꓯ ꓫꓵꓽ ꓕꓲ ꓟ ꓙꓳ ꓥ ꓥ꓿ ꓠꓽ ꓘꓳꓼ ꓪꓴ-ꓢ ꓡꓰ ꓖꓶ ꓔ ꓟ ꓟꓵꓽ ꓗꓪ ꓛꓲ ꓕꓯ ꓬꓲ-ꓢꓷ-ꓡꓰ ꓐꓴ ꓠꓬ ꓪꓴ-ꓢ ꓡꓰ ꓖꓶ ꓔ ꓟ ꓟꓵꓽ ꓡꓯꓼ ꓪ ꓟꓵꓽ ꓗꓪ ꓛꓲ ꓕꓯ ꓛꓳꓼ ꓘꓳꓼ ꓗꓪ ꓛꓲ ꓟꓬꓱꓽ ꓬꓰ ꓕꓱ ꓡꓱ ꓐꓯˍ ꓥ꓿ ꓕꓲ ꓘꓳꓼ ꓗꓪ ꓐꓰ ꓛꓳꓼ ꓘꓳꓼ ꓗꓪ ꓛꓲ ꓟꓬꓱꓽ ꓬꓰ ꓡꓳꓹ ꓬꓰ꓿ ꓫꓵꓻ ꓘꓳꓼ ꓕꓲ ꓘꓳꓼ ꓑꓰ ꓡ ꓠꓬ ꓟꓬꓱꓽ ꓕꓽ ꓬꓰ꓿ ꓟꓲꓽ ꓟꓽ ꓬꓰ ꓟ ꓡꓰ ꓟꓽ ꓞꓲ ꓡꓱꓽ ꓬꓲ ꓕꓳ ꓶ 25 ꓕꓱ 2 ꓝꓲꓸ ꓗꓪ ꓐꓰ 7 ꓝꓲꓸ ꓗꓪ ꓐꓯ ꓔ ꓟ ꓠꓬ ꓟꓬꓱꓽ ꓟꓽ ꓬꓰ ꓟ ꓡꓰ ꓟꓽ ꓞꓲ ꓖꓳ ꓕꓲ ꓘꓳꓼ ꓗꓪ ꓠꓬ ꓢꓷꓹ ꓢꓶꓽ ꓔꓶ ꓔ ꓟꓲ ꓢꓷꓹ ꓢꓶꓽ ꓕꓽ ꓧꓼ ꓣꓳ꓿ ꓫꓸ ꓤ ꓟꓶ ꓤ ꓔꓯ ꓧꓼ ꓝꓲ꓾ ꓟꓶꓽ ꓛꓲ ꓤ ꓛꓲ ꓔꓯ ꓧꓼ ꓝꓲ꓾ ꓜꓽ ꓓꓴ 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 ꓟꓽ ꓙꓳ ꓢꓴ ꓔꓯ ꓜꓽ ꓝꓲ ꓕꓱ ꓡꓱ ꓐꓯ ꓔ ꓥ꓿ ꓙꓱꓽ ꓤ ꓔꓯ ꓜꓽ ꓝꓲ꓾ ꓡꓲ ꓛꓲ ꓗꓪ ꓟ ꓙꓱꓽ ꓤ ꓔꓯ ꓜꓽ ꓝꓲ꓾ ꓠꓲꓸ ꓙꓱꓽ ꓔꓯ ꓜꓽ ꓝꓲ꓾ ꓞꓳ ꓬꓯꓼ ꓟꓴ ꓢꓴ ꓔꓯ ꓜꓽ ꓝꓲ꓿ ꓖꓳ ꓡꓱ ꓠꓬꓲ ꓪꓴ-ꓢ ꓡꓰ ꓖꓶ ꓔ ꓟ ꓡꓯꓼ ꓪ ꓟꓵꓽ ꓗꓪ ꓛꓲ ꓕꓽ ꓠꓬ ꓛꓳꓼ ꓘꓳꓼ ꓡꓰ ꓟꓲꓽ ꓬꓰ ꓓ ꓥ꓿ ꓫꓵꓽ ꓘꓳꓼ ꓕꓲ ꓘꓳꓼ ꓟ ꓠꓽ ꓠ ꓔ꓿ ꓖꓳ ꓟ ꓠꓬ ꓠꓽ ꓦꓬꓼ ꓠꓬꓲ ꓙꓲꓽ ꓗ ꓗꓪ ꓚꓴ ꓝꓸ ꓩꓴ ꓡ ꓥ ꓥ꓿ ꓫꓵꓽ ꓠꓬꓲ ꓕꓲ ꓠꓬꓲ ꓟ ꓠꓽ꓾ ꓫꓵꓽ ꓘꓳꓼ ꓕꓲ ꓘꓳꓼ ꓟ ꓠꓽ꓿ ꓪꓴ-ꓢ ꓑ ꓫꓬꓼ ꓐꓴ ꓮꓽ ꓠꓱ ꓕꓯ ꓕꓱ ꓡꓱ ꓬꓰ ꓔꓬ ꓥ꓿ ꓝꓮꓲ ꓠꓬ ꓫꓵꓽ ꓘꓳꓼ ꓟ ꓫꓵꓽ ꓧꓶꓸ ꓚꓳ ꓛꓲ ꓡ ꓕꓯ ꓠꓬ 49 ꓘꓳꓼ꓿ ꓫꓵꓽ ꓘꓳꓼ ꓕꓲ ꓧꓪꓹ ꓠꓽ꓾ ꓫꓵꓽ ꓘꓳꓼ ꓕꓲ ꓧꓪꓹ ꓠꓽ ꓟ ꓫꓵꓽ ꓧꓪꓸ ꓚꓳ ꓛꓲ ꓡ ꓕꓯ 49 ꓘꓳꓼ꓿ 49 ꓘꓳꓼ ꓗꓸ ꓠꓯꓸ ꓕꓲ ꓘꓳꓼ ꓟ ꓠꓬ 50 ꓘꓳꓼ꓿ 50 ꓘꓳꓼ ꓖꓳ ꓕꓲ ꓘꓳꓼ ꓔꓯ ꓠꓬ ꓙꓳ-ꓐꓲ-ꓡꓲ ꓘꓳꓼ ꓕꓱ ꓡꓱ ꓐꓯˍ ꓥ ꓥ꓿ ꓙꓳ-ꓐꓲ-ꓡꓲ ꓘꓳꓼ꓿ ꓡꓴꓽ ꓬꓲ ꓕꓳ ꓶ 25 ꓕꓱ 9 ꓝꓲꓸ ꓗꓪ ꓐꓰ 13 ꓝꓲꓸ ꓗꓪ ꓙꓳˍ ꓥ꓿ ꓙꓳ-ꓐꓲ-ꓡꓲ ꓘꓳꓼ ꓐꓯˍ ꓟ ꓠꓬ ꓠꓲꓹ ꓒꓴˍ ꓟ ꓘꓳꓼ ꓥ ꓠꓬ ꓗꓹ ꓛꓲˍ ꓟ ꓘꓳꓼ ꓕꓱ ꓡꓱ ꓐꓯ ꓫꓵꓽ ꓥ ꓥ꓿ ꓮꓸ ꓫꓵ ꓑꓶꓸ ꓓꓴ ꓗꓹ ꓛꓲˍ ꓥ꓾ ꓮꓸ ꓫꓵ ꓑꓶꓸ ꓓꓴ ꓠꓲꓹ ꓒꓴˍ ꓥ ꓐꓯˍ ꓕꓯ 50 ꓘꓳꓼ ꓕꓱ ꓕꓲ ꓘꓳꓼ ꓛꓲ ꓡ ꓠꓬ ꓶꓻ ꓡꓯꓼ ꓐꓵ ꓞꓹ ꓢ ꓙꓲꓽ ꓔꓯ ꓖꓼ ꓖꓶ ꓗꓷ ꓥ ꓥ꓿ ꓫꓸ ꓤ ꓟꓶ ꓤ ꓐꓱ ꓶ ꓗꓹ ꓛꓲˍ ꓟ ꓦꓬꓼ ꓠꓬꓲ ꓕꓲ ꓠꓬꓲ ꓥ꓾ ꓗꓹ ꓛꓲˍ ꓟ ꓘꓳꓼ ꓕꓲ ꓘꓳꓼ ꓥ꓿ ꓮ ꓡꓲ ꓐꓯ ꓠꓬ ꓒꓴ ꓟꓽ ꓙꓳ ꓟ ꓑꓶꓸ ꓓꓴ ꓠꓴ ꓦꓲ ꓪꓴꓽ ꓗꓷ꓾ ꓒꓴ ꓟꓽ ꓙꓳ ꓟ ꓑꓶꓸ ꓓꓴ ꓠꓴ ꓦ ꓟꓲ ꓪꓴꓽ ꓗꓷ꓾ ꓠꓴ ꓟꓵꓽ ꓙꓳˍ ꓟ ꓪꓴꓽ ꓗꓷ꓾ ꓠꓴ ꓮ ꓐꓲ ꓮ ꓟꓲꓽ ꓙꓳˍ ꓠꓬ ꓢꓴ ꓔꓯ ꓪꓴꓽ ꓗꓷ꓾ ꓚꓳ ꓑꓸ ꓬꓰ ꓠꓹ ꓟ ꓪꓴꓽ ꓗꓷ ꓥ ꓟꓲ 50 ꓘꓳꓼ ꓕꓱ ꓕꓲ ꓘꓳꓼ ꓟ ꓛꓲ ꓡ ꓕꓯ ꓦꓲ ꓥ ꓟꓲ ꓠꓴ ꓔꓯ ꓡꓲꓸ ꓖꓶ ꓡ ꓫꓵꓽ꓾ ꓦ ꓟꓲ ꓥ ꓟꓲ ꓠꓴ ꓔꓯ ꓡꓲꓸ ꓖꓶ ꓡ ꓫꓵꓽ꓾ ꓚꓳ ꓑꓸ ꓚꓳ ꓟ ꓣꓱꓽ ꓔꓯ ꓢꓲ ꓔꓯ ꓟꓬ ꓙꓲꓽ ꓩꓴ ꓗꓷ ꓖꓶˍ ꓫꓵꓽ꓿ ꓖꓳ ꓡꓱ ꓠꓬꓲ ꓗꓹ ꓛꓲˍ ꓟ ꓘꓳꓼ ꓕꓱ ꓡꓱ ꓐꓯˍ ꓫꓵꓽ꓿ ꓖꓳ ꓕꓲ ꓘꓳꓼ ꓟ ꓠꓬ ꓠꓽ ꓘꓳꓼ꓾ ꓫꓵꓽ ꓘꓳꓼ ꓟ ꓠꓽ ꓘꓳꓼ꓾ ꓫꓵꓽ ꓘꓳꓼ ꓗꓪ ꓠꓹ ꓟ ꓫꓵꓽ ꓧꓪꓹ ꓚꓳ ꓛꓲ ꓡ ꓗꓸ ꓠꓯꓸ ꓕꓲ ꓘꓳꓼ ꓟ ꓠꓬ 50 ꓘꓳꓼ꓿ ꓖꓳ ꓕꓲ ꓘꓳꓼ ꓥꓳ꓿ ꓖꓳ ꓟ ꓠꓬ ꓟꓵꓽ ꓠꓽ ꓘꓳꓼ꓾ ꓫꓵꓽ ꓘꓳꓼ ꓟ ꓟꓲ꓾ ꓫꓵꓽ ꓘꓳꓼ ꓕꓲ ꓘꓳꓼ ꓟ ꓟꓲ ꓟꓵꓽ ꓠꓽ ꓘꓳꓼ꓾ ꓞꓳ ꓤ ꓟꓲ ꓠꓽ꓾ ꓟꓵꓽ ꓟꓲ ꓠꓽ꓿ ꓮ ꓕꓯ 50 ꓘꓳꓼ ꓕꓲ ꓘꓳꓼ ꓗꓪ ꓠꓬ ꓶꓻ ꓡꓯꓼ ꓐꓵ ꓞꓹ ꓟ ꓙꓲꓽ ꓠꓽ ꓖꓶˍ ꓟ ꓦꓬꓼ ꓠꓬꓲ꓾ ꓚꓳ ꓑꓸ ꓬꓰ ꓔꓯ ꓢꓴ ꓙꓲꓽ ꓔꓯ ꓩꓴ ꓗꓷ ꓟ ꓦꓬꓼ ꓠꓬꓲ꓾ ꓠꓲꓹ ꓒꓴ ꓗꓹ ꓛꓲˍ ꓟ ꓦꓬꓼ ꓠꓬꓲ ꓥ꓿ ꓡꓴꓽ ꓘꓹ ꓕꓳ ꓶ 4 ꓕꓱ 8 ꓝꓲꓸ ꓗꓪ ꓐꓰ 9 ꓝꓲꓸ ꓗꓪ ꓐꓯˍ ꓕꓯ ꓢꓲ ꓒꓽ ꓬꓰ-ꓢꓴ ꓙꓲ-ꓢꓴ ꓟꓲ ꓠꓯ ꓗꓪ ꓡꓻˍ ꓟ ꓕꓱ ꓟ ꓠꓬ ꓠꓲꓹ ꓒꓴ ꓘꓳꓼ꓾ ꓙꓳ-ꓐꓷ-ꓡꓲ ꓘꓳꓼ꓾ 50 ꓘꓳꓼ ꓟꓸ ꓟꓲ ꓚ ꓠꓹ ꓟ ꓡꓳ ꓫꓵꓽ ꓥ ꓕꓱ ꓡꓱ ꓐꓯ ꓔ ꓥ꓿ ꓮ ꓕꓯ ꓡꓴꓽ ꓘꓹ 4 ꓕꓱ 18 ꓝꓲ 9 ꓗꓪ ꓢꓲ ꓒꓽ ꓦ ꓠꓬ ꓥꓪ ꓠꓯꓸꓼ ꓗꓪ ꓔꓬ ꓡꓳ꓿ ꓮ ꓡꓲꓳ ꓐꓯ ꓠꓬ ꓞꓳ ꓫꓸ ꓔꓯ ꓶꓼ ꓓꓳ ꓫꓱꓹ ꓓꓳ ꓚ ꓟꓸ ꓖꓶ ꓠꓹ ꓟ ꓬꓲ ꓡꓰ ꓥꓪ ꓔꓯ ꓟꓲ ꓞꓶꓻ ꓟꓲ ꓗꓷꓳ꓿ ꓪꓴꓽ ꓞꓽ ꓢꓴ ꓔꓯ ꓩꓴ ꓗꓷ ꓠꓹ ꓟ ꓓꓳꓽ ꓚ ꓟꓸ ꓖꓶ ꓠꓹ ꓟ ꓟꓬ ꓔꓶ ꓠꓬꓲ ꓟꓳꓻ ꓡ ꓠꓹ ꓟ ꓠꓬꓲꓸ ꓬꓯꓼ ꓢꓴ ꓔꓯ ꓩꓴ ꓗꓷ ꓠꓹ ꓟ ꓐꓰ ꓢꓲ ꓒꓽ ꓡꓰ ꓪꓯꓼ ꓛꓲ ꓟꓳꓸ ꓖꓶˍ ꓟ ꓗꓴ ꓚ ꓟꓸ ꓖꓶ ꓠꓹ ꓟ ꓬꓲ ꓡꓰ ꓥꓪ ꓔꓯ ꓝꓲ ꓩꓴ ꓡꓳ꓿ ꓢꓲ ꓒꓽ ꓬꓰ-ꓢꓴ ꓡꓰ ꓟꓸ ꓟꓲ ꓕꓱ ꓟ ꓵ ꓥ ꓥ ꓬꓲ-ꓢ-ꓬ ꓔꓳ ꓗꓪ ꓐꓳ ꓔ ꓟ ꓖꓳ ꓡꓱ ꓠꓬ ꓢꓲ ꓒꓽ ꓟꓲ ꓠꓯ ꓗꓪ ꓡꓻˍ ꓟ ꓕꓱ ꓟ ꓠꓬ ꓩꓴ ꓗꓷˍ ꓟ ꓘꓳꓼ꓾ ꓝꓴꓲ ꓗ ꓖꓶˍ ꓟ ꓘꓳꓼ꓾ ꓫꓬꓻ ꓤ ꓟꓶ ꓤ ꓔꓯ ꓫꓴꓹ ꓣꓴˍ ꓟ ꓘꓳꓼ꓾ ꓙꓲˍ ꓟ ꓓꓳꓽ ꓚ ꓟꓸ ꓖꓶˍ ꓟ ꓘꓳꓼ ꓚ ꓠꓹ ꓟ ꓡꓻ ꓫꓵꓽ ꓥꓳ꓿ ꓖꓳ ꓡꓱ ꓠꓬꓲ ꓫꓵꓽ ꓘꓳꓼ ꓗꓪ ꓠꓽ ꓫꓵꓽ ꓧꓪ ꓠꓽ ꓗꓷ ꓗꓸ ꓠꓯ 50 ꓘꓳꓼ ꓗꓪ ꓠꓹ ꓟ ꓕꓱ ꓟ ꓠꓬ ꓢꓲ ꓒꓽ ꓬꓰ-ꓢꓴ ꓙꓲ-ꓢꓴ ꓡꓰ ꓟꓲ ꓠꓯ ꓕꓱ ꓟ ꓗꓪ ꓫꓸ ꓙꓵ ꓟꓶꓽ ꓙꓵ ꓔꓬ ꓢꓴ ꓝꓴꓲ ꓡꓰ ꓠꓬꓲꓸ ꓞꓹ ꓢꓴ ꓢ-ꓓꓯ ꓡꓰ ꓞꓳꓹ ꓔ ꓟ ꓡ ꓞꓳ ꓔꓯ ꓩꓴ ꓗꓷ ꓟ ꓕꓱ ꓟ ꓔꓯ ꓔꓯꓺ ꓔ ꓫꓵꓽ ꓥ꓿ ꓖꓳ ꓡꓱ ꓠꓬ ꓟꓸ ꓟꓲ ꓓꓴ ꓠꓬ ꓠꓻ ꓦꓬꓼ ꓠꓬꓲ ꓚꓲ ꓘꓶꓽ ꓕꓱ ꓡꓱ ꓐꓯ ꓗꓷ ꓥ꓿ ꓖꓳ ꓡꓱ ꓕꓲ ꓟꓬ ꓫꓵꓽ ꓟ ꓠꓬ ꓠꓻ ꓦꓬꓼ ꓠꓬꓲ ꓐꓰ ꓗꓳꓸ ꓞꓹ ꓟ ꓠꓽ ꓘꓳꓼ ꓐꓰ ꓗꓳꓸ ꓞꓹ ꓟ ꓥꓳ꓿ ꓬꓲ-ꓢꓷ-ꓡꓰ ꓐꓴ ꓔꓯ ꓐ-ꓐꓲ-ꓡꓶ ꓟꓵꓽ ꓗꓪ 70 ꓘꓳꓼ ꓡꓳꓽ ꓔꓯꓹ ꓙꓰˍ ꓟ ꓟꓲ ꓕꓲ ꓟ ꓐꓰ ꓝꓸ ꓞꓹ ꓥ꓿ ꓮꓸ ꓫꓵ ꓑꓶꓸ ꓓꓴ ꓐꓯ ꓠꓬ 7 ꓘꓳꓼ ꓗꓪ ꓠꓽ ꓠ ꓗꓹ꓾ 50 ꓘꓳꓼ ꓗꓪ ꓠꓽ ꓠ ꓗꓹ꓿ ꓖꓳ ꓟ ꓠꓬ ꓠꓽ ꓘꓳꓼ ꓖꓳ ꓡꓱ ꓠꓽ ꓠ ꓗꓹ ꓥ ꓟꓲ ꓬꓲ-ꓢꓷ-ꓡꓰ ꓐꓴ ꓠꓬ ꓖꓳ ꓡꓱ ꓟꓽ ꓠꓽ꓿ ꓪꓴ-ꓢ ꓐꓯ ꓘꓶ ꓔꓯ ꓟꓽ ꓠ ꓡꓳꓹ ꓟꓽ ꓒꓵꓽ ꓛꓳ ꓟ ꓑꓶꓸ ꓓꓴ ꓬꓲ ꓪꓽ ꓔꓯ ꓐ-ꓐꓲ-ꓡꓶ ꓟꓵꓽ ꓗꓪ 70 ꓘꓳꓼ ꓡꓳꓽ ꓔꓯꓹ ꓙꓰ ꓕꓯ ꓘꓷ-ꓠ ꓟꓵꓽ ꓕꓱ ꓟ ꓔꓯ ꓠꓬ 70 ꓘꓳꓼ ꓠꓽ ꓔꓬ ꓝꓲ ꓫꓵꓽ ꓥ꓿ ꓪꓴ-ꓢ ꓡꓰ ꓠꓽ ꓔꓬ ꓝꓲ ꓫꓵꓽ꓿ ꓖꓳ ꓟ ꓬꓲ ꓚꓲ ꓘꓶꓽ ꓠꓬ ꓫꓵꓽ ꓥ ꓕꓱ ꓡꓱ ꓐꓯ ꓕꓯ ꓥ ꓬꓲ-ꓢꓷ-ꓡꓰ ꓐꓴ ꓕꓱ ꓟ ꓔꓯ ꓡꓳꓸ ꓠꓬꓲ ꓕꓯ ꓢꓲꓽ ꓫꓬ ꓦꓲ ꓐꓬ ꓡꓰ ꓗꓸ ꓠꓯꓸ ꓐ-ꓐꓲ-ꓡꓶ ꓗꓪ 70 ꓘꓳꓼ ꓔꓬ ꓗꓷ ꓗꓸ ꓠꓯꓸ ꓬꓲ ꓪꓽ ꓬꓲꓼ ꓡ ꓕꓯ ꓢꓲꓽ ꓫꓬ ꓦꓲ ꓬꓲ ꓫꓵꓽ ꓕꓲ ꓟ ꓫꓬꓼ ꓢꓲ ꓪꓴꓸ ꓓꓵ ꓕꓱ ꓟ ꓡꓰ ꓟꓽ ꓞꓲ ꓜꓲꓼ ꓦꓲ ꓗꓪ ꓪꓴꓸ ꓓꓵ ꓕꓱ ꓟ ꓟꓲ ꓕꓲ ꓫꓵꓽ ꓬꓲ ꓪꓽ ꓬꓲꓼ ꓓꓳ ꓡꓳ꓿ ꓖꓳ ꓕꓯ ꓠꓽ ꓦꓬꓼ ꓠꓬꓲ ꓛꓲ ꓡ ꓕꓯ ꓢꓲꓽ ꓫꓬ ꓦꓲ ꓗꓪ ꓜꓲꓼ ꓥ ꓟꓲ ꓜꓲꓼ ꓦꓲ ꓗꓪ ꓜꓲꓼ ꓥ ꓟꓲ ꓪꓴ-ꓢ ꓔꓯ ꓪꓴꓸ ꓓꓵ ꓕꓱ ꓥ꓿ ꓪꓴ-ꓢ ꓔꓯ ꓪꓴꓸ ꓓꓵ ꓕꓱ ꓟ ꓕꓱ ꓟ ꓠꓯꓸꓼ ꓗꓪ ꓬꓲ ꓪꓽ ꓡꓰ ꓬꓰ ꓥ ꓐꓯ ꓕꓯ ꓕꓳ ꓶ ꓡꓲ ꓠꓱ ꓕꓱ ꓟ ꓠꓬ ꓕꓳ ꓶ ꓬꓲ ꓡꓲ ꓥ ꓥ꓿ ꓕꓳ ꓶ ꓡꓲ ꓖꓳ ꓟ ꓒꓶꓻ ꓢꓲ ꓠꓬꓲ ꓟꓸ ꓟꓲ ꓵ ꓫꓵꓽ ꓥ ꓥ꓿ ꓮ ꓕꓯ ꓠꓽ ꓦꓬꓼ ꓠꓬꓲ ꓛꓲ ꓡꓳ ꓐꓯ ꓕꓯ ꓟꓽ ꓛꓲ ꓡ ꓕꓯ ꓡꓰ ꓛꓲ ꓡ ꓓꓴ ꓬꓰ ꓕꓯ ꓫꓸ ꓠꓯꓼ ꓠꓬ ꓠꓽ ꓦꓬꓼ ꓠꓬꓲ ꓥꓳ ꓐꓯ ꓕꓯ ꓟꓽ ꓛꓲ ꓡ ꓕꓲ ꓠꓬꓲ ꓕꓯ ꓡꓰ ꓐꓽ ꓡ ꓟꓵ ꓥ ꓥ꓿ ꓠꓽ ꓦꓬꓼ ꓠꓬꓲ ꓔꓯ ꓘꓳ ꓣꓴ ꓟ ꓐꓽ ꓡ ꓟꓵ ꓫꓵꓽ꓿ ꓮ ꓠꓬ ꓕꓷꓹ ꓟꓵ ꓥ ꓐꓯ ꓕꓯ ꓐꓽ ꓡ ꓛꓳꓼ ꓕꓷꓹ ꓟꓵ ꓫꓵꓽ꓿ ꓐꓽ ꓡ ꓛꓳꓼ ꓕꓷꓹ ꓟꓵ ꓗꓷ ꓕꓯ ꓠꓬ ꓗꓸ ꓠꓯꓸ ꓕꓲ ꓠꓬꓲ ꓟ ꓠꓬ ꓠꓽ ꓦꓬꓼ ꓠꓬꓲ꓾ ꓠꓽ ꓦꓬꓼ ꓠꓬꓲ ꓔꓯ ꓘꓳ ꓣꓴ ꓟꓶ ꓡꓰ ꓠꓬ ꓜꓲꓼ ꓓꓴ ꓬꓰ ꓟꓸ ꓟꓲ ꓵ ꓕꓱ ꓡꓱ ꓬꓰ ꓥ ꓥ꓿ ꓮ ꓕꓯ ꓠꓻ ꓦꓬꓼ ꓠꓬꓲ ꓕꓱ ꓟ ꓔꓯ ꓦꓲ ꓐꓬꓱ ꓥꓳꓽ ꓗꓪ ꓠꓬꓲ ꓫꓬꓼ ꓐꓽ ꓕꓱ ꓡꓱ ꓐꓯ ꓔ ꓥ꓿ ꓫꓬꓼ ꓐꓽ ꓐꓯˍ ꓟ ꓠꓬꓲ ꓫꓵꓼ ꓐꓯˍ ꓫꓵ꓿ ꓫꓵꓼ ꓠꓬꓲ ꓕꓲ ꓠꓬꓲ ꓗꓪ ꓠꓹ ꓟ ꓕꓱ ꓟ ꓪꓴꓸ ꓡꓰ ꓠꓬ ꓫꓬꓼ ꓐꓽ ꓗꓪ ꓠꓹ ꓟ ꓕꓱ ꓟ ꓫꓵꓼ ꓠꓬꓲ ꓛꓲ ꓡ ꓟ ꓬꓲ ꓢꓷꓸ ꓡꓰ ꓓꓴ ꓠꓬ ꓐꓽ ꓡ ꓛꓳꓼ ꓕꓷꓹ ꓕꓱ ꓡꓱ ꓟꓵˍ ꓥ ꓥ꓿ ꓮ ꓕꓯ ꓐꓽ ꓡ ꓛꓳꓼ ꓕꓷꓹ ꓟꓵˍ ꓟ ꓡꓰ ꓐꓰ ꓠꓻ ꓦꓬꓼ ꓠꓬꓲ ꓛꓲ ꓡ ꓕꓯ ꓠꓻ ꓦꓬꓼ ꓠꓬꓲ ꓗꓪ ꓜꓲꓼ ꓓꓴ ꓕꓱ ꓟ ꓠꓯꓸꓼ ꓗꓪ ꓥ ꓟꓲ ꓠꓻ ꓦꓬꓼ ꓠꓬꓲ ꓔꓯ ꓘꓳ ꓣꓴ ꓢꓲ ꓟꓸ ꓟꓲ ꓵˍ ꓟ ꓟꓸ ꓟꓲ ꓛꓳꓼ ꓕꓳ ꓐꓯ ꓠ ꓗꓹ ꓥꓳ ꓥ꓿ ꓛꓳꓼ ꓝꓲꓸ ꓟꓽ ꓥ ꓥ꓿ ꓟꓸ ꓟꓲ ꓛꓳꓼ ꓕꓳ ꓛꓳꓼ ꓕꓱ ꓐꓯˍ ꓟꓲ ꓓꓻ ꓥꓳ ꓥ꓿ ꓛꓳꓼ ꓖ ꓗꓪ ꓚꓱꓹ ꓠꓬꓲ ꓟꓸ ꓟꓲ ꓵˍ ꓥ ꓥ꓿ ꓮ ꓕꓯ ꓖꓳ ꓟ ꓠꓬ ꓛꓳꓼ ꓠꓬꓲ ꓕꓲ ꓠꓬꓲ ꓗꓪ ꓐꓰ ꓛꓳꓼ ꓠꓬꓲ ꓔꓯ ꓔꓯꓹ ꓔ ꓟ ꓥꓳ ꓥ꓿ ꓖꓳ ꓛꓳꓼ ꓠꓬꓲ ꓟ ꓠꓬ ꓞꓳ ꓤ ꓔꓯ ꓖꓶ ꓔ ꓟ ꓦꓬꓼ ꓠꓬꓲ ꓥ ꓥ꓿ ꓕꓲ ꓠꓬꓲ ꓗꓪ ꓐꓰ ꓛꓳꓼ ꓠꓬꓲ ꓟ ꓠꓬ ꓞꓳ ꓤ ꓔꓯ ꓖꓶ ꓔ ꓟ ꓦꓬꓼ ꓠꓬꓲ꓾ ꓫꓵꓽ ꓠꓬꓲ ꓕꓲ ꓟ ꓠꓬ ꓪꓴ-ꓢ ꓦꓬꓼ ꓠꓬꓲ꓿ ꓖꓳ ꓡꓱ ꓠꓬ ꓪꓴ-ꓢ ꓦꓬꓼ ꓠꓬꓲ ꓔꓯ ꓘꓴꓻ ꓣꓴ ꓠꓹ ꓟ ꓐꓱ ꓶ ꓐꓽ ꓡ ꓛꓳꓼ ꓕꓷꓹ ꓟꓵ꓿ ꓖꓳ ꓡꓱ ꓢꓲ ꓠꓬꓲ ꓦꓬꓼ ꓠꓬꓲ ꓖꓳ ꓕꓲ ꓠꓬꓲ ꓛꓲ ꓡ ꓕꓯ ꓟꓸ ꓟꓲˍ ꓟꓲ ꓛꓳꓼ ꓕꓳ ꓵ ꓕꓱ ꓡꓱ ꓬꓰˍ ꓥ ꓥ꓿ ꓖꓳ ꓕꓯ ꓟꓸ ꓟꓲ ꓵˍ ꓟ ꓬꓲ ꓪꓴꓸ ꓕꓲ ꓕꓳ ꓠꓬ ꓟꓴꓽ ꓖꓪ ꓕꓳ ꓶ 95 ꓕꓱ ꓕꓱ ꓟ ꓠꓯꓸꓼ ꓗꓪ ꓙꓳˍ ꓥ ꓥ꓿ 95 ꓕꓱ 3 ꓝꓲꓸ ꓗꓪ ꓕꓱ ꓡꓱ ꓐꓯˍ ꓥ꓿ ꓮ ꓡꓲ ꓐꓯ ꓠꓬ ꓬꓲ ꓧꓪꓽ ꓧꓪꓽ ꓠꓽ ꓮꓸ ꓓꓲꓽ ꓪꓴꓽˍ ꓟ ꓪꓴ-ꓢ ꓥ ꓡꓳ꓿ ꓬꓲ ꓠꓽ ꓢꓲ ꓐꓴ ꓮꓽ ꓙꓵ ꓟ ꓕꓯꓽ ꓢꓲ ꓪꓴꓽˍ ꓟ ꓪ ꓔꓲ ꓓꓽ ꓟ ꓥ ꓡꓳ꓿ ꓡꓯ ꓣꓳ ꓠꓬ ꓟꓳꓼ ꓔ ꓢꓲ ꓬꓲ ꓔꓯ ꓪꓴꓸ ꓓꓵ ꓕꓵꓼ ꓡꓯ꓿ ꓣꓳ ꓔꓯ ꓚꓰꓼ ꓢꓴ ꓬꓲ ꓧꓪꓽ ꓧꓪꓽ ꓟꓲꓽ ꓙꓬ ꓗꓪ ꓛꓲ ꓝꓲꓸ ꓖꓶ ꓡꓯ꓿ ꓮ ꓡꓲꓳ ꓐꓯ ꓠꓬ ꓣꓳ ꓠꓽ ꓕꓱ ꓟ ꓠꓬ 7 ꓝꓲꓸ ꓥ꓾ 6 ꓝꓲꓸ 7 ꓝꓲꓸ ꓗꓪ ꓵ ꓙˍ ꓥ꓿ ꓮ ꓡꓲꓳ ꓐꓯ ꓠꓬ ꓬꓲ ꓠꓽ ꓪꓴ-ꓢ ꓥ ꓢꓲ ꓣꓳ ꓠꓬ ꓬꓲ ꓫꓵꓸ ꓟꓲ ꓗꓪ ꓟ ꓮ ꓣꓳ ꓥ ꓡꓳ꓿ ꓬꓲ ꓡꓰ ꓙꓲꓽ ꓔꓬ ꓟ ꓑ ꓫꓬꓼ ꓥ ꓡꓳ꓿ ꓖꓳ ꓡꓱ ꓠꓬ ꓠꓻ ꓦꓬꓼ ꓠꓬꓲ ꓔꓯ ꓘꓴꓻ ꓣꓴ ꓠꓹ ꓟ ꓟꓸ ꓟꓲ ꓵˍ ꓟ ꓕꓱ ꓟ ꓠꓬ ꓪ ꓔꓲ ꓢꓲ ꓒꓽ ꓬꓰ-ꓢꓴ ꓪꓴ-ꓢ ꓠꓬ ꓪꓴꓽˍ ꓟ ꓪ ꓔꓲ ꓥꓳ꓿ ꓮꓽ ꓙꓵ ꓕꓯꓽ ꓢꓲ ꓗꓪ ꓟ ꓪ ꓔꓲ ꓥꓳ꓿ ꓕꓲ ꓟꓲ ꓠꓯ ꓡꓱꓸꓼ ꓗꓪ ꓟ ꓪ ꓔꓲ ꓥꓳ꓿ ꓬꓲ ꓔꓯ ꓪꓴꓸ ꓓꓵ ꓕꓵꓼ ꓠ ꓗꓹ ꓥ꓿ ꓬꓲ ꓔꓯ ꓫꓱꓸ ꓖꓶ ꓠ ꓗꓹ ꓥ꓿ ꓬꓲ ꓠꓬ ꓚꓰꓼ ꓢꓴ ꓥ꓿ ꓣꓳ ꓠꓬ ꓬꓲ ꓟꓲꓽ ꓙꓬ ꓗꓪ ꓛꓲ ꓝꓲꓸ ꓖꓶ ꓠ ꓗꓹ ꓥ꓿ ꓣꓳ ꓠꓬ ꓬꓲ ꓑ ꓫꓬꓼ ꓥ꓿ ꓬꓲ ꓠꓬ ꓣꓳ ꓔꓯ ꓚꓰꓼ ꓢꓴ ꓥ꓿ ꓣꓳ ꓠꓬ ꓬꓲ ꓫꓵꓸ ꓟꓲ ꓗꓪ ꓟ ꓮ ꓣꓳ ꓥ ꓐꓰ ꓕꓱ ꓡꓱ ꓐꓯˍ ꓟ ꓟꓸ ꓟꓲ ꓵˍ ꓥ ꓥ꓿ ꓣꓳ-ꓟ ꓕꓳ ꓶ 14 ꓕꓱ 11 ꓝꓲꓸ ꓗꓪˍ ꓟꓲ ꓕꓱ ꓡꓱ ꓐꓯ ꓔ ꓥ꓿ ꓮ ꓡꓲꓳ ꓐꓯ ꓠꓬ ꓕꓳ ꓶ ꓗꓪ ꓢꓲ ꓒꓽ ꓡꓰ ꓥꓪ ꓠꓬ ꓢꓯꓸ ꓔꓬ ꓢꓴ ꓥ ꓠꓬꓲ ꓛꓲ ꓝꓲꓸ ꓥ ꓕ ꓑꓳꓸ ꓥꓪ ꓟꓲꓽ ꓙꓬ ꓗꓪ ꓖꓶ ꓠ ꓗꓹ ꓡꓳ꓿ ꓡ ꓛꓱ ꓥ ꓕ ꓑꓳꓸˍ ꓟꓲ ꓪꓴ-ꓢ ꓔꓯ ꓫꓱꓸ ꓖꓶ ꓠ ꓗꓹ ꓡꓳ ꓕꓱ ꓡꓱ ꓐꓯ ꓔ ꓥ꓿ ꓖꓳ ꓡꓱ ꓠꓬ ꓞꓳ ꓤ ꓥ ꓕ ꓑꓳꓸ ꓪꓴ-ꓢ ꓔꓯ ꓫꓱꓸ ꓖꓶ꓾ ꓞꓳ ꓤ ꓥ ꓕ ꓑꓳꓸ ꓪꓴ-ꓢ ꓔꓯ ꓟꓲ ꓓꓳꓽ ꓖꓶ꓾ ꓪꓴ-ꓢ ꓟꓲꓽ ꓙꓬ ꓗꓪ ꓛꓲ ꓝꓲꓸ ꓖꓶ ꓕꓱ ꓡꓱ ꓐꓯ ꓔ ꓥ ꓥ꓿ ꓡꓯ ꓐꓯ ꓠꓬ ꓮꓽ ꓙꓵ ꓟ ꓕꓯꓽ ꓢꓲ ꓗꓪ ꓟ ꓪ ꓔꓲ ꓕꓯꓽ ꓢꓲ ꓟ ꓪ ꓔꓲ ꓠꓬ ꓪꓴ-ꓢ ꓥꓳ꓿ ꓟꓲ ꓓꓳꓽ ꓖꓶ ꓒꓵꓽˍ ꓟ ꓟꓲ ꓪꓴ-ꓢ ꓥꓳ ꓕꓱ ꓡꓱ ꓐꓯˍ ꓟ ꓪꓴ-ꓢ ꓦꓬꓼ ꓠꓬꓲ ꓔꓯ ꓘꓳ ꓣꓴ ꓠꓹ ꓟ ꓟꓸ ꓟꓲ ꓝꓲꓸ ꓕꓱ ꓡꓱ ꓫꓵꓽ ꓵˍ ꓥ ꓥ꓿ ꓝꓮꓲ ꓠꓬꓲꓽ ꓕꓳ ꓕꓲ ꓕꓳ ꓵˍ ꓟ ꓠꓬ ꓟꓴꓽ ꓖꓪ 96 ꓕꓱ ꓕꓱ ꓟ ꓵˍ ꓥ ꓥ꓿ 96 ꓕꓱ ꓗꓪ ꓟꓲ ꓕꓱ ꓡꓱ ꓐꓯ ꓔ ꓥ꓿ ꓬꓲ ꓧꓳꓽ ꓧꓪꓽ ꓬꓲ ꓟꓬꓱ ꓔꓯ ꓫꓱꓸ ꓖꓶ ꓓꓴ ꓖꓪ꓿ ꓕꓲ ꓠꓬꓲ ꓡꓰ ꓕꓲ ꓠꓬꓲ ꓬꓲ ꓚꓬꓴˍ ꓟ ꓣꓱꓽ ꓛꓰ ꓚ ꓟꓸ ꓖꓶ꓿ ꓞꓳ ꓫꓵꓽ ꓐꓴ ꓔꓯ ꓬꓲ ꓓꓳꓽ ꓬꓲ ꓟꓬꓱ ꓓꓳꓽ ꓚ ꓟꓸ ꓖꓶ꓿ ꓞꓳ ꓙꓰꓽ ꓐꓴ ꓔꓯ ꓓꓵꓽ ꓙꓽ ꓟꓶˍ ꓟ ꓟꓬꓱꓽ ꓐꓯ ꓟꓸ ꓖꓶ꓿ ꓗꓴ ꓝꓲ ꓢꓲꓽ ꓢꓲꓽ ꓫꓬ ꓫꓬ ꓐꓰ ꓬꓲ ꓧꓳꓽ ꓧꓪ ꓔꓯ ꓪꓴꓸ ꓓꓵ ꓕꓱ ꓟꓵꓽ ꓗꓳꓸ ꓓꓵ ꓓꓵ ꓢꓴ ꓐꓴ ꓬꓲ ꓟꓲꓽ ꓙꓬ ꓗꓪ ꓙꓳ ꓛꓱꓽ꓿ 10 ꓝꓲ ꓟꓵꓽ ꓕꓯ ꓗꓳꓸ ꓕꓯ ꓢꓴ ꓠꓬ ꓬꓲ ꓧꓳꓽ ꓧꓪ ꓠꓽ ꓪ ꓔꓲ ꓣꓱꓽ ꓔꓬ ꓡꓳ꓿ ꓟꓲ ꓠꓯ ꓔꓯ ꓟꓽ ꓙꓲ ꓡꓰ ꓡꓰ ꓔꓶ ꓕꓶꓻ ꓡꓰˍ ꓡꓳ꓿ ꓬꓲ ꓠꓬ ꓔꓱꓹ ꓜꓳꓽˍ ꓟ ꓡꓰ ꓞꓳ ꓫꓵꓽ ꓞꓳ ꓙꓰꓽ ꓐꓴ ꓔꓯ ꓐꓯ ꓟꓴ ꓘꓶꓽˍ ꓥꓳ ꓐꓯ ꓒꓬꓱ ꓙꓰ꓿ ꓔꓱꓹ ꓚꓵˍ ꓟ ꓡꓰ ꓟꓲ ꓠꓯ ꓡ ꓞꓳ ꓔꓯ ꓐꓯ ꓟꓴ ꓘꓶꓽˍ ꓥꓳ꓿ ꓕꓲ ꓟꓲ ꓠꓯ ꓡꓱꓸꓼ ꓞꓳ ꓤ ꓔꓯ ꓓꓰꓽ ꓟꓴ ꓐꓯ ꓞꓷꓹˍ ꓥꓳ ꓓꓴ꓿ ꓪꓴꓸ ꓠꓬ ꓢꓲ ꓒꓽ ꓠꓬ ꓕꓲ ꓟꓲ ꓠꓯ ꓡꓱꓸꓼ ꓔꓯ ꓙꓵꓽ ꓢꓴ꓾ ꓪꓴ-ꓢ ꓠꓬ ꓕꓲ ꓟꓲ ꓠꓯ ꓡꓱꓸꓼ ꓔꓯ ꓙꓵꓽ ꓢꓴ ꓫꓱꓸ ꓖꓶ ꓒꓵꓽˍ ꓟ ꓪꓴ-ꓢ ꓥ ꓟ ꓡꓰ ꓟꓽ ꓞꓲ꓿ ꓬꓲ ꓔꓯ ꓣꓳ ꓠꓬ ꓪꓴꓸ ꓓꓵ ꓕꓱꓼ ꓠ ꓗꓹ꓾ ꓬꓲ ꓓꓳꓽˍ ꓟꓲ ꓣꓳ ꓚ ꓒꓬꓱ ꓠ ꓗꓹ꓾ ꓬꓲ ꓓꓳꓽ ꓚ ꓒꓬꓱˍ ꓟ ꓡꓰ ꓟꓽ ꓞꓲ꓿ ꓬꓲ ꓓꓳꓽ ꓕꓱ ꓟ ꓔꓯ ꓟꓽ ꓘꓳ ꓣꓴ ꓢꓴ꓾ ꓢꓲ ꓒꓽ ꓦꓬꓼ ꓠꓬꓲ ꓖꓳ ꓟ ꓔꓯ ꓟꓽ ꓘꓳ ꓣꓴ ꓢꓴ ꓔꓯ ꓠꓬ ꓢꓲ ꓒꓽ ꓡꓰ ꓙꓵꓽ ꓡ ꓟ ꓔꓯ꓾ ꓢꓲ ꓒꓽ ꓪ ꓔꓲ ꓣꓱꓽ ꓔꓬ ꓟ ꓔꓯ ꓟꓽ ꓘꓳ ꓣꓴ ꓢꓴ ꓞꓳ ꓫꓵꓽ ꓐꓴ ꓔꓯ ꓠꓬ ꓐꓯ ꓟꓴ ꓘꓶꓽˍ ꓥꓳ ꓙꓳ꓾ ꓐꓯ ꓞꓷꓹˍ ꓥꓳ ꓙꓳ꓿ ꓐꓯ ꓞꓷꓹ ꓠꓹ ꓟ ꓙꓲꓽ ꓪ ꓕꓯ ꓟ ꓠꓬ ꓪꓴ-ꓢ ꓔꓯ ꓙꓳˍ ꓥ꓿ ꓔꓱꓹ ꓚꓵˍ ꓟ ꓡꓰ ꓐꓯ ꓟꓴ ꓘꓶꓽ ꓡ ꓥꓳ꓿ ꓔꓱꓹ ꓚꓵˍ ꓟ ꓡꓰ ꓓꓰꓽ ꓟꓴ ꓐꓯ ꓞꓷꓹˍ ꓥꓳ꓿ ꓕꓱ ꓡꓱ ꓐꓯˍ ꓟ ꓟꓸ ꓟꓲ ꓵˍ ꓥ ꓥ꓿ ꓝꓮꓲ ꓢ ꓕꓳ ꓕꓲ ꓕꓳ ꓗꓪ ꓵˍ ꓟ ꓠꓬ ꓟꓴꓽ ꓗꓪ 97 ꓕꓱ 1 ꓝꓲꓸ 2 ꓝꓲꓸ 3 ꓝꓲꓸ ꓗꓪ ꓕꓱ ꓡꓱ ꓐꓯ ꓔ ꓥ꓿ ꓬꓲ ꓧꓳꓽ ꓧꓪꓽ ꓠꓬ ꓪ ꓔꓲ ꓣꓱꓽ ꓔꓬ ꓠꓬꓲ ꓟꓲ ꓠꓯ ꓗꓹ ꓛꓲ ꓔꓬ ꓝꓲ꓾ ꓬꓲ ꓗꓳ ꓡꓳ ꓟꓵꓽ ꓮꓽ ꓙꓵˍ ꓟꓲ ꓠꓲꓹ ꓒꓴ ꓔꓬ ꓝꓲ꓾ ꓟꓴ ꓗꓴꓸˍ ꓐꓰ ꓠꓯ ꓞꓲꓽˍ ꓟ ꓠꓬ ꓬꓲ ꓔꓯ ꓚꓳꓸ ꓞꓹ ꓡꓳ꓿ ꓙꓲ ꓫꓬ ꓟ ꓐꓰ ꓔꓱꓹ ꓜꓳꓽˍ ꓟ ꓠꓬ ꓬꓲ ꓙꓵꓽ ꓠꓬꓲꓸ ꓕꓲ ꓦꓲ ꓚꓰꓼ ꓥ ꓡꓳ꓿ ꓮꓸ ꓔꓳꓸ ꓠꓬ ꓬꓲ ꓟꓲꓽ ꓕꓯꓽ ꓢꓲ ꓙꓰˍ ꓡꓳ꓿ ꓚꓳ ꓡꓳ ꓗꓪ ꓟ ꓛꓴꓽ ꓙꓳ ꓢꓴ ꓔꓯ ꓬꓲ ꓡꓰ ꓛꓴ ꓖꓴ ꓡꓰ ꓝꓲˍ ꓡꓳ꓿ ꓛꓴꓽ ꓙꓳ ꓢꓴ ꓔꓯ ꓬꓲ ꓡꓰ ꓟꓶꓽ ꓬꓰ ꓝꓲˍ ꓥꓳ ꓙꓳ꓿ ꓬꓲ ꓠꓬ ꓮꓸ ꓔꓳꓸ ꓡꓰ ꓐꓰ ꓗꓹ ꓙꓳ꓿ ꓛꓴ ꓖꓴ ꓡꓰ ꓝꓲˍ ꓟ ꓮꓸ ꓔꓳꓸ ꓡꓰ ꓐꓰ ꓗꓹ꓿ ꓖꓳ ꓡꓱ ꓠꓬꓲ ꓬꓲꓻ ꓗꓳ ꓡꓳ ꓟꓵꓽ ꓗꓪ ꓔꓬ ꓢꓴˍ ꓟꓲ꓾ ꓟꓲ ꓠꓯ ꓗꓪ ꓔꓬ ꓢꓴˍ ꓟꓲ꓾ ꓮ ꓡꓲ ꓗꓪ ꓔꓬ ꓢꓴˍ ꓟꓲ ꓪꓴ-ꓢ ꓔꓯ ꓟꓲ ꓓꓳꓽ ꓖꓶ ꓠ ꓗꓹ꓿ ꓮ ꓡꓲ ꓐꓯ ꓠꓬ ꓬꓲ ꓠꓬ ꓪ ꓔꓲ ꓕꓯꓽ ꓢꓲ ꓟ ꓪ ꓔꓲ ꓙꓳˍ ꓟ ꓥ ꓕ ꓑꓳꓸ ꓔꓯ ꓚꓰꓼ ꓢꓴ ꓙꓵꓽ ꓢꓴ ꓪ ꓔꓲ ꓣꓱꓽ ꓢꓴ ꓥ ꓟ ꓡꓰ ꓟꓽ ꓞꓲ ꓐꓯ ꓟꓴ ꓘꓶꓽ ꓢꓴ ꓥꓳ꓿ ꓔꓱꓹˍ ꓟ ꓡꓰ ꓐꓯ ꓟꓴ ꓘꓶꓽ ꓥꓳ꓿ ꓬꓲ ꓙꓵꓽ ꓠꓬꓲꓸ ꓕꓲ ꓠꓬ ꓔꓱꓹˍ ꓟ ꓦꓲ ꓚꓰꓼ ꓥ ꓓꓴ꓿ ꓔꓱꓹˍ ꓟ ꓡꓰ ꓪꓴ-ꓢ ꓠꓯꓸꓼ ꓗꓪ ꓙꓳˍ ꓥ꓿ ꓖꓳ ꓡꓱ ꓠꓬꓲ ꓟꓵꓽ ꓕꓯ ꓗꓳꓸ ꓕꓯ ꓗꓪ ꓪꓴ-ꓢ ꓡꓰ ꓐꓯ ꓟꓴ ꓘꓶꓽ ꓥꓳ꓿ ꓛꓴꓽ ꓙꓳ ꓢꓴ ꓥ ꓕ ꓑꓳꓸ ꓔꓯˍ ꓟꓲ ꓛꓴꓻ ꓖꓴ ꓡꓰ ꓝꓲˍ ꓥꓳ꓿ ꓕꓱ ꓡꓱ ꓐꓯˍ ꓟ ꓟꓸ ꓟꓲ ꓬꓲ ꓪꓽ ꓠꓬ ꓵ ꓢꓲ ꓠꓬꓲ ꓢꓲ ꓒ ꓦꓬꓼ ꓠꓬꓲ ꓔꓯ ꓘꓴꓻ ꓣꓴ ꓓꓴ ꓕꓱ ꓡꓱ ꓬꓰˍ ꓥ꓿ ꓡꓲ ꓕꓴ ꓕꓲ ꓕꓴ ꓗꓪ ꓵˍ ꓟ ꓠꓬ 98 ꓔꓱꓹ ꓥ ꓥ꓿ ꓟꓴꓽ ꓖꓪ 98 ꓔꓱꓹ꓾ ꓟꓴꓽ ꓖꓪ 98 ꓔꓱꓹ ꓗꓪ ꓠꓬ ꓕꓱ ꓡꓱ ꓐꓯˍ ꓥ꓿ ꓟꓴꓽ ꓖꓪ ꓫꓵꓻ ꓡꓰ ꓬꓲ ꓘꓳꓽ ꓗꓪ ꓔꓯ ꓫꓱꓸ ꓖꓶ꓿ ꓮ ꓡꓲꓳ ꓐꓯ ꓠꓬ ꓬꓲ ꓡꓰ ꓓꓵꓽ ꓙꓽ ꓟꓶ ꓓꓴ ꓟꓬꓱꓽ ꓬꓰ ꓗꓷꓳ꓿ ꓬꓲ ꓪꓽ ꓠꓬꓲˍ ꓟ ꓡꓯꓼ ꓙ ꓐꓽ ꓐꓰ ꓬꓲ ꓢꓲꓽ ꓫꓬ ꓟ ꓡꓯꓼ ꓪꓵꓽ ꓡꓰ ꓧꓪ ꓡꓰꓳ꓿ ꓬꓲ ꓧꓪꓽ ꓧꓪꓽ ꓡꓰ ꓚꓬꓴˍ ꓟ ꓣꓱꓽ ꓛꓰ ꓠꓬ ꓞꓳ ꓤ ꓔꓯ ꓢꓷꓸ ꓡꓰ ꓝꓲꓳ꓿ ꓬꓲ ꓙꓲ ꓫꓬ ꓟ ꓟꓲ ꓞꓳ ꓫꓵꓽ ꓞꓳ ꓙꓰ ꓔꓯ ꓟꓳꓸ ꓖꓶ ꓗꓷꓳ꓿ 3 ꓝꓲ ꓗꓪ ꓕꓱ ꓡꓱ ꓐꓯˍ ꓥ꓿ ꓬꓲ-ꓢꓷ-ꓡꓰ ꓕꓲ ꓦꓲ ꓢꓴ ꓔꓯ ꓟꓳꓸ ꓠꓽ ꓬꓲ ꓠꓲꓹ ꓙꓽ ꓟꓬ ꓗꓪ ꓟ ꓐꓰ ꓬꓲ ꓦ ꓡꓱ ꓐꓳˍ ꓟ ꓔꓯ ꓓꓵꓽ ꓙꓽ ꓛꓬ ꓡꓳ꓿ ꓪꓴ-ꓢ ꓠꓬ ꓚꓬꓴˍ ꓟ ꓣꓱꓽ ꓛꓰ ꓟꓵꓽ ꓕꓯ ꓗꓳꓹ ꓕꓯ ꓗꓪ ꓟꓳꓸ ꓖꓶˍ ꓡꓳ꓿ ꓟꓵꓽ ꓗꓳꓹ ꓓꓵ ꓓꓵ ꓢꓴ ꓔꓯ ꓬꓲ ꓧꓳꓽ ꓧꓪꓽ ꓐꓱ ꓶ ꓗꓹ ꓛꓲˍ ꓟ ꓢꓯꓼ ꓘꓴ ꓔꓴ ꓡꓯ꓿ ꓟꓵꓽ ꓕꓯ ꓗꓳꓹ ꓕꓯ ꓢꓴ ꓐꓴ ꓚꓲ ꓐꓶ ꓛꓰꓹ ꓠꓬꓲ ꓢꓯꓼ ꓓꓽ ꓟ ꓡꓰ ꓖꓪ ꓔꓴ ꓡꓯ ꓙꓳ꓾ ꓚꓲ ꓐꓶ ꓛꓰꓹ ꓡꓯ ꓙꓳ꓾ ꓫꓱꓸ ꓖꓶ ꓡꓯ ꓙꓳ꓿ ꓟꓵꓽ ꓕꓯ ꓗꓳꓹ ꓕꓯ ꓢꓴ ꓠꓻ ꓢ ꓟ ꓢꓯꓼ ꓖꓪ ꓓꓳ ꓡꓯ ꓙꓳ ꓥ꓿ 6 ꓝꓲꓸ ꓗꓪ ꓐꓯˍ ꓠꓬ ꓐꓽ ꓡ ꓐꓰ ꓛꓲ ꓐꓶ ꓢꓯꓼ ꓡꓰ ꓫꓱꓸ ꓖꓶ ꓡꓯ꓿ ꓪ ꓔꓲ ꓬꓲ ꓧꓳꓽ ꓧꓪꓽ ꓬꓲ ꓟꓲꓽ ꓙꓬ ꓗꓪ ꓗꓹ ꓛꓲˍ ꓟ ꓢꓯꓼ ꓖꓪ ꓔꓴ ꓡꓯ ꓠꓴ꓿ ꓖꓳ ꓡꓱ ꓠꓬ ꓔꓱꓹ ꓜꓳꓽˍ ꓟ ꓡꓰ ꓪ ꓔꓲ ꓙꓱꓽ ꓣꓱꓽˍ ꓟ ꓡꓰ ꓟꓽ ꓞꓲ꓾ ꓙꓲ ꓫꓬꓹ ꓟ ꓡꓰ ꓞꓳ ꓫꓵꓽ ꓞꓳ ꓙꓰ ꓐꓴ ꓔꓯ ꓐꓯ ꓟꓴ ꓘꓶꓽˍ ꓟ ꓡꓰ ꓟꓽ ꓞꓲ꓾ ꓟꓵꓽ ꓗꓳꓹ ꓓꓵ ꓓꓵ ꓢꓴ ꓠꓬ ꓬꓲ ꓔꓯ ꓗꓹ ꓛꓲˍ ꓟ ꓢꓯꓼ ꓡꓰ ꓫꓱꓸ ꓖꓶ ꓠ ꓗꓹ ꓥ ꓓꓴ꓿ ꓮꓽ ꓟ ꓥ ꓟꓲ ꓢꓲ ꓒꓽ ꓔꓯ ꓓꓳꓹ ꓟꓴˍ ꓟ ꓕꓲ ꓠꓬꓲ ꓙꓳˍ ꓥꓳ꓿ ꓟꓽ ꓦ ꓡꓱ ꓢꓴˍ ꓟꓲ ꓬꓲ ꓟꓲꓽ ꓙꓬ ꓗꓪ ꓛꓲ ꓝꓲꓸ ꓖꓶ ꓠ ꓗꓷ ꓡꓰˍ ꓟ ꓕꓲ ꓠꓬꓲ ꓙꓳˍ ꓥꓳ꓿ ꓖꓳ ꓡꓱ ꓠꓬꓲ ꓠꓬꓲꓸ ꓠꓬꓲ ꓞꓳ ꓤ ꓔꓯ ꓖꓶ ꓔ ꓟ ꓦꓬꓼ ꓠꓬꓲ ꓕꓱ ꓟ ꓠꓯꓸꓼ ꓗꓪ ꓣꓳ ꓢꓯꓸ ꓔꓬ ꓕꓯ ꓫꓱꓸ ꓖꓶ ꓡꓯ꓿ ꓬꓲ ꓔꓯ ꓫꓱꓸ ꓖꓶ꓿ ꓟꓵꓽ ꓗꓳꓹ ꓓꓵ ꓓꓵ ꓢꓴ ꓬꓲ ꓔꓯ ꓓꓳꓹ ꓟꓴ꓿ ꓟꓴꓽ ꓖꓪ ꓖꓪ ꓖꓶ꓿ ꓮ ꓡꓲꓳ ꓐꓯ ꓠꓬ ꓬꓲ ꓠꓬ ꓢꓲꓽ ꓫꓬ ꓥ꓾ ꓬꓲ ꓠꓬ ꓪꓽ ꓠꓬꓲˍ ꓥ꓾ ꓬꓲ ꓠꓬ ꓚꓬꓴ ꓢꓴ ꓥ꓾ ꓠꓲꓹ ꓙꓽ ꓟꓬ ꓗꓳ ꓢꓴ ꓥ꓾ ꓬꓲ ꓠꓬ ꓦ ꓡꓱ ꓐꓳ ꓓꓻˍ ꓟ ꓬꓲ ꓧꓳꓽ ꓧꓪꓽ ꓥ ꓕꓱ ꓡꓱ ꓐꓯ ꓫꓵꓽ ꓥꓳ ꓥ꓿ ꓥꓪ ꓝꓲꓸ ꓕꓲ ꓝꓲꓸ ꓗꓪ ꓥꓪ ꓕꓳ ꓕꓲ ꓕꓳ ꓗꓪ ꓵ ꓟ ꓠꓬ 99 ꓕꓱ ꓟꓴꓽ ꓗꓪ 99 ꓕꓱ ꓕꓲ ꓗꓪ ꓠꓬ ꓕꓱ ꓡꓱ ꓐꓯˍ ꓥ꓿ ꓬꓲ ꓧꓳꓽ ꓧꓪꓽ ꓠꓬ ꓪ ꓔꓲ ꓣꓱꓽ ꓔꓬ ꓡꓳ꓿ ꓞꓳ ꓫꓵꓽ ꓐꓴ ꓙꓳ ꓛꓱꓽ ꓔꓬ ꓝꓲ ꓬꓲ ꓠꓬ ꓚꓲꓸ ꓡꓳꓸ ꓑꓶ ꓠꓬꓲꓽ ꓟ ꓠꓬꓲꓽ ꓗꓴꓸ ꓚꓸ ꓗꓪ ꓟ ꓙꓵꓽ ꓠꓬꓲꓸ ꓕꓲ ꓗꓪ ꓠꓬꓲꓸ ꓠꓸ ꓡꓰꓳ꓿ ꓟꓲ ꓠꓯ ꓠꓬ ꓓꓵ ꓡꓰ ꓝꓲ ꓜꓲꓻ ꓣꓳ ꓗꓪ ꓪꓴꓽ ꓓꓰ ꓢꓴ ꓠꓬ ꓬꓲ ꓧꓳꓽ ꓧꓪꓽ ꓥ ꓡꓳ꓿ ꓬꓲ ꓔꓯ ꓠꓽ ꓞꓳ ꓫꓵꓽ ꓐꓴ ꓮꓽ ꓙꓵ ꓪꓴꓸ ꓗꓪ ꓓꓳꓹ ꓟꓴ ꓔ ꓡꓳ꓿ ꓖꓳ ꓡꓱ ꓠꓬ ꓬꓲ ꓧꓳꓽ ꓧꓪꓽ ꓠꓬ ꓪ ꓔꓲ ꓣꓱꓽ ꓔꓬ ꓡꓳ꓿ ꓠꓬꓲꓸ ꓠꓬꓲ ꓟꓲ ꓠꓯ ꓗꓪ ꓢꓲꓽ ꓒ ꓪ ꓔꓲ ꓮ ꓡꓲ ꓫꓵꓽ ꓙꓳ ꓥ ꓟꓲ ꓮ ꓡꓲ ꓫꓵꓽ ꓗꓴꓷꓼ ꓗꓪ ꓟꓸ ꓡꓰ ꓙꓲꓽ ꓔꓬ ꓟꓲ ꓮꓽ ꓙꓵ ꓪꓴꓸ ꓗꓪ ꓪ ꓔꓲ ꓣꓱꓽ ꓢꓴ ꓙꓲꓽ ꓢꓴ ꓕꓱ ꓟ ꓠꓬ ꓟꓴꓽ ꓗꓪ ꓗꓪ ꓟ ꓬꓲ ꓧꓳꓽ ꓧꓪꓽ ꓪꓴ-ꓢ ꓥ ꓡꓳ꓿ ꓖꓳ ꓡꓱ ꓠꓬꓲ ꓦ ꓡꓱ ꓢꓴˍ ꓟꓲ ꓟꓽ ꓦ ꓡꓱ ꓢꓴˍ ꓟꓲ ꓬꓲ ꓟꓲꓽ ꓙꓬ ꓗꓪ ꓛꓲ ꓝꓲꓸ ꓖꓶ ꓠ ꓗꓷ ꓡꓰ ꓟ ꓕꓲ ꓠꓬꓲ ꓙꓳˍ ꓥꓳ꓿ ꓙꓳ ꓛꓱꓽˍ ꓟ ꓦꓬꓼ ꓠꓬꓲ ꓕꓲ ꓠꓬꓲ ꓙꓳˍ ꓥꓳ꓿ ꓮ ꓡꓲ ꓐꓯ ꓠꓬ ꓪꓴ-ꓢ ꓠꓬ ꓚꓲꓸ ꓡꓳ ꓑꓶ ꓠꓬꓲꓽ ꓟ ꓠꓬꓲꓽ ꓗꓴꓸ ꓚꓸ ꓗꓪ ꓔꓬ ꓢꓲ ꓠꓬꓲ ꓙꓲꓽ ꓔꓬ ꓥ ꓙꓳ꓾ ꓠꓬꓲꓸ ꓠꓸ ꓔꓬ ꓥ ꓙꓳ꓿ ꓬꓲ ꓠꓬ ꓪꓴꓽ ꓓꓰ ꓢꓴ ꓥ ꓙꓳ꓿ ꓖꓳ ꓡꓱ ꓠꓬꓲ ꓠꓬꓲꓸ ꓠꓬꓲ ꓠꓬ ꓟꓲ ꓠꓯ ꓕꓱ ꓟ ꓗꓪ ꓠꓬ ꓞꓳ ꓤ ꓔꓯ ꓖꓶ ꓔ ꓟ ꓦꓬꓼ ꓠꓬꓲ ꓥꓳ꓿ ꓖꓳ ꓡꓱ ꓟꓲ ꓦꓬꓼ ꓠꓬꓲ ꓞꓳ ꓤ ꓐꓱ ꓶ ꓖꓶ ꓔ ꓟ ꓦꓬꓼ ꓠꓬꓲ ꓖꓳ ꓡꓱ ꓔꓯ ꓪꓴ-ꓢ ꓬꓲ ꓦꓬꓼ ꓠꓬꓲ ꓕꓲ ꓠꓬꓲ ꓙꓳˍ ꓟ ꓔꓯ ꓣꓳ ꓕꓲ ꓗꓪ ꓡꓳꓸ ꓟꓳ ꓓꓻˍ ꓡꓳ ꓥ꓿ ꓛꓳ ꓕꓳ ꓕꓲ ꓕꓳ ꓗꓪ ꓵˍ ꓟ ꓠꓬ ꓟꓴ ꓗꓪ 29 ꓕꓱ ꓥ ꓥ꓿ 29 ꓕꓱ ꓗꓪ ꓠꓬ ꓕꓱ ꓡꓱ ꓐꓯˍ ꓥ꓿ ꓬꓲ ꓧꓳꓽ ꓧꓪꓽ ꓬꓲ ꓢꓯꓼ ꓠꓬ ꓬꓲꓻ ꓙꓬ ꓮꓽ ꓟꓬꓹ ꓟ ꓕꓯꓽ ꓢꓲ ꓒꓬꓱ ꓙꓬ ꓡꓳ꓿ ꓟꓲ ꓓꓳꓽˍ ꓐꓰ ꓪꓴ-ꓢ ꓬꓲ ꓢꓯꓼ ꓠꓬ ꓟꓴ ꓖꓴˍ ꓡꓰ ꓐꓰ ꓑꓱꓽˍ ꓡꓳ꓿ ꓬꓲ ꓠꓬ ꓬꓲꓻ ꓙꓬ ꓮꓽ ꓟꓬꓹ ꓟ ꓕꓯꓽ ꓢꓲ ꓗꓪ ꓔꓬ ꓡꓳ꓿ ꓗꓴ ꓝꓲ ꓬꓲ ꓧꓳꓽ ꓧꓪꓽ ꓬꓲ ꓢꓯꓼ ꓡꓰ ꓒꓯꓼ ꓜꓲ ꓔꓯ ꓶꓻ ꓡꓰ ꓝꓲˍ ꓡꓳ꓿ ꓢꓲꓹ ꓠꓯ ꓓꓽ ꓟ ꓟꓲ ꓓꓰꓽ ꓡꓰ ꓝꓲˍ ꓡꓳ꓿ ꓖꓳ ꓡꓱ ꓢꓲ ꓬꓲ ꓢꓲꓽ ꓫꓬ ꓦꓲ ꓗꓪ ꓔꓬ ꓢꓴ ꓥ ꓔ ꓑꓳꓸ ꓡꓰ ꓬꓲ ꓔꓯ ꓟꓲ ꓓꓳꓽ ꓖꓶ ꓐꓰ ꓘꓴ ꓓꓳ ꓡ ꓡꓳ꓿ ꓮ ꓠꓬ ꓪꓴ-ꓢ ꓡꓰ ꓐꓯ ꓟꓴ ꓘꓶꓽ ꓗꓷ ꓕꓯ ꓬꓲ ꓔꓯ ꓛꓲ ꓝꓲꓸ ꓖꓶ ꓠ ꓗꓹ ꓟ꓾ ꓬꓲ ꓔꓯ ꓟꓲ ꓓꓳꓽ ꓖꓶ ꓠ ꓗꓹ ꓟ ꓕꓲ ꓠꓬꓲ ꓕꓱ ꓡꓱ ꓙꓳˍ ꓟ ꓔꓯ ꓣꓳ ꓡꓳꓸ ꓟꓳˍ ꓥ꓿ ꓮ ꓡꓲ ꓐꓯ ꓠꓬ ꓢꓲ ꓒꓽ ꓠꓬ ꓬꓲꓻ ꓙꓬ ꓮꓽ ꓟꓬꓸ ꓟ ꓕꓯꓽ ꓢꓲ ꓗꓪ ꓔꓬ ꓥ ꓙꓳ꓿ ꓟꓲ ꓓꓳꓽ ꓙꓳ ꓢꓴ ꓠꓬ ꓪꓴ-ꓢ ꓥꓳ ꓙꓳ꓿ ꓬꓲ ꓢꓯꓼ ꓠꓬ ꓟꓴꓽ ꓖꓴ ꓑꓱꓹˍ ꓟ ꓡꓰ ꓐꓰ ꓗꓹ ꓙꓳ꓿ ꓕꓱ ꓟꓬ ꓝꓲꓸ ꓟ ꓠꓬ ꓠꓽ ꓦꓬꓼ ꓠꓬꓲ ꓔꓯ ꓘꓴꓻ ꓣꓴˍ ꓕꓯ ꓢꓲ ꓒꓽ ꓡꓰ ꓙꓲꓽ ꓡ ꓟ ꓔꓯ ꓘꓴꓻ ꓣꓴˍ ꓟ ꓬꓲ ꓟꓸ ꓟꓲ ꓕꓱ ꓡꓱ ꓙꓳˍ ꓥ ꓥ꓿ ꓠꓽ ꓦꓬꓼ ꓠꓬꓲ ꓗꓪ ꓵ ꓔꓬ ꓟ ꓟꓸ ꓟꓲ ꓝꓲꓸ ꓥꓳ꓿ ꓪꓴ-ꓢ ꓡꓰ ꓙꓲꓽ ꓡ ꓟ꓾ ꓪꓴ-ꓢ ꓡꓰ ꓐꓯ ꓟꓴ ꓘꓶꓽ ꓡ ꓟ꓾ ꓙꓲ ꓫꓬ ꓟ ꓪ ꓔꓲ ꓣꓱꓽ ꓡ ꓟ ꓕꓱ ꓟ ꓔꓯ ꓘꓴꓻ ꓣꓴˍ ꓟ ꓟꓸ ꓟꓲ ꓝꓲꓸ ꓥ ꓡꓳ ꓥ꓿ ꓮ ꓕꓯ ꓟꓳꓸ ꓖꓶ ꓓꓴ ꓕꓳ ꓶ ꓗꓪ ꓡꓳꓸ ꓠꓬꓲ ꓕꓯ ꓟꓳꓸ ꓖꓶ ꓓꓴ ꓕꓳ ꓦꓰꓼ 8 ꓕꓱ 1 ꓝꓲꓸ ꓗꓪ ꓐꓰ 9 ꓕꓱ 20 ꓝꓲꓸ ꓗꓪ ꓛꓲ ꓥ ꓟꓲ ꓐ ꓡ ꓛꓳ ꓕꓷꓹ ꓟꓵˍ ꓟ ꓟꓸ ꓟꓲ ꓙꓳˍ ꓥ ꓥ꓿ ꓐ ꓡ ꓕꓲ ꓕꓷꓹ ꓟꓵ ꓡ ꓠꓬ ꓪꓴ-ꓢ ꓡꓰ ꓟꓲ ꓠꓯ ꓔꓯ ꓐꓯ ꓟꓴ ꓘꓶꓽˍ ꓟ ꓕꓲ ꓫꓵꓽ ꓓꓳ ꓡ꓾ ꓠꓬꓲꓽ ꓕꓷꓹ ꓟꓵ ꓡ ꓠꓬ ꓠꓬꓲꓽ ꓫꓵꓽ ꓓꓳ ꓡ꓿ ꓛꓳ ꓕꓷꓹ ꓗꓪ ꓛꓲ ꓟꓲ ꓠꓯ ꓔꓯ ꓐꓯ ꓟꓴ ꓘꓶꓽˍ ꓟ ꓕꓱ ꓡꓱ ꓡꓳꓸ ꓟꓳˍ ꓥ ꓥ꓿ ꓖꓳ ꓕꓯ ꓛꓳ ꓕꓷꓹ ꓕꓱ ꓟ ꓟꓵ ꓖꓴ ꓡꓰ ꓠꓬ ꓟꓳꓸ ꓖꓶ ꓓꓴ ꓕꓳ ꓶ ꓗꓪ ꓠꓬ 11 ꓕꓱ 15 ꓝꓲꓸ ꓗꓪ ꓫꓵꓽ ꓕꓷꓹ ꓕꓲ ꓕꓷꓹ ꓟꓵˍ ꓟ ꓟꓲ ꓙꓳˍ ꓥ ꓥ꓿ ꓠꓽ ꓦꓬꓼ ꓠꓬꓲ ꓔꓯ ꓘꓴꓻ ꓣꓴˍ ꓟ ꓕꓱ ꓟ ꓠꓯꓸꓼ ꓗꓪ ꓠꓬ ꓫꓵꓽ ꓕꓷꓹ ꓕꓲ ꓕꓷꓹ ꓟꓽ ꓟꓵ꓿ ꓮ ꓡꓲ ꓐꓯ ꓠꓬ ꓢꓲ ꓒꓽ ꓪ ꓔꓲ ꓣꓱꓽ ꓡ ꓟ ꓦꓬꓼ ꓠꓬꓲ ꓖꓳ ꓟ ꓟꓽ ꓛꓲ ꓡ ꓢꓰꓽ꓿ ꓢꓲ ꓒꓽ ꓪ ꓔꓲ ꓣꓱꓽˍ ꓟ ꓦꓬꓼ ꓠꓬꓲ ꓛꓲ ꓡ ꓕꓯꓽ ꓢꓲ ꓠꓬꓲ ꓫꓵꓽ ꓕꓷꓹ ꓕꓲ ꓕꓷꓹ ꓟ ꓟꓵ ꓫꓵꓽ ꓥ ꓥ꓿ ꓟꓳꓸ ꓖꓶ ꓓꓴ 11 ꓕꓱ 15 ꓝꓲꓸ ꓗꓪ ꓕꓱ ꓡꓱ ꓐꓯˍ ꓥ꓿ ꓟꓴꓽ ꓗꓪ ꓝꓲ ꓓꓴ ꓐꓴ ꓡꓰ ꓐꓽ ꓡ ꓫꓵꓽ ꓕꓷꓹ ꓕꓲ ꓕꓷꓹ ꓟꓵ ꓗꓷ ꓠꓬ ꓟꓲ ꓠꓯ ꓗꓪ ꓟ ꓗꓴꓷꓼ ꓮꓽ ꓙꓵ ꓠꓬ ꓪꓴ-ꓢ ꓐꓰ ꓙꓲ-ꓢꓴ ꓔꓯ ꓟ ꓒꓬꓱꓼ ꓡꓺꓳ ꓕꓱ ꓡꓱ ꓐꓯˍ ꓥ꓿ ꓟꓴꓽ ꓗꓪ ꓝꓲ ꓓꓴ ꓐꓴ ꓡꓰ ꓛꓳ ꓕꓷꓹ ꓟꓵˍ ꓗꓪ ꓛꓲ ꓟ ꓠꓬ ꓐꓯ ꓟꓴ ꓘꓶꓽ ꓔꓬ ꓫꓵꓽ꓿ ꓟꓲ ꓠꓯ ꓞꓳ ꓤ ꓐꓴ ꓔꓯ ꓦꓬꓼ ꓠꓬꓲ ꓖꓶ ꓔ ꓟ ꓦꓬꓼ ꓠꓬꓲ ꓕꓱ ꓟ ꓠꓯꓸꓼ ꓗꓪ ꓛꓬꓻ ꓖꓴ ꓥꓳꓽ ꓖꓴ ꓬꓰ ꓔꓬ ꓟ ꓑꓶꓸ ꓓꓴ ꓪꓴ-ꓢ ꓔꓯ ꓟꓽ ꓫꓱꓸ ꓖꓶ ꓔꓬ꓾ ꓪꓴ-ꓢ ꓔꓯ ꓪꓴꓸ ꓓꓵ ꓟꓽ ꓕꓱꓼ ꓔꓬ꓾ ꓙꓲ ꓫꓬ ꓟ ꓪꓴ-ꓢ ꓠꓲꓹ ꓡꓶꓽ ꓠꓯꓸꓼ ꓗꓪ ꓟꓽ ꓔꓬ ꓟ ꓑꓶꓸ ꓓꓴ ꓐꓯ ꓟꓴ ꓕꓲ ꓫꓵꓽ ꓗꓸ ꓠꓯꓸ ꓕꓲ ꓫꓵꓽ ꓕꓱ ꓡꓱ ꓘꓶꓽˍ ꓥ ꓥ꓿ ꓖꓳ ꓟ ꓐꓴ ꓟꓸ ꓟꓲ ꓛꓳꓼ ꓝꓲꓸ ꓵˍ ꓟ ꓐꓰ ꓕꓲ ꓡꓯꓹ ꓥꓳ꓿ ꓕꓲ ꓠꓬꓲ ꓗꓪ ꓐꓰ ꓛꓳꓼ ꓠꓬꓲ ꓗꓪ ꓛꓲ ꓪꓴ-ꓢ ꓡꓰ ꓟꓬꓱꓽ ꓬꓰ ꓢꓲ ꓟꓬꓱꓽ ꓚꓰꓼ ꓟꓲ ꓚꓰꓼ ꓟ ꓐꓰ ꓕꓲ ꓡꓰ ꓥꓳ꓿ ꓦꓬꓼ ꓠꓬꓲ ꓕꓱ ꓟ ꓞꓳ ꓤ ꓔꓯ ꓖꓶ ꓔ ꓟ ꓠꓯꓸꓼ ꓗꓪ ꓞꓳ ꓤ ꓠꓬ ꓪꓴ-ꓢ ꓔꓯ ꓟꓲ ꓓꓳꓽ ꓟꓽ ꓖꓶ ꓟ ꓑꓶꓸ ꓓꓴ ꓐꓯ ꓟꓴ ꓘꓶꓽˍ ꓟ ꓐꓽ ꓡ ꓛꓳꓼ ꓕꓷꓹ ꓕꓱ ꓟ ꓥ ꓡꓳ꓿ ꓫꓵꓽ ꓕꓷꓹ ꓕꓲ ꓕꓷꓹ ꓟꓵ ꓡ ꓠꓬ ꓞꓳ ꓤ ꓔꓯ ꓖꓶ ꓔ ꓟ ꓦꓬꓼ ꓠꓬꓲ ꓖꓴ ꓡꓳ꓿ ꓪꓴ-ꓢ ꓡꓰ ꓙꓲꓽ ꓡ ꓟ ꓦꓬꓼ ꓠꓬꓲ ꓚꓲ ꓡꓳ꓿ ꓖꓳ ꓡꓱ ꓠꓬꓲ ꓟꓸ ꓟꓲ ꓕꓱ ꓟ ꓗꓪ ꓟꓳꓸ ꓖꓶ ꓓꓴ 11 ꓕꓱ 15 ꓝꓲꓸ ꓗꓪ ꓐꓯˍ ꓟ ꓠꓬ ꓟꓲ ꓠꓯ ꓗꓪ ꓟ ꓗꓴꓷꓼ ꓮꓽ ꓙꓵ ꓠꓬ ꓪꓴ-ꓢ ꓐꓰ ꓬꓰ-ꓢꓴ ꓔꓯ ꓟ ꓒꓬꓱꓼ ꓡꓳ꓿ ꓕꓲ ꓟꓲ ꓠꓯ ꓡꓱꓸ ꓠꓬ ꓪꓴ-ꓢ ꓔꓯ ꓟ ꓒꓬꓱꓼ ꓡꓳ꓿ ꓕꓲ ꓟꓲ ꓠꓯ ꓡꓱꓸ ꓠꓬ ꓙꓲ-ꓢꓴ ꓔꓯ ꓟ ꓒꓬꓱꓼ ꓡꓳ꓿ ꓕꓱ ꓡꓱ ꓐꓯˍ ꓟ ꓥꓳ ꓥ꓿ ꓖꓳ ꓡꓱ ꓠꓬꓲ 15 ꓝꓲꓸ ꓗꓪ ꓕꓱ ꓡꓱ ꓐꓯ ꓔ ꓥ꓿ ꓟꓳꓸ ꓖꓶ ꓓꓴ 11 ꓕꓱ 15 ꓝꓲꓸ ꓗꓪ ꓟꓴꓽ ꓗꓪ ꓝꓲ ꓓꓴ ꓫꓵꓽ ꓣꓳ ꓕꓲ ꓣꓳ ꓡꓰ ꓐꓽ ꓡ ꓟꓵ ꓗꓷ ꓠꓬ ꓟꓴꓽ ꓗꓪ ꓗꓪ ꓐꓰ ꓢꓯꓼ ꓓꓽ ꓟ ꓮꓽ ꓟꓬꓹ ꓡꓰ ꓟꓲ ꓠꓯ ꓗꓪ ꓟ ꓗꓴꓷꓼ ꓥ ꓔ ꓑꓳꓸ ꓣꓳ ꓢꓲ ꓒꓽ ꓪꓴ-ꓢ ꓐꓰ ꓬꓰ-ꓢꓴ ꓔꓯ ꓟ ꓒꓬꓱꓼ ꓡꓺꓳ꓿ ꓬꓲ ꓠꓬ ꓕꓲ ꓞꓲꓼ ꓕꓲ ꓑ ꓪ ꓔꓲ ꓣꓱꓽˍ ꓥꓳ ꓐꓯˍ ꓡꓳ꓿ ꓐꓽ ꓡ ꓫꓵꓽ ꓕꓷꓹ ꓕꓲ ꓕꓷꓹ ꓟꓵ ꓡ ꓠꓬ ꓬꓰ-ꓢꓴ ꓪ ꓔꓲ ꓣꓱꓽ ꓡ ꓥꓳ꓿ ꓪꓴ-ꓢ ꓪ ꓔꓲ ꓣꓱꓽ ꓡ ꓥꓳ꓿ ꓕꓲ ꓞꓲꓼ ꓕꓲ ꓑ ꓟ ꓪ ꓔꓲ ꓣꓱꓽ ꓡ ꓥꓳ꓿ ꓕꓲ ꓞꓲꓼ ꓕꓲ ꓑ ꓪ ꓔꓲ ꓣꓱꓽˍ ꓥꓳ ꓕꓱ ꓡꓱ ꓐꓯ ꓔ꓿ ꓖꓳ ꓡꓱ ꓠꓬ ꓠꓬꓲꓸ ꓠꓬꓲ ꓠꓬ ꓐꓽ ꓡ ꓛꓳꓼ ꓕꓷꓹ ꓟꓵˍ ꓟ ꓦꓬꓼ ꓠꓬꓲ ꓞꓳ ꓤ ꓔꓯ ꓦꓬꓼ ꓠꓬꓲ ꓖꓶ ꓔ ꓟ ꓕꓱ ꓟ ꓠꓯꓸꓼ ꓗꓪ ꓥꓳ꓿ ꓪꓴ-ꓢ ꓡꓰ ꓐꓯ ꓟꓴ ꓘꓶꓽˍ ꓟ ꓪꓴ-ꓢ ꓡꓰ ꓟꓸ ꓙꓽˍ ꓟ ꓬꓲ ꓔꓯ ꓟꓽ ꓠꓲꓹ ꓒꓵꓽ ꓟꓽ ꓠꓲꓹ ꓡꓱ ꓢꓴ ꓬꓲ ꓙꓲ ꓫꓬꓼ ꓟ ꓠꓯꓸꓼ ꓗꓪ ꓟꓽ ꓞꓳ ꓙꓳ ꓢꓴ ꓬꓲ ꓔꓯ ꓟꓲ ꓓꓳꓽ ꓟꓽ ꓖꓶ ꓢꓴ ꓬꓲ ꓔꓯ ꓟꓽ ꓫꓱꓸ ꓖꓶ ꓢꓴ ꓕꓱ ꓕꓲ ꓧꓳꓽ ꓔꓯ ꓐꓯ ꓟꓴ ꓘꓶꓽˍ ꓟ ꓦꓬꓼ ꓠꓬꓲ ꓥꓳ꓿ ꓖꓳ ꓡꓱ ꓟꓲ ꓦꓬꓼ ꓠꓬꓲ ꓕꓱ ꓟ ꓖꓴ ꓡꓰ ꓕꓯ ꓐꓽ ꓡ ꓫꓵꓽ ꓕꓷꓹ ꓕꓲ ꓕꓷꓹ ꓟꓵ ꓡ ꓠꓬ ꓙꓲ-ꓢꓴ ꓪ ꓔꓲ ꓣꓱꓽ ꓡ ꓟ ꓦꓬꓼ ꓠꓬꓲ ꓛꓲ ꓡ ꓥꓳ꓿ ꓖꓳ ꓡꓱ ꓠꓬꓲ ꓠꓽ ꓦꓬꓼ ꓠꓬꓲ ꓗꓪ ꓠꓹ ꓟ ꓫꓵꓽ ꓘꓳꓼ ꓕꓲ ꓘꓳꓼ ꓗꓪ ꓠꓹ ꓟ ꓥꓪꓽ ꓞꓲ ꓘꓳꓼ ꓕꓲ ꓘꓳꓼ ꓗꓪ ꓠꓹ ꓟ ꓕꓱ ꓟ ꓮꓽ ꓙꓵ ꓠꓬ ꓢꓲ ꓒꓽ ꓪ ꓔꓲ ꓣꓱꓽ ꓡ ꓟ ꓦꓬꓼ ꓠꓬꓲ ꓞꓳ ꓤ ꓪꓽ ꓤ ꓠꓽ ꓔꓬ ꓟ ꓦꓬꓼ ꓠꓬꓲ ꓟꓲ ꓠꓯ ꓗꓪ ꓓꓵꓽ ꓙꓽ ꓪꓴꓽ ꓧꓶ ꓠꓬꓲ ꓟꓬꓱꓽ ꓬꓰ ꓡꓳꓹ ꓬꓰ ꓠꓬꓲ ꓢꓯꓼ ꓐꓽ ꓪꓴꓽ ꓧꓶ ꓠꓬꓲ ꓠꓸ ꓠꓬꓲ ꓒꓬꓽ ꓠꓬꓲ ꓠꓲꓹ ꓫꓸ ꓟꓬ ꓫꓸ ꓠꓬꓲ ꓕꓱ ꓡꓱ ꓦꓬꓼ ꓠꓬꓲ ꓗꓳꓸ ꓔꓬ ꓟ ꓖꓴ ꓡꓰ ꓢꓲ ꓠꓬꓲ ꓬꓰ-ꓢꓴ ꓡꓰ ꓪ ꓔꓲ ꓣꓱꓽ ꓡ ꓟ ꓦꓬꓼ ꓠꓬꓲ ꓗꓪ ꓓꓵꓽ ꓡꓰˍ ꓕꓯ ꓖꓳ ꓕꓲ ꓠꓬꓲ ꓟ ꓬꓲ ꓢꓷꓸ ꓡꓰ ꓓꓴ ꓥꓳ꓿ ꓬꓲ ꓚꓲ ꓘꓶꓽ ꓠꓬ ꓕꓱ ꓟ ꓥꓳ꓿ ꓠꓽ ꓦꓬꓼ ꓠꓬꓲ ꓗꓪ ꓠꓹ ꓟ ꓬꓲ ꓚꓲ ꓘꓶꓽ ꓪꓴ-ꓢ ꓡꓰ ꓮ ꓠꓱ ꓕꓯ ꓟ ꓬꓲ-ꓢꓷ-ꓡꓰ ꓐꓴ ꓔꓯ ꓠꓽ ꓝꓲˍ ꓟ ꓚꓲ ꓘꓶꓽ ꓠꓬ ꓬꓰ-ꓢꓴ ꓪ ꓔꓲ ꓣꓱꓽ ꓡ ꓕꓯ ꓪꓴ-ꓢ ꓪ ꓔꓲ ꓣꓱꓽ ꓡ ꓕꓯ ꓕꓲ ꓟꓲ ꓠꓯ ꓡꓱꓸꓼ ꓢꓴ ꓢꓯꓼ ꓕꓵꓼ ꓪꓴꓽ ꓧꓶˍ ꓟ ꓟꓲꓽ ꓗꓪ ꓐꓰ ꓠꓽ ꓢꓲ ꓠꓬꓲ ꓢꓲ ꓒꓽ ꓪ ꓔꓲ ꓣꓱꓽˍ ꓟ ꓠꓯꓸꓼ ꓗꓪ ꓬꓰ ꓟꓶ ꓡꓰˍ ꓟ ꓙꓲ-ꓢꓴ ꓗꓴꓷꓼ ꓠꓯꓸꓼ ꓗꓪ ꓙꓲ-ꓢꓴ ꓬꓲ ꓶꓻ ꓥꓳꓽ ꓠꓯꓸꓼ ꓗꓪ ꓠꓽ ꓟꓶ ꓡꓰˍ ꓟ ꓕꓱ ꓟ ꓔꓯ ꓔꓯꓺ ꓔꓳ ꓫꓵꓽ ꓥꓳ꓿ ꓦꓲ-ꓐꓲ-ꓣꓴ ꓕꓳ 4 ꓕꓱ 3 ꓝꓲꓸ ꓗꓪ ꓕꓱ ꓡꓱ ꓐꓯ ꓔ ꓥ ꓥ꓿ ꓦꓲ-ꓐꓲ-ꓣꓴ 4 ꓕꓱ 3 ꓝꓲꓸ ꓗꓪ ꓪꓴ-ꓢ ꓠꓬ ꓟꓵꓽ ꓚꓰꓼ ꓟꓲ ꓚꓰꓼ ꓓꓳ ꓡꓰ ꓕꓯ ꓠꓽ ꓖꓴ ꓖꓳ ꓟ ꓙꓽ ꓖꓶ ꓔ ꓟꓲ ꓔꓯ ꓟꓵꓽ ꓚꓰꓼ ꓟꓲ ꓚꓰꓼ ꓓꓳ ꓗꓸ ꓠꓯꓸ ꓪꓴ-ꓢ ꓫꓵꓽ ꓠꓬꓲ ꓕꓲ ꓠꓬꓲ ꓗꓪ ꓠꓽ ꓟ ꓠꓬ ꓠꓽ ꓠꓬꓲ ꓕꓲ ꓠꓬꓲ ꓙꓽ ꓖꓶ ꓔ ꓟ ꓪꓴ-ꓢ ꓡꓰ ꓠꓽ ꓖꓴ ꓙꓽ ꓖꓶ ꓔ ꓟ ꓖꓳ ꓟ ꓬꓲ ꓢꓷꓸ ꓡꓰ ꓓꓴ ꓥ ꓐꓯˍ ꓟ ꓥꓳ ꓥ꓿ ꓥꓪ ꓠꓲꓹ ꓟ ꓦꓶ ꓠꓬꓲ ꓪꓵꓼ ꓘꓶꓽ ꓡꓰ ꓪꓴ-ꓢ ꓠꓲꓹ ꓟ ꓦꓶ ꓠꓬꓲ ꓪꓵꓼ ꓘꓶꓽ ꓡꓰ ꓐꓯ ꓫꓵꓽ ꓥ꓿ ꓥꓪ ꓠꓽ ꓖꓴ ꓗꓪ ꓬꓲ ꓪꓽ ꓓꓵꓽ ꓡꓰ ꓟꓽ ꓓ ꓐꓰ ꓐꓯ ꓗꓷꓳ꓿ ꓟꓽ ꓒꓵꓽ ꓛꓳ ꓢꓴ ꓟꓽ ꓠ ꓡꓳꓹ ꓢꓴ ꓕꓲ ꓧꓳꓽ ꓠꓬ ꓪꓴ-ꓢ ꓫꓵꓽ ꓠꓬꓲ ꓕꓲ ꓠꓬꓲ ꓗꓪ ꓠꓹ ꓟ ꓡꓰ ꓐꓰ ꓠꓹ ꓟ ꓗꓪ ꓢꓲꓽ ꓢꓲꓽ ꓫꓬ ꓫꓬ ꓠꓹ ꓟ ꓖꓳ ꓟ ꓠꓯꓸꓼ ꓗꓪ ꓟꓽ ꓓꓵꓽ ꓡꓰ ꓣꓳ꓿ ꓖꓳ ꓡꓱ ꓥ ꓟꓲ ꓣꓳ ꓙꓲ ꓗꓷ ꓢꓴ ꓐꓴ ꓠꓬ ꓠꓽ ꓖꓴ ꓖꓳ ꓟ ꓗꓪ ꓓꓵꓽ ꓡꓰ ꓟꓶˍ ꓡꓳ꓿ ꓠꓬꓲꓸ ꓠꓬꓲ ꓣꓳ ꓐꓴ ꓔꓯ ꓐꓯ ꓔꓬ ꓫꓵꓽ ꓬꓰ-ꓢꓴ ꓔꓯ ꓦ ꓡꓱ ꓢꓴ ꓪꓴ-ꓢ ꓠꓲꓹ ꓡꓶꓽ ꓠꓯꓸꓼ ꓗꓪ ꓔꓬ ꓢꓴ ꓙꓲ ꓫꓬ ꓟ ꓚꓱꓹ ꓗꓪ ꓫꓱꓽ ꓔꓬ ꓢꓴ ꓠꓬ ꓠꓽ ꓖꓴ ꓖꓳ ꓟ ꓗꓪ ꓓꓵꓽ ꓡꓰˍ ꓥꓳ ꓓꓴ꓿ 4 ꓝꓲꓸ ꓗꓪ ꓕꓱ ꓡꓱ ꓐꓯˍ ꓥ꓿ ꓕꓱ ꓟ ꓗꓪ ꓦꓲ-ꓐꓲ-ꓣꓴ 4 ꓕꓱ 4 ꓝꓲꓸ ꓥꓳ ꓥ꓿ ꓫꓵꓽ ꓠꓬꓲ ꓕꓲ ꓠꓬꓲ ꓖꓳ ꓟ ꓔꓯ ꓟꓳꓸ ꓐꓯˍ ꓠꓬ ꓫꓵꓽ ꓠꓬꓲ ꓕꓲ ꓠꓬꓲ ꓗꓪ ꓪꓴ-ꓢ ꓡꓰ ꓬꓰˍ ꓟ ꓟꓬꓱꓽ ꓮꓽ ꓙꓵ ꓗꓪ ꓐꓰ ꓠꓽ ꓗꓷꓳ ꓐꓰ ꓐꓳ ꓔ ꓟ ꓕꓲ ꓕꓳ ꓙꓳˍ ꓡꓳ꓿ 5 ꓝꓲꓸ ꓝꓮꓲ ꓖꓳ ꓕꓲ ꓖ ꓗꓪ ꓥꓪ ꓠꓽ ꓖꓴ ꓗꓪ ꓬꓲ ꓪꓽ ꓓꓵꓽ ꓡꓰ ꓟꓽ ꓓ ꓐꓰ ꓐꓯ ꓔ ꓡꓳ꓿ ꓔꓯ ꓪꓴ-ꓢ ꓠꓬ ꓠꓽ ꓗꓷ ꓫꓵꓽ꓿ ꓮ ꓔꓯ ꓪꓴ-ꓢ ꓡꓰ ꓬꓲ ꓑ ꓫꓬꓼ ꓐꓴ ꓔꓯ ꓟꓲ ꓠꓽ ꓐꓰ ꓕꓵꓼ ꓪ ꓖꓶ ꓔ ꓫꓵꓽ꓿ ꓖꓳ ꓡꓯ ꓟꓲ ꓟꓽ ꓒꓵꓽ ꓛꓳ ꓟ ꓑꓶꓸ ꓓꓴ ꓟꓽ ꓓꓵꓽ ꓡꓰ ꓝꓲ ꓪꓴꓸ ꓓꓴ ꓠꓽ ꓖꓴ ꓖꓳ ꓟ ꓗꓪ ꓢꓲ ꓒꓽ ꓪ ꓔꓲ ꓣꓱꓽ ꓟ ꓗꓪ ꓢꓲ ꓒꓽ ꓡꓰ ꓪ ꓔꓲ ꓣꓱꓽ ꓢꓲ ꓠꓬꓲ ꓬꓲ ꓑ ꓫꓬꓼ ꓐꓴ ꓠꓽ ꓟꓶ ꓡꓰ ꓟ ꓖꓳ ꓕꓲ ꓔꓶꓸ ꓗꓪ ꓬꓲ ꓪꓽ ꓔꓯ ꓟꓽ ꓓꓵꓽ ꓡꓰ ꓝꓲ ꓣꓳ꓿ 6 ꓝꓲꓸ ꓗꓪ ꓠꓬ ꓕꓱ ꓡꓱ ꓐꓯˍ ꓥ꓿ ꓖꓳ ꓡꓱ ꓥ ꓟꓲ ꓖꓳ ꓗꓪ ꓓꓵꓽ ꓡꓰ ꓠꓯꓹ ꓟ ꓕꓲ ꓐꓱ ꓙꓳˍ ꓢꓰꓽ ꓠꓬꓲ ꓣꓳ꓿ ꓓꓵꓽ ꓡꓰ ꓠ ꓗꓹ ꓫꓵꓽ ꓕꓲ ꓐꓱ ꓙꓳˍ ꓥ ꓣꓳ ꓥ꓿ ꓝꓮꓲ ꓠꓬ ꓬꓲ ꓪꓴꓸ ꓕꓯ ꓡꓰ ꓶꓼ ꓓꓳ ꓫꓱꓹ ꓓꓳ ꓑ ꓙꓽ ꓢꓴ ꓟꓽ ꓒꓵꓽ ꓛꓳˍ ꓟ ꓗꓪ ꓐꓰ ꓓꓵꓽ ꓡꓰ ꓟꓽ ꓟꓶ ꓣꓳ꓿ ꓓꓵꓽ ꓡꓰ ꓟꓶ ꓢꓴ ꓕꓲ ꓐꓱ ꓙꓳˍ ꓥ ꓟꓲ ꓶꓼ ꓓꓳ ꓫꓱꓹ ꓓꓳ ꓑ ꓙꓽ ꓢꓲ ꓠꓬꓲ ꓙꓲ ꓗꓷ ꓕꓯ ꓟꓽ ꓒꓵꓽ ꓛꓳ ꓣꓳ꓿ ꓟꓽ ꓒꓵꓽ ꓛꓳ ꓟ ꓑꓶꓸ ꓓꓴ ꓓꓵꓽ ꓡꓰ ꓟꓽ ꓟꓶ꓿ 8 ꓝꓲꓸ ꓗꓪ ꓕꓱ ꓡꓱ ꓐꓯˍ ꓥ꓿ ꓬꓳ-ꓫꓴ ꓡꓰ ꓬꓲ ꓪꓽ ꓔꓯ ꓠꓽ ꓖꓴ ꓖꓶ ꓗꓷ ꓐꓷˍ ꓠꓬ ꓪꓴ-ꓢ ꓠꓽ ꓝꓮꓲ ꓬꓲ ꓔꓱꓹ ꓬꓲ ꓕꓲ ꓠꓬꓲ ꓟꓽ ꓐꓯˍ ꓡꓳ ꓫꓵꓽ ꓥ ꓡꓳ꓿ 9 ꓝꓲꓸ ꓖꓳ ꓡꓱ ꓠꓬꓲ ꓪꓴ-ꓢ ꓬꓲ ꓑ ꓫꓬꓼ ꓐꓴ ꓐꓱ ꓶ ꓝꓰꓹ ꓔ ꓟ ꓦꓬꓼ ꓠꓬꓲ ꓕꓲ ꓠꓬꓲ ꓙꓳˍ ꓢꓰꓽ ꓡꓳ꓿ 11 ꓝꓲꓸ ꓖꓳ ꓡꓱ ꓠꓬꓲ ꓮꓽ ꓟ ꓥ ꓟꓲ ꓬꓲ ꓪꓽˍ ꓐꓰ ꓟꓽ ꓒꓵꓽ ꓛꓳˍ ꓟ ꓕꓱ ꓕꓲ ꓫꓵꓽ ꓑꓶꓸ ꓓꓴ ꓟꓽ ꓡꓱꓸ ꓙꓰ ꓙꓰ ꓠꓽ ꓖꓴ ꓖꓳ ꓟ ꓗꓪ ꓓꓵꓽ ꓡꓰ ꓟꓶ ꓠꓹ ꓟ ꓢꓯꓼ ꓕꓵꓼ ꓠꓯꓹ ꓡꓳ꓿ ꓠꓬꓲ ꓣꓳꓽ ꓔꓯ ꓐꓯ ꓔꓬ ꓫꓵꓽ ꓡꓱꓸ ꓗꓷ ꓢꓴ ꓐꓴ ꓠꓬ ꓟꓽ ꓓꓵꓽ ꓙꓰ ꓣꓳ꓿ ꓦ ꓡꓱ ꓗꓷ ꓢꓴ ꓖꓳ ꓕꓲ ꓧꓳꓽ꓾ ꓙꓲ ꓗꓷ ꓢꓴ ꓖꓳ ꓕꓲ ꓧꓳꓽ꓾ ꓪꓴ-ꓢ ꓠꓲꓹ ꓡꓶꓽ ꓠꓯꓸꓼ ꓗꓪ ꓟꓽ ꓛꓳ ꓙꓳ꓾ ꓪꓴ-ꓢ ꓐꓯ ꓘꓶ ꓔꓯ ꓟꓽ ꓒꓵꓽ ꓛꓳ꓾ ꓕꓱ ꓟ ꓑꓶꓸ ꓓꓴ ꓓꓵꓽ ꓡꓰ ꓟꓽ ꓟꓶ ꓣꓳ꓿ ꓡꓱꓸ ꓗꓷ ꓖꓴ ꓣꓳ꓿ ꓡꓱꓸ ꓙꓰ ꓕꓯ ꓖꓪ ꓙꓰ ꓛꓲ ꓟꓽ ꓓꓳ꓿ ꓓꓳꓽ ꓡꓰ ꓖꓴ꓿ ꓖꓳ ꓡꓱ ꓥ ꓟꓲ ꓠꓬꓲꓸ ꓠꓬꓲ ꓣꓳꓽ ꓠꓬ ꓕꓽ ꓓꓳꓽ ꓡꓰ ꓝꓲ ꓓꓵꓽ ꓡꓰ ꓠꓹ ꓟ ꓢꓯꓼ ꓕꓵꓼ ꓦꓬꓼ ꓠꓬꓲ ꓕꓲ ꓠꓬꓲ ꓙꓳˍ ꓢꓰꓽ ꓥ꓿ ꓠꓴ ꓐꓰ ꓥꓪ ꓐꓱ ꓶ ꓠꓽ ꓖꓴ ꓗꓪ ꓠꓽ ꓠꓹ ꓟ ꓪꓴ-ꓢ ꓡꓰ ꓝꓰꓹ ꓔ ꓟ ꓦꓬꓼ ꓠꓬꓲ ꓕꓲ ꓠꓬꓲ ꓙꓳˍ ꓥ ꓕꓱ ꓡꓱ ꓐꓯˍ ꓥ꓿ ꓝꓮꓲ ꓢꓲ ꓒꓽ ꓬꓰ-ꓢꓴ ꓦꓬꓼ ꓠꓬꓲ ꓗꓪ ꓢꓲ ꓒꓽ ꓠꓬ ꓮꓸ ꓟꓴꓽ ꓜꓶꓽ ꓢꓲ ꓠꓬꓲ ꓕꓳ ꓡ ꓟꓴꓽ ꓜꓶꓽ ꓢꓲ ꓠꓬꓲ ꓙꓱ-ꓣꓴ-ꓢ-ꓡꓱ ꓗꓪ ꓓꓵꓽ ꓙˍ ꓕꓯ ꓬꓲ ꓔꓯ ꓟꓽ ꓘꓳ ꓣꓴ ꓢꓴˍ ꓟꓲ ꓙꓳ꓾ ꓘꓳ ꓣꓴ ꓢꓴˍ ꓟꓲ ꓕꓲ ꓐꓱ ꓙꓳ꓾ ꓑ ꓫꓬꓼ ꓐꓴ ꓠꓬ ꓗꓸ ꓛꓲ ꓠꓬꓲ ꓘꓳ ꓣꓴ ꓢꓴˍ ꓟꓲ ꓕꓲ ꓐꓱ ꓙꓳ꓾ ꓟꓽ ꓘꓳ ꓣꓴ ꓢꓴˍ ꓟꓲ ꓮꓽ ꓟꓬꓹ ꓙꓳˍ ꓥ ꓥ꓿ ꓖꓳ ꓕꓯ ꓢꓲ ꓒꓽ ꓡꓰ ꓮ ꓡꓲ ꓐꓯ ꓔ꓾ ꓟ-ꓕꓲ-ꓔꓴ 23 ꓕꓱ 37 ꓗꓪ ꓐꓰ 39 ꓗꓪ ꓕꓱ ꓡꓱ ꓐꓯ ꓔ ꓥ꓿ ꓙꓱ-ꓣꓴ-ꓢ-ꓡꓱꓳ꓾ ꓙꓱ-ꓣꓴ-ꓢ-ꓡꓱꓳ꓾ ꓟꓷꓽ ꓠꓷꓹ ꓝꓸ ꓢꓴ ꓔꓯ ꓢꓰꓼ ꓢꓲ ꓠꓴ ꓔꓯ ꓝꓲ ꓩꓴ ꓡ ꓢꓴ ꓔꓯ ꓮꓸ ꓛꓲ ꓡꓰ ꓡꓳ ꓢꓴꓳ꓿ ꓮ ꓶˍ ꓟ ꓓꓵ ꓡꓯꓼ ꓠꓯꓸ ꓘꓪ ꓬꓲ ꓤ ꓔꓯ ꓟꓵꓸ ꓖꓶˍ ꓟ ꓡꓰ ꓐꓰ ꓥꓪ ꓡꓰ ꓠꓴ ꓤ ꓐꓴ ꓔꓯ ꓮꓽ ꓟꓬꓹ ꓧꓪ ꓘꓴ ꓜꓲꓼ ꓡ ꓝꓲ ꓠꓲꓹ ꓫꓵˍ ꓟꓲ ꓠꓴ ꓟꓽ ꓫꓳ꓿ 38 ꓝꓲ ꓠꓬꓲ ꓠꓹ ꓮ ꓟꓶ ꓠꓴ ꓪꓽ ꓦꓲ ꓠꓬ ꓠꓴ ꓪꓽ ꓔꓯ ꓬꓲ ꓖꓳꓽ ꓙꓬ ꓝꓲ ꓝꓲ ꓡꓳ ꓒꓲ ꓔ ꓬꓰ ꓥꓳ꓿ ꓠꓴ ꓪꓽ ꓦꓲ ꓠꓬ ꓖꓳꓽ ꓡꓳ ꓔ ꓠ ꓗꓷ ꓬꓰ ꓥꓳ ꓠꓴ ꓥ꓿ 39 ꓗꓪ ꓠꓴ ꓪꓽ ꓔꓯ ꓥꓪ ꓐꓯ ꓖꓶ ꓠꓬꓲ ꓢꓲ ꓒꓽ ꓟꓲ ꓗꓪ ꓐꓰ ꓡ ꓢꓴ ꓠꓽ ꓶꓼ ꓙꓳ ꓫꓱꓹ ꓙꓳ ꓡꓳ ꓐꓰ ꓟꓽ ꓐꓯ ꓔ ꓑꓳꓸ ꓠꓴ ꓪꓽ ꓠꓬ ꓥꓪ ꓔꓯ ꓝꓮꓲ ꓟꓳꓻ ꓪ ꓟꓽ ꓓꓻ ꓠꓴ꓿ ꓔꓯ ꓢꓲ ꓒꓽ ꓔꓯ ꓟꓽ ꓘꓳ ꓣꓴ ꓔ ꓑꓳꓸ ꓢꓲ ꓒꓽ ꓔꓯ ꓝꓮꓲ ꓕꓲ ꓧꓪ ꓟꓳꓻ ꓪ ꓟꓽ ꓓ꓿ ꓬꓲ ꓠꓽ ꓖꓴ ꓗꓪ ꓓꓵꓽ ꓪ ꓟꓽ ꓓ꓿ ꓬꓲ ꓐꓲ ꓔꓯꓹ ꓪ ꓟꓽ ꓓ ꓕꓱ ꓡꓱ ꓐꓯ ꓫꓵꓽ ꓥꓳ꓿ ꓢꓲ ꓒꓽ ꓔꓯ ꓟꓽ ꓘꓳ ꓣꓴ ꓗꓷ ꓢꓴ ꓖꓳ ꓕꓲ ꓧꓳꓽ ꓠꓬ ꓪꓴ-ꓢ ꓟꓽ ꓦ ꓡꓱ ꓢꓴ ꓟꓽ ꓥ꓿ ꓟꓸ ꓒ ꓓꓽ ꓟ ꓙꓵꓽ ꓗ ꓟꓸ ꓒ ꓐꓴ ꓒ-ꓡꓲ-ꓢꓷ ꓐꓴ ꓢ-ꓓꓴ-ꓗꓷ ꓐꓴ ꓬꓴ-ꓔ ꓡ ꓞꓳ ꓐꓴ ꓪꓴ-ꓢ ꓐꓰ ꓘꓶꓽ ꓫꓵꓽ ꓬꓰ ꓔ ꓟ ꓡ ꓞꓳ ꓙꓵꓽ ꓗ ꓕꓳ ꓶ ꓵ ꓢꓲ ꓠꓬꓲ ꓛꓳ ꓔꓬ ꓢꓴ ꓠꓽ ꓦꓬꓼ ꓠꓬꓲ ꓗꓪ ꓠꓽ ꓔꓬ ꓢꓴ ꓖꓳ ꓕꓲ ꓧꓳꓽ ꓥꓳ꓿ ꓖꓳ ꓡꓱ ꓥ ꓟꓲ ꓢꓲ ꓒꓽ ꓬꓰ-ꓢꓴ ꓙꓲ-ꓢꓴ ꓔꓯ ꓟꓽ ꓘꓳ ꓣꓴ꓾ ꓶꓼ ꓓꓳ ꓫꓱꓹ ꓓꓳ ꓔꓯ ꓟꓽ ꓘꓳ ꓣꓴ꓾ ꓢꓲ ꓒꓽ ꓠꓲꓹ ꓡꓶꓽ ꓠꓯꓸꓼ ꓗꓪ ꓟꓽ ꓞꓳ ꓙꓳ꓿ ꓢꓲ ꓒꓽ ꓔꓯ ꓟꓽ ꓘꓳ ꓣꓴ ꓟ ꓑꓶꓸ ꓓꓴ ꓬꓲ ꓪꓽ ꓦꓲ ꓠꓬ ꓙꓬ ꓓꓶꓽ ꓓꓶꓽ ꓗꓷ ꓡꓰ ꓥꓳ ꓓꓴ꓾ ꓡꓳ ꓔ ꓬꓰ ꓠ ꓗꓷ ꓡꓰ ꓥꓳ ꓓꓴ꓿ ꓢꓲ ꓒꓽ ꓔꓯ ꓟꓽ ꓘꓳ ꓣꓴ ꓔ ꓑꓳꓸ꓾ ꓢꓲ ꓒꓽ ꓟꓲ ꓗꓪ ꓐꓰ ꓡ ꓢꓴ ꓔꓯ ꓟꓽ ꓘꓳ ꓣꓴ ꓔ ꓑꓳꓸ꓾ ꓶꓼ ꓙꓳ ꓫꓱꓹ ꓙꓳ ꓟ ꓠꓯꓸꓼ ꓗꓪ ꓟꓽ ꓓꓵꓽ ꓡꓰ꓿ ꓢꓲ ꓒꓽ ꓔꓯ ꓟꓲ ꓝꓮꓲ ꓟꓳꓻ ꓪ ꓟꓽ ꓓ ꓓꓴ ꓥ꓿ ꓟꓽ ꓦ ꓡꓱ ꓢꓴ ꓔꓯ ꓐꓯ ꓫꓵ ꓟꓽ ꓥ ꓥ꓿ ꓦ ꓡꓱ ꓢꓴ ꓕꓲ ꓧꓳꓽ ꓟ ꓔꓯ ꓟꓽ ꓘꓳ ꓣꓴ ꓢꓴ꓾ ꓢꓲ ꓒꓽ ꓠꓲꓹ ꓡꓶꓽ ꓟꓽ ꓛꓳ ꓢꓴ ꓕꓲ ꓧꓳꓽ ꓟ ꓔꓯ ꓕꓱ ꓡꓱ ꓐꓯ ꓔ ꓥ꓿ ꓖꓳ ꓡꓱ ꓥ ꓟꓲ ꓮꓽ ꓙꓵ ꓢꓴ ꓟꓽ ꓛꓳ ꓢꓴ ꓟꓽ ꓥ꓿ ꓛꓳ ꓢꓴ ꓟꓲ ꓕꓲ ꓧꓳꓽ ꓙꓳ ꓥ꓿ ꓬꓲ-ꓢ-ꓬ ꓕꓳ 4 ꓕꓱ 3 ꓝꓲꓸ ꓗꓪ ꓕꓱ ꓡꓱ ꓐꓯ ꓥ꓿ ꓬꓲ-ꓢ-ꓬ 4 ꓕꓱ 3 ꓝꓲꓸ ꓗꓪ ꓙꓲ-ꓣꓴ-ꓢ-ꓡꓰ ꓗꓪ ꓜꓰꓻ ꓞꓹ ꓢꓴ ꓐꓴ ꓕꓱ ꓕꓲ ꓧꓳꓽ ꓠꓬ ꓠꓽ ꓖꓴ ꓗꓪ ꓓꓵꓽ ꓡꓰ ꓥ ꓓꓴ꓿ ꓢꓲ ꓒꓽ ꓪ ꓔꓲ ꓣꓱꓽ ꓟ ꓠꓽ ꓖꓴ ꓗꓪ ꓓꓵꓽ ꓡꓰ ꓠꓴ꓿ ꓮ ꓕꓽ ꓖꓳ ꓕꓲ ꓧꓳꓽ ꓔꓯ ꓠꓬ ꓢꓲꓽ ꓫꓬ ꓢꓴ ꓕꓱ ꓡꓱ ꓘꓴ ꓠꓴ꓿ ꓢꓲꓽ ꓢꓲꓽ ꓫꓬ ꓫꓬ ꓞꓳ ꓙꓳ ꓢꓲ ꓠꓬꓲ ꓢꓲ ꓒꓽ ꓪ ꓔꓲ ꓙꓲꓽ ꓡ ꓟ ꓔꓯ ꓥꓳ ꓡꓳꓸ ꓔꓬ ꓢꓴ꓾ ꓢꓲ ꓒꓽ ꓔꓯ ꓘꓴꓻ ꓣꓴ ꓢꓴ ꓕꓱ ꓕꓲ ꓧꓳꓽ ꓟ ꓔꓯ ꓠꓬ ꓢꓲꓽ ꓫꓬ ꓢꓴ ꓕꓱ ꓡꓱ ꓐꓯ ꓠꓬꓲ꓿ ꓝꓮꓲ ꓠꓬ ꓝꓮꓲ ꓕꓲ ꓘꓶꓽ ꓡꓰ ꓐꓯ ꓥ ꓐꓯ ꓕꓯ ꓢꓯꓸ ꓔꓬ ꓢꓴ ꓐꓴ ꓗꓳ ꓡꓳ ꓗꓪ ꓟꓲ ꓐꓳ ꓔ ꓢꓴ ꓥ ꓓꓴ ꓕꓱ ꓕꓲ ꓧꓳꓽ ꓠꓬ ꓜꓰꓻ ꓞꓹ ꓢꓴ ꓐꓴ꓾ ꓢꓲꓽ ꓫꓬ ꓢꓴ ꓐꓴ ꓕꓱ ꓕꓲ ꓧꓳꓽ ꓠꓬ ꓢꓯꓸ ꓔꓬ ꓟ ꓡ ꓞꓳ ꓗꓳ ꓡꓳ ꓗꓪ ꓬꓲ ꓟꓲ ꓙꓳ ꓥ ꓓꓴ꓿ ꓕꓱ ꓕꓲ ꓧꓳꓽ ꓠꓬ ꓠꓽ ꓖꓴ ꓗꓪ ꓓꓵꓽ ꓡꓰ ꓥꓳ ꓕꓱ ꓡꓱ ꓐꓯ ꓫꓵꓽ ꓥ ꓥ꓿ ꓝꓮꓲ ꓠꓬ ꓬꓲ-ꓢ-ꓬ ꓕꓳ 4 ꓕꓱ 5 ꓝꓲꓸ ꓐꓰ 6 ꓝꓲꓸ ꓗꓪ ꓟꓲ ꓕꓱ ꓡꓱ ꓐꓯ ꓥ꓿ 4 ꓕꓱ 5 ꓝꓲꓸ 6 ꓝꓲꓸ ꓗꓪ ꓖꓳ ꓡꓱ ꓢꓲ ꓜꓲ ꓣꓳ ꓪꓽ ꓚꓲ ꓕꓲ ꓚꓲ ꓡꓱꓸꓼ ꓐꓰ ꓜꓲ ꓣꓳ ꓜꓲꓼ ꓓꓴ ꓮꓽ ꓚꓵ ꓔꓯ ꓑꓲꓸ ꓖꓶ ꓠꓹ ꓟ ꓬꓲ ꓧꓳꓽ ꓧꓪꓽ ꓡꓰ ꓟꓳꓼ ꓡꓳ ꓕꓯ ꓠꓬ ꓟꓴ ꓗꓴꓸ ꓕꓲ ꓘꓴꓸ꓾ ꓢ ꓘꓪ ꓕꓯ ꓠꓬ ꓐꓬ ꓞꓹ ꓟ ꓮꓸ ꓔꓳꓸ ꓕꓲ ꓫꓵꓽ ꓙꓳ ꓢ ꓥꓳ꓿ ꓛꓳꓽ ꓝꓲꓸ ꓬꓲ ꓧꓳꓽ ꓧꓪꓽ ꓬꓲ ꓐꓬꓱꓼ ꓡꓰˍ ꓟ ꓟꓬꓱ ꓓꓳꓽ ꓠꓬ ꓞꓻ ꓑꓬ ꓠꓬꓹ ꓖꓴ ꓐꓰ ꓕꓳ ꓥꓳꓽ ꓐꓰ ꓟꓶꓽ ꓦ ꓦ ꓡ ꓕꓯ ꓫꓸ ꓑꓬ ꓖꓴ ꓒꓬꓱꓼ ꓡ ꓥꓳ ꓓꓴ꓿ ꓕꓱ ꓟ ꓠꓬ ꓢꓲ ꓒꓽ ꓪ ꓔꓲ ꓣꓱꓽ ꓡ ꓕꓯ ꓐꓯˍ ꓦꓲ ꓫꓵꓽ ꓠꓬꓲ ꓕꓲ ꓠꓬꓲ ꓔꓯ ꓔꓯꓺ ꓔ ꓟ ꓢꓲ ꓒꓽ ꓪ ꓔꓲ ꓣꓱꓽ ꓡ ꓟ ꓢꓲ ꓒꓽ ꓦꓬꓼ ꓠꓬꓲ ꓢꓲ ꓒꓽ ꓡꓰ ꓙꓲꓽ ꓡ ꓟ ꓙꓲ ꓫꓬꓹ ꓟ ꓡꓰ ꓪ ꓔꓲ ꓙꓲꓽ ꓟ ꓖꓳ ꓕꓲ ꓠꓬꓲ ꓗꓪ ꓓꓵꓽ ꓙꓰ ꓕꓯ ꓪꓽ ꓚꓲ ꓕꓲ ꓚꓲ ꓡꓱꓸꓼ ꓔꓯ ꓑꓲꓸ ꓔ ꓖꓶˍ ꓥꓳ ꓓꓴ꓿ ꓮ ꓕꓯ ꓟꓳꓼ ꓡꓳ ꓕꓯˍ ꓟꓲ ꓟꓶꓽ ꓞꓹ ꓟꓽ ꓔꓶꓸ ꓠꓹ ꓟ ꓑꓲꓸ ꓓꓴ ꓕꓲ ꓫꓵꓽ ꓑꓲꓸ ꓔ ꓖꓶˍ ꓓꓴ꓿ ꓢ ꓘꓪ ꓕꓯˍ ꓟꓲ ꓕꓲ ꓫꓵꓽ ꓑꓲꓸ ꓔ ꓖꓶˍ ꓓꓴ꓿ ꓐꓬ ꓞꓹ ꓟ ꓔꓳꓸ ꓕꓲ ꓫꓵꓽ ꓙꓳ ꓝꓲˍ ꓥ ꓓꓴ꓿ ꓮ ꓕꓯ ꓛꓳꓽ ꓝꓲ ꓗꓪ ꓐꓯ ꓕꓯ ꓐꓬꓱꓼ ꓡꓱˍ ꓟ ꓟꓲ ꓓꓳꓽ ꓠꓬ ꓬꓲ ꓪꓽ ꓞꓻ ꓑꓲꓸ ꓖꓴ ꓥ꓾ ꓞꓻ ꓑꓬ ꓠꓬꓹ ꓖꓴ꓾ ꓕꓳ ꓥꓳꓽ ꓗꓪ ꓐꓰ ꓑꓬ ꓠꓬꓹ ꓖꓴ꓾ ꓟꓶꓽ ꓦ ꓦ ꓡ ꓕꓯ ꓑꓬ ꓠꓬꓹ ꓖꓴ ꓒꓬꓱꓼ ꓡ ꓥꓳ ꓓꓴ꓿ ꓣꓳ ꓥꓳꓽ ꓗꓪ ꓠꓬ ꓕꓱ ꓡꓱ ꓐꓯ ꓔ ꓥ꓿ ꓖꓳ ꓡꓱ ꓥ ꓟꓲ ꓚꓰ ꓥꓳꓽ ꓗꓪ ꓦꓲ ꓐꓬꓱ ꓥꓳꓽ ꓗꓪ ꓠꓬ ꓘꓴꓸ ꓑ ꓕꓱ ꓡꓱ ꓐꓯ ꓔ ꓥ꓿ ꓘꓴꓸ ꓑ ꓡꓰ ꓛꓸ ꓔ ꓖꓶˍ ꓥꓳ ꓕꓱ ꓡꓱ ꓐꓯ ꓫꓵ꓿ ꓙꓲ-ꓢꓴ ꓡꓰ ꓪ ꓔꓲ ꓣꓱꓽˍ ꓟ ꓠꓯꓸꓼ ꓗꓪ ꓙꓲ-ꓢꓴ ꓠꓯꓸꓼ ꓗꓪ ꓓꓵꓽ ꓙꓰ ꓢꓴ ꓜꓰꓻ ꓞꓹ ꓟ ꓡ ꓞꓳ ꓢꓲꓽ ꓫꓬ ꓢꓴ ꓢꓯꓸ ꓔꓬ ꓢꓴ ꓗꓳ ꓡꓳ ꓗꓪ ꓟꓲ ꓐꓳ ꓞꓹ ꓢꓴ ꓖꓳ ꓕꓲ ꓧꓳꓽ ꓔꓯ ꓠꓬ ꓑꓲꓸ ꓔ ꓖꓶˍ ꓥꓳ꓿ ꓟꓶꓽ ꓞꓹ ꓟꓲ ꓟꓽ ꓞꓹ ꓡꓰ ꓝꓲ꓾ ꓟꓶꓽ ꓦ ꓟꓲ ꓟꓽ ꓒ ꓡꓰ ꓝꓲ꓾ ꓫꓸ ꓑꓬ ꓖꓴ ꓕꓲ ꓟ ꓗꓪ ꓐꓰ ꓪꓽ ꓔꓯ ꓑꓲꓸ ꓔ ꓖꓶˍ ꓥꓳ ꓕꓱ ꓡꓱ ꓐꓯˍ ꓟ ꓔꓯ ꓠꓬ ꓘꓴꓸ ꓒ ꓕꓱ ꓡꓱ ꓐꓯ ꓔ ꓥ ꓥ꓿ ꓮ ꓕꓯ ꓘꓴꓸ ꓒ ꓐꓯˍ ꓟ ꓠꓬ ꓮꓸ ꓫꓵ ꓥ ꓐꓯ ꓕꓯ ꓚꓰ ꓥꓳꓽ ꓗꓪ ꓟꓸ ꓟꓲ ꓕꓱ ꓕꓲ ꓘꓶꓽ ꓟ ꓡꓳꓸ ꓠꓬꓲ ꓕꓯ ꓠꓬ ꓡꓯꓼ ꓒꓯꓹ ꓝꓸ ꓑꓯꓽ ꓗꓪ ꓬꓲ-ꓢꓷ-ꓡꓰ ꓐꓴ ꓠꓬ ꓫꓵꓻ ꓦꓬꓼ ꓫꓵꓻ ꓠꓬꓲ ꓑꓯꓽ ꓬꓰ ꓥ ꓥ꓿ ꓡꓯꓼ ꓒꓯꓹ ꓝꓸ ꓕꓯ ꓠꓬ ꓫꓵꓻ ꓦꓬꓼ ꓫꓵꓻ ꓠꓬꓲ ꓜꓽ ꓠꓬꓲ ꓓꓳ ꓠꓬꓲ ꓕꓱ ꓡꓱ ꓬꓰ ꓫꓵꓽ ꓪꓰ ꓤ ꓔꓯ ꓘꓴꓻ ꓣꓴ ꓠꓲꓹ ꓒꓴ ꓗꓸ ꓛꓲ ꓕꓱ ꓡꓱ ꓬꓰ ꓫꓵꓽ꓿ ꓖꓳ ꓡꓱ ꓬꓰ ꓕꓯ ꓑꓮꓲ ꓬꓰ ꓟ ꓠꓯꓸꓼ ꓗꓪ ꓛꓬ ꓗꓴ ꓕꓱ ꓡꓱ ꓑꓲꓸ ꓔ ꓖꓶ ꓫꓵꓽ ꓥ ꓥ꓿ ꓖꓳ ꓟ ꓬꓲ ꓘꓴꓽ ꓠꓯꓸꓼ ꓗꓪ ꓟꓳꓽ ꓡꓳ ꓢ ꓘꓪ ꓟꓲ ꓖꓳ ꓟ ꓬꓲ ꓘꓴꓽ ꓠꓯꓸꓼ ꓗꓪ ꓟꓶꓽ ꓞꓹ ꓞꓹ ꓟꓲ ꓮꓸ ꓫꓵ ꓟꓽ ꓘꓳ꓾ ꓟꓶꓽ ꓦ ꓦ ꓟꓲ ꓮꓸ ꓫꓵ ꓟꓽ ꓘꓳ꓾ ꓕꓳ ꓥꓳ ꓙꓲ ꓡ ꓟꓲ ꓮꓸ ꓫꓵ ꓟꓽ ꓘꓳ꓾ ꓢꓲ ꓡꓲ ꓡꓲ ꓐꓰ ꓔꓬ ꓢꓲ ꓠꓬꓲ ꓜꓽ ꓠꓬꓲ ꓓꓳ ꓠꓬꓲ ꓗꓸ ꓛꓲ ꓫꓵꓽ꓿ ꓮ ꓕꓯ ꓔꓳ ꓗꓪ ꓢꓲ ꓒꓽ ꓬꓲ ꓪ ꓔꓲ ꓣꓱꓽ ꓡ ꓕꓯ ꓬꓲ ꓦꓬꓼ ꓠꓬꓲ ꓖꓳ ꓟ ꓛꓲ ꓡ ꓕꓯ ꓑꓲꓸ ꓔ ꓖꓶˍ ꓟ ꓖꓳ ꓟ ꓠꓬ ꓘꓴꓸ ꓑ ꓑꓲꓸ ꓔ ꓖꓶˍ ꓥ ꓣꓳ꓿ ꓘꓴꓸ ꓑ ꓐꓯˍ ꓟ ꓠꓬ ꓡꓯꓼ ꓒꓯꓹ ꓝꓸ ꓑꓯꓼ ꓗꓪ ꓛꓬ ꓗꓴꓸ ꓑꓲꓸ ꓔ ꓖꓶˍ ꓟ ꓖꓳ ꓟ ꓡꓰ ꓑꓲꓸ ꓖꓶˍ ꓥ ꓕꓱ ꓐꓯˍ ꓫꓵꓽ꓿ ꓑꓮꓲ ꓖꓳ ꓟ ꓗꓪ ꓢꓲ ꓒꓽ ꓡꓰ ꓪ ꓔꓲ ꓣꓱꓽˍ ꓟ ꓠꓯꓸꓼ ꓗꓪ ꓓꓵꓽ ꓙꓰ ꓢꓴ ꓐꓴ ꓔꓯ ꓠꓬ ꓬꓲ ꓑꓲꓸ ꓓꓴ ꓘꓴꓸ ꓑ ꓖꓳ ꓟ ꓡꓰ ꓑꓲꓸ ꓔ ꓖꓶˍ ꓥ ꓕꓱ ꓡꓱ ꓐꓯˍ ꓫꓵ꓿ ꓦꓲ ꓚꓱ ꓘꓴꓸ ꓔ ꓖꓶˍ ꓥ ꓐꓯ ꓫꓵ ꓟꓽ ꓥ꓿ ꓦꓲ ꓚꓱ ꓘꓴꓸ ꓔ ꓫꓵ ꓥꓳ ꓐꓯ ꓠꓬ ꓢꓲ ꓗꓳꓽ ꓕꓱ ꓡꓱ ꓐꓯˍ ꓫꓵ꓿ ꓢꓲ ꓗꓳꓽ ꓐꓯˍ ꓟ ꓠꓬ ꓦꓲ ꓚꓱ ꓘꓴꓸ ꓦ ꓓꓴ ꓔꓯ ꓐꓯˍ ꓫꓵ꓿ ꓗꓪ ꓡꓯ ꓟꓲ ꓘꓴꓸ ꓑ ꓑꓲꓸ ꓔ ꓖꓶˍ ꓓꓴ ꓡꓯꓼ ꓒꓯꓹ ꓝꓸ ꓑꓯꓼ ꓗꓪ ꓛꓬ ꓗꓴꓸ ꓑꓲꓸ ꓔ ꓖꓶˍ ꓟ ꓖꓳ ꓟ ꓡꓰ ꓑꓲꓸ ꓔ ꓖꓶˍ ꓥ ꓕꓱ ꓡꓱ ꓐꓯˍ ꓫꓵ꓿ ꓖꓳ ꓡꓱ ꓥ ꓐꓴ ꓠꓬ ꓣꓳ ꓐꓴ ꓠꓬ ꓙꓲ-ꓢꓴ ꓬꓲ ꓟꓯꓸ ꓡꓯꓸ ꓟ ꓙꓲ-ꓢꓴ ꓬꓲ ꓑꓮꓲ ꓗꓪ ꓓꓵꓽ ꓙꓰ ꓟꓶ ꓢꓴ ꓥ ꓟꓽ ꓥ꓿ ꓓꓵꓽ ꓙꓰ ꓟꓶꓽ ꓐꓯˍ ꓟ ꓬꓲ ꓗ ꓚꓰꓼ ꓥ꓿ ꓓꓵꓽ ꓙꓰ ꓟꓶ ꓢꓴ ꓖꓳ ꓕꓲ ꓐꓴ ꓠꓬ ꓠꓽ ꓖꓴ ꓗꓪ ꓓꓵꓽ ꓡꓰ ꓟꓶ ꓢꓴ ꓖꓳ ꓕꓲ ꓧꓳꓽ ꓟ ꓔꓯ ꓐꓯˍ ꓥ꓿ ꓖꓳ ꓡꓱ ꓥ ꓟꓲ ꓙ ꓖꓴ ꓙ ꓐꓽ ꓗꓪ ꓡꓱꓸ ꓙꓰ ꓢꓴ ꓖꓳ ꓕꓲ ꓧꓳꓽ ꓟ ꓠꓬ ꓖꓪ ꓟꓽ ꓓꓵꓽ ꓡꓰ꓿ ꓟꓯꓸ ꓡꓯꓸ ꓟ ꓐꓱ ꓶ꓾ ꓟꓯꓸ ꓡꓯꓸ ꓒ ꓐꓱ ꓶ꓾ ꓑꓮꓲ ꓗꓪ ꓡ ꓢꓴ ꓐꓱ ꓶ ꓑꓲꓸ ꓔ ꓖꓶˍ ꓟ ꓖꓳ ꓟ ꓟꓲ ꓬꓲ ꓪꓽ ꓔꓯ ꓟꓽ ꓑꓲꓸ ꓖꓶ ꓡ꓿ ꓖꓳ ꓡꓱ ꓠꓬꓲ ꓠꓬꓲꓸ ꓠꓬꓲ ꓣꓳ ꓐꓴ ꓠꓬ ꓧꓪꓸ ꓛꓲ ꓢꓲ ꓠꓬꓲ ꓠꓽ ꓖꓴ ꓗꓪ ꓛꓲ ꓠꓹ ꓟ ꓖꓳ ꓟ ꓔꓯ ꓣꓳ ꓧꓪꓸ ꓛꓲ ꓠ ꓗꓹ ꓥ꓿ ꓬꓲ-ꓢꓷ-ꓡꓰ ꓐꓴ ꓠꓬ ꓠꓽ ꓖꓴ ꓗꓪ ꓟꓽ ꓛꓲ ꓡꓰ ꓢꓴ ꓮꓽ ꓟꓬꓹ ꓙꓳˍ ꓠꓬꓲ꓿ ꓣꓳ ꓫꓳꓸ ꓦꓬꓼ ꓠꓬꓲ ꓗꓪˍ ꓟꓲ ꓛꓳꓽ ꓫꓬꓹ ꓟꓽ ꓞꓲ ꓞꓳ ꓑꓸ ꓜ ꓡꓰ ꓐꓯ ꓔꓯ ꓥ ꓥ ꓛꓳꓽ ꓫꓬꓹ ꓟ ꓫꓵꓽ ꓬꓲꓻ ꓐꓱ ꓗꓪ ꓗꓳꓸ ꓡ ꓕꓯ꓾ ꓙꓲ ꓡꓴꓽ ꓐꓱ ꓗꓪ ꓗꓳꓸ ꓡ ꓕꓯ ꓬꓲ ꓪꓽ ꓔꓯ ꓠꓬ ꓟꓳ-ꓫꓲ ꓠꓯꓸꓼ ꓗꓪ ꓗꓳꓸ ꓓꓵ ꓔꓲ ꓗꓷ ꓙꓳ꓿ ꓮ ꓕꓯ ꓬꓲ ꓪꓽ ꓬꓲꓻ ꓙꓬ ꓓꓳ ꓗꓷ ꓟ ꓶꓸ ꓗꓪ ꓐꓰ ꓓꓳ ꓡ ꓟ ꓬꓲꓻ ꓙꓬ ꓓꓳ ꓗꓷ ꓟ ꓖꓳ ꓟ ꓠꓬ ꓢꓲ ꓒꓽ ꓬꓰ-ꓢꓴ ꓥ ꓣꓳ꓿ ꓬꓲ ꓪꓽ ꓠꓬ ꓢꓲ ꓒꓽ ꓬꓰ-ꓢꓴ ꓐꓰ ꓕꓲ ꓪꓺꓼ ꓕꓱ ꓡꓱ ꓫꓱꓽ ꓗꓳꓸ ꓡ ꓗꓷ ꓫꓵꓽ꓾ ꓗꓳꓸ ꓓꓵ ꓔꓲ ꓗꓷ ꓫꓵꓽ꓾ ꓫꓱꓹ ꓣꓴ ꓟꓶ ꓫꓵꓽ ꓡ ꓞꓳ ꓕꓲ ꓧꓳꓽ ꓥꓳ꓿ ꓖꓳ ꓡꓱ ꓟꓲ ꓱꓽ ꓠꓱ ꓠꓬꓲ ꓟꓽ ꓒꓵꓽ ꓛꓳ ꓒꓳꓹ ꓔꓳꓹ ꓕꓱ ꓡꓱ ꓬꓰ ꓟ ꓑꓶꓸ ꓓꓴ ꓟꓶꓽ ꓡꓰ ꓖꓳ ꓠꓽ ꓖꓴ ꓗꓪ ꓟꓽ ꓛꓲ꓿ ꓠꓬꓲꓸ ꓠꓬꓲ ꓣꓳ ꓐꓴ ꓥ ꓟꓲ ꓦ ꓡꓱ ꓢꓴ ꓥ ꓢꓲ ꓠꓬꓲ ꓝꓴꓲ ꓬꓰ ꓟꓲ ꓓꓻ ꓥꓳ꓾ ꓦ ꓡꓱ ꓢꓴ ꓠꓽ ꓝꓴꓲ ꓬꓰ ꓗꓷ ꓝꓴꓲ ꓟꓽ ꓥꓳ꓾ ꓥꓪ ꓝꓴꓲ ꓠꓬ ꓙꓵꓽ ꓫꓬ ꓡꓰꓳ ꓕꓱ ꓡꓱ ꓐꓯ ꓢꓲ ꓠꓬꓲ ꓟꓸ ꓟꓲ ꓕꓱ ꓡꓱ ꓫꓵꓽ ꓔꓯ ꓣꓳ ꓠ ꓠꓹ ꓢꓲ ꓠꓬꓲ ꓕꓱ ꓕꓲ ꓚꓰ ꓗꓪ ꓫꓱꓽ ꓔꓬ ꓐ ꓠꓬ ꓛꓲ ꓕꓲ ꓓꓴ ꓗꓷ ꓡꓰ ꓥꓳ꓿ ꓠꓽ ꓖꓴ ꓗꓪ ꓟꓽ ꓛꓲ꓿ ꓛꓬ ꓗꓴꓸ ꓖꓳ ꓟ ꓟꓽ ꓑꓲꓸ ꓖꓶ ꓡ꓿ ꓢꓲ ꓒꓽ ꓡꓰ ꓣꓳ ꓔꓯ ꓛꓬ ꓗꓴꓸ ꓑꓲꓸ ꓖꓶ ꓡ ꓟ ꓖꓳ ꓕꓲ ꓔꓶꓸ ꓗꓪ ꓛꓲ ꓠꓹ ꓟ ꓐꓱ ꓶ ꓠꓬ ꓣꓳ ꓧꓪꓸ ꓛꓲ ꓠ ꓗꓹ ꓥ꓿ ꓟꓴ ꓖꓶ ꓓꓴ ꓔꓳ ꓫꓵꓽ ꓕꓱ 15 ꓝꓲꓸ ꓗꓪ ꓕꓱ ꓡꓱ ꓐꓯ ꓗꓷ ꓔ ꓥ꓿ ꓟꓴ ꓖꓶ ꓓꓴ ꓫꓵꓽ ꓕꓱ 15 ꓝꓲꓸ ꓗꓪ ꓕꓱ ꓟ ꓑꓶꓸ ꓓꓴ ꓬꓲ ꓪꓽ ꓠꓬ ꓟꓴꓽ ꓡꓳ ꓢ ꓘꓪ ꓪꓴ-ꓢ ꓬꓲ ꓢꓲꓽ ꓫꓬ ꓦꓲ ꓗꓪ ꓔꓬ ꓢꓲ ꓙꓵꓽ ꓠꓬꓲꓸ ꓕꓲ ꓟꓲꓽ ꓙꓬ ꓗꓪ ꓬꓲ ꓔꓯ ꓣꓱꓽ ꓙ ꓔꓬ ꓟ ꓥ ꓡꓳ꓿ ꓖꓳ ꓗꓪ ꓛꓲ ꓢꓲ ꓠꓬ ꓙꓵꓽ ꓠꓬꓲꓸ ꓕꓲ ꓟꓲꓽ ꓙꓬ ꓗꓪ ꓪꓴ-ꓢ ꓔꓯ ꓟꓴꓽ ꓡꓳ ꓢ ꓘꓪ ꓣꓱꓽ ꓙ ꓔꓬ ꓥꓳ ꓙꓳ꓿ ꓪꓴ-ꓢ ꓬꓲ ꓢꓲꓽ ꓫꓬ ꓦꓲ ꓗꓪ ꓔꓬ ꓥ ꓙꓳ꓿ ꓙꓵꓽ ꓠꓬꓲꓸ ꓕꓲ ꓗꓪ ꓠꓬꓲꓸ ꓠꓸ ꓢꓴ ꓡꓰ ꓬꓲ ꓪꓽ ꓕꓯꓽ ꓢꓲ ꓗꓪ ꓟꓶ ꓔꓶꓸ ꓚꓰꓹ ꓔꓶꓸ ꓔ ꓖꓶˍ ꓥꓳ ꓙꓳ꓿ ꓔꓯ ꓟ ꓠꓬ ꓘꓶꓽ ꓫꓵꓽ ꓫꓵꓽ ꓗꓪ ꓐꓯ ꓔ ꓥ꓿ ꓟꓶ ꓔꓶꓸ ꓚꓰꓹ ꓔ ꓖꓶˍ ꓥꓳ ꓐꓯˍ ꓟ ꓔꓯ ꓟ ꓔꓯ ꓠꓬ ꓢꓲ ꓗꓯ ꓠꓴ ꓕꓱ ꓡꓱ ꓐꓯ ꓗꓷ ꓔ ꓥ꓿ ꓖꓳ ꓕꓲ ꓘꓶꓽ ꓟ ꓠꓬ ꓔꓬ ꓖꓴ ꓫꓬꓹ ꓔ ꓖꓶˍ ꓥꓳ꓾ ꓔꓬ ꓖꓴ ꓖꓳ ꓟ ꓠꓯꓸꓼ ꓗꓪ ꓔꓬ ꓥꓳ ꓕꓱ ꓡꓱ ꓐꓯˍ ꓫꓵꓽ꓿ ꓢꓲ ꓒꓽ ꓠꓬ ꓣꓳ ꓐꓱ ꓶ ꓔꓬ ꓖꓴ ꓙꓽ ꓖꓶ ꓠꓹ ꓟ ꓙꓰ ꓗꓷꓳ ꓕꓱ ꓡꓱ ꓐꓯ ꓔ ꓥ꓿ ꓬꓳ-ꓦ ꓔꓳ ꓝꓲ ꓡꓲ ꓕꓱ ꓗꓪ ꓠꓬ ꓙꓽ ꓖꓶ ꓓꓳ ꓡꓰ ꓠꓬ ꓣꓳ ꓔꓯ ꓣꓳ ꓖꓶ ꓡ ꓥꓳ꓾ ꓔꓬ ꓖꓴ ꓖꓳ ꓟ ꓗꓪ ꓣꓳ ꓔꓯ ꓔꓬ ꓝꓲˍ ꓥꓳ ꓐꓯ ꓠꓯ ꓔꓬ ꓖꓴ ꓖꓳ ꓕꓲ ꓟ ꓔꓯ ꓢꓲ ꓗꓯ ꓠꓴꓳ꓿ ꓢꓲ ꓒꓽ ꓟꓲꓽ ꓙꓬ ꓗꓪ ꓣꓳ ꓠꓬ ꓬꓲ ꓔꓯ ꓣꓱꓽ ꓙ ꓢꓲ ꓠꓬꓲ ꓬꓲ ꓢꓲꓽ ꓫꓬ ꓖꓴ ꓗꓪ ꓔꓬ ꓢꓲ ꓠꓬꓲ ꓬꓲ ꓡꓰ ꓣꓳ ꓔꓯ ꓟꓶ ꓔꓶꓸ ꓦꓲ ꓚꓲ ꓔꓶꓸ ꓶˍ ꓥꓳ ꓙꓳ꓿ ꓠꓽ ꓖꓴ ꓗꓪ ꓛꓲ ꓢꓴ ꓐꓴ ꓔꓯ ꓐꓯ ꓔꓬ ꓥ꓿ ꓟꓽ ꓛꓲ ꓕꓯ ꓠꓬ ꓖꓳ ꓡꓱ ꓟꓽ ꓗꓷ ꓡꓰ꓿ ꓢ-ꓚꓬ-ꓡꓲ-ꓬ ꓕꓳ ꓶ ꓞꓲ ꓡꓲ ꓕꓱ ꓠꓬꓲ ꓞꓲ ꓝꓲꓸ ꓠꓬꓲ ꓞꓲ ꓕꓲ ꓝꓲꓸ ꓗꓪ ꓐꓯ ꓕꓯ ꓢꓲ ꓒꓽ ꓡꓰ ꓙꓲˍ ꓟ ꓦꓬꓼ ꓠꓬꓲ ꓖꓳ ꓟ ꓗꓪ ꓠꓽ ꓖꓴ ꓗꓪ ꓛꓲ ꓢꓴ ꓐꓴ ꓠꓬ ꓢꓲꓽ ꓫꓬ ꓟ ꓒꓬꓱꓼ ꓡ ꓠꓴ꓿ ꓮ ꓡꓲ ꓐꓯ ꓠꓬ ꓢꓲ ꓒꓽ ꓡꓰ ꓙꓲꓽ ꓔꓬ ꓟ ꓖꓳ ꓕꓲ ꓔꓶꓸ ꓗꓪ ꓠꓬ ꓙꓳˍ ꓟ ꓥ ꓕ ꓑꓳꓸ ꓠꓬ ꓢꓲꓽ ꓫꓬ ꓟ ꓒꓬꓱꓼ ꓡ ꓠꓴ꓿ ꓠꓬꓲ ꓞꓲ ꓝꓲꓸ ꓗꓪ ꓕꓱ ꓡꓱ ꓐꓯˍ ꓥ꓿ ꓦꓬꓼ ꓠꓬꓲ ꓖꓳ ꓟ ꓗꓪ ꓮꓸ ꓟꓴꓽ ꓚꓲꓸ ꓡꓲˍ ꓟꓲ ꓬꓲ ꓧꓪ ꓧꓪ ꓐꓱ ꓶ ꓢꓲꓽ ꓫꓬ ꓟ ꓐꓰ ꓜꓰꓻ ꓐꓳ ꓔ ꓥꓳ꓿ ꓬꓲ ꓧꓪ ꓧꓪ ꓦꓲ ꓗꓪ ꓮꓸ ꓡꓴꓽ ꓥ ꓟꓲ ꓔꓲ ꓖꓴ ꓥ ꓟꓲ ꓐꓯ ꓥ ꓟꓲ ꓢꓲꓽ ꓫꓬ ꓥꓳ꓿ ꓠꓬꓲ ꓞꓲ ꓕꓲ ꓙꓱ-ꓣꓴ-ꓢ-ꓡꓱ ꓐꓰ ꓬꓴ-ꓔ ꓟꓵꓽ ꓗꓪ ꓮꓸ ꓡꓴꓽ ꓮ ꓡꓲ ꓫꓵꓽ ꓕꓲ ꓒꓯꓼ ꓥ ꓟꓲ ꓟꓳꓻ ꓡꓳ ꓬꓰ ꓢꓴ ꓪꓴ-ꓢ ꓐꓱ ꓶ ꓢꓲꓽ ꓫꓬ ꓟ ꓒꓬꓱꓼ ꓡ ꓥꓳ ꓠꓴ꓿ ꓮꓸ ꓫꓵ ꓥ ꓟꓲ ꓢꓲꓽ ꓫꓬ ꓟ ꓚꓬꓹ ꓗꓷ ꓔ ꓥꓳ ꓠꓴ꓿ ꓦꓬꓼ ꓠꓬꓲ ꓖꓳ ꓟ ꓗꓪ ꓟꓳꓻ ꓡꓳ ꓬꓰˍ ꓟ ꓟꓯꓼ ꓜꓴ ꓐꓴ ꓢꓲ ꓒꓽ ꓬꓲ ꓧꓳꓽ ꓧꓪ ꓬꓲ ꓢꓲꓽ ꓫꓬ ꓦꓲ ꓠꓯꓸꓼ ꓗꓪ ꓶꓻ ꓡꓯꓼ ꓟꓴ ꓢꓴ ꓟꓽ ꓙꓳ ꓠꓴ꓿ ꓪꓴꓽ ꓠꓬꓲ ꓪꓴꓽ ꓠꓬꓲ ꓬꓰ ꓢꓴ ꓧꓪ ꓜꓽ ꓧꓪ ꓓꓳ ꓠꓬꓲ ꓬꓰ ꓢꓴ ꓟꓽ ꓙꓳ꓿ ꓮ ꓡꓲ ꓐꓯ ꓠꓬ ꓙꓲ-ꓢꓴ ꓡꓰ ꓙꓲꓽ ꓡ ꓕꓯ ꓔꓱꓹ ꓜꓳꓽˍ ꓟ ꓡꓰ ꓙꓲˍ ꓟ ꓑꓶꓸ ꓓꓴ ꓬꓲ ꓛꓬ ꓘꓴꓸ ꓠꓯꓸꓼ ꓗꓪ ꓣꓳ ꓠꓽ ꓟꓶ ꓡꓰ ꓕꓯ ꓟꓬꓱꓽ ꓬꓰ ꓟꓽ ꓛꓳ ꓥ꓿ ꓶꓻ ꓡꓯꓼ ꓟꓴ ꓟꓽ ꓛꓳ꓾ ꓒꓴ ꓧꓪ ꓟꓽ ꓛꓳ꓾ ꓪꓽ ꓟꓴ ꓟꓽ ꓛꓳ꓾ ꓫꓸ ꓙꓵ ꓟꓽ ꓛꓳ꓿ ꓬꓲ ꓡꓰ ꓣꓳ ꓔꓯ ꓖꓶ ꓤ ꓖꓶ ꓓꓳ ꓢꓲ ꓠꓬꓲ ꓬꓲ ꓡꓰ ꓣꓳ ꓔꓯ ꓛꓬ ꓗꓴ ꓑꓲꓸ ꓔ ꓖꓶˍ ꓥꓳ꓿ ꓬꓲ ꓔꓬ ꓖꓴ ꓗꓪ ꓣꓳ ꓔꓬ ꓢꓲ ꓠꓬꓲ ꓬꓲ ꓐꓰ ꓕꓲ ꓪꓽ ꓬꓲ ꓔꓯ ꓣꓱꓽ ꓙ ꓢꓴ ꓬꓲ ꓑ ꓫꓬꓼ ꓢꓲꓽ ꓫꓬ ꓢꓴ ꓒꓬꓱꓼ ꓡ ꓥꓳ꓿ ꓞꓳ ꓤ ꓡꓰ ꓢꓲꓽ ꓫꓬ ꓟ ꓟꓽ ꓥ꓿ ꓙꓲ-ꓢꓴ ꓡꓰ ꓙꓲˍ ꓟ ꓠꓯꓸꓼ ꓗꓪ ꓙꓳˍ ꓟ ꓥ ꓔ ꓑꓳꓸ ꓠꓬ ꓢꓲꓽ ꓫꓬ ꓟ ꓒꓬꓱꓼ ꓡ ꓥ ꓙꓳ꓿ ꓖꓳ ꓡꓱ ꓠꓬꓲ ꓪꓴ-ꓢ ꓬꓲ ꓐꓬꓱꓼ ꓡꓱꓼ ꓡꓱˍ ꓟ ꓟꓵꓽ ꓗꓪ ꓠꓬ ꓟꓽ ꓫꓬ ꓟ ꓓꓵꓽ ꓙꓰ ꓟꓽ ꓓ ꓕꓱ ꓡꓱ ꓐꓯˍ ꓥ ꓥ꓿ ꓖꓳ ꓡꓱ ꓠꓬꓲ ꓠꓬꓲꓸ ꓠꓬꓲ ꓣꓳ ꓐꓴ ꓠꓬ ꓝꓴꓲ ꓬꓰˍ ꓟꓬꓹ ꓫꓵ ꓟꓽ ꓘꓳ ꓐꓯˍ ꓟ ꓠꓬ ꓝꓴꓲ ꓕꓲ ꓟ ꓠꓬ ꓟꓽ ꓫꓬ ꓟ ꓥ ꓟ ꓑꓶꓸ ꓓꓴ ꓮ ꓡꓲ ꓥ ꓟꓲ ꓝꓴꓲ ꓶꓻ ꓟꓯꓻ ꓢꓲ ꓠꓬ ꓪꓴ-ꓢ ꓔꓯ ꓖꓴ ꓗꓪ ꓓꓵꓽ ꓙꓰ ꓟꓽ ꓓ ꓥ꓿ ꓢ-ꓓꓯ ꓔꓯ ꓡꓳꓸ ꓠꓬꓲ ꓢ-ꓓꓯ ꓕꓱ ꓟ ꓠꓬ ꓪꓴ-ꓢ ꓐꓰ ꓕꓲ ꓪꓺꓼ ꓔꓬ ꓢꓴ ꓙꓲꓻ ꓫꓬꓹ ꓢꓴ ꓝꓴꓲ ꓟꓽ ꓙꓳ ꓢꓴ ꓥ ꓙꓳ꓿ ꓖꓳ ꓡꓱ ꓥ ꓟꓲ ꓝꓴꓲ ꓬꓰ ꓗꓷ ꓕꓯ ꓪꓴ-ꓢ ꓐꓰ ꓔ ꓔꓬ ꓟꓽ ꓠꓽ ꓟ ꓑꓶꓸ ꓔꓯ ꓖꓼ ꓩꓴ ꓗꓷꓳ꓿ ꓮꓸ ꓓꓯ ꓔꓯˍ ꓟꓲ ꓡꓳꓸ ꓠꓬꓲ ꓮꓸ ꓓꓯ ꓠꓬ ꓪꓴ-ꓢ ꓡꓰ ꓚꓰꓼ ꓔ ꓕꓯ ꓝꓴꓲ ꓟꓽ ꓙꓳ꓿ ꓝꓴꓲ ꓟꓽ ꓙꓳ ꓟ ꓗꓪ ꓔꓬ ꓕꓯ ꓪꓴ-ꓢ ꓐꓰ ꓙꓻ ꓡꓯꓽ ꓘꓳ ꓔꓬ꓿ ꓖꓳ ꓡꓱ ꓟꓲ ꓬꓲ ꓝꓴꓲ ꓬꓰ ꓗꓷ ꓕꓯ ꓪꓴ-ꓢ ꓐꓰ ꓔ ꓔꓬ ꓟꓽ ꓠ ꓠꓬꓲ ꓬꓲ ꓔꓯ ꓪꓴ-ꓢ ꓔꓬ ꓟ ꓐꓱ ꓗꓪ ꓐꓰ ꓬꓲ ꓔꓯ ꓖꓼ ꓩꓴ ꓗꓷꓳ꓿ ꓝꓮꓲ ꓟꓽ ꓓꓵꓽ ꓙꓰ ꓝꓲ ꓝꓴꓲ ꓶꓻ ꓟꓯꓼ ꓢꓲ ꓠꓬꓲ ꓪꓴ-ꓢ ꓔꓯ ꓖꓳ ꓗꓪ ꓓꓵꓽ ꓙꓰ ꓟꓽ ꓓ꓿ ꓠꓬꓲꓸ ꓠꓬꓲ ꓣꓳ ꓐꓴˍ ꓟꓲ ꓖꓳ ꓟ ꓐꓰ ꓕꓲ ꓡꓰ ꓥꓳ꓿ ꓖꓳ ꓡꓱ ꓠꓬꓲ ꓧꓪ ꓛꓲ ꓠ ꓗꓹ ꓥ꓿ ꓟꓸ ꓟꓲ ꓮꓽ ꓢꓲ ꓔꓯ ꓥꓪ ꓐꓯ ꓗꓷ ꓟ ꓛꓳꓼ ꓝꓲ ꓢꓲ ꓒꓽ ꓦꓬꓼ ꓠꓬꓲ ꓔꓯ ꓘꓴꓻ ꓣꓴˍ ꓟ ꓠꓽ ꓦꓬꓼ ꓠꓬꓲ ꓔꓯ ꓘꓴꓻ ꓣꓴˍ ꓟ ꓖꓳ ꓟ ꓛꓳꓼ ꓝꓲ ꓵ ꓗꓷ ꓗꓸ ꓠꓯ ꓬꓲ ꓪꓽ ꓠꓬ ꓕꓳ ꓶ ꓡꓲ ꓕꓱ ꓡꓱ ꓡꓲ ꓩꓴ ꓗꓷ ꓥ ꓥ꓿ ꓮ ꓔꓯ ꓕꓳ ꓶ ꓡꓲ ꓡꓲ ꓗꓷ ꓟ ꓬꓲ-ꓢꓷ-ꓡꓰ ꓓꓴ ꓠꓬ ꓫꓵꓽ ꓥ ꓐꓯ ꓕꓯ ꓢꓲ ꓒꓽ ꓡꓰ ꓪ ꓔꓲ ꓣꓱꓽ ꓔꓬ ꓟ ꓖꓳ ꓕꓲ ꓡꓶꓸ ꓖꓴ ꓡꓰꓳ꓿ ꓬꓲ ꓟꓶꓽ ꓗꓪ ꓛꓲ ꓣꓳ ꓐꓯ ꓟ ꓬꓲ-ꓢꓷ-ꓡꓰ ꓓꓴ ꓕꓲ ꓟ ꓙꓳˍ ꓥ꓿ ꓠꓽ ꓖꓴ ꓗꓪ ꓠꓽ ꓔꓬ ꓟ ꓦꓬꓼ ꓠꓬꓲ ꓖꓴ ꓡꓰꓳ꓿ ꓢꓲ ꓒꓽ ꓐꓰ ꓕꓲ ꓪꓺꓼ ꓔꓬ ꓢꓲ ꓠꓬꓲ ꓑꓮꓲ ꓗꓪ ꓗꓸ ꓛꓲ ꓔꓬ ꓟ ꓜꓽ ꓠꓬꓲ ꓓꓳ ꓠꓬꓲ ꓬꓰ ꓔꓬ ꓟ ꓫꓱꓸ ꓖꓶ ꓔꓬ ꓟ ꓓꓳꓹ ꓟꓴ ꓔꓬ ꓟ ꓦꓬꓼ ꓠꓬꓲ ꓖꓴ ꓡꓰꓳ꓿ ꓖꓴ ꓡꓰ ꓗꓸ ꓠꓯꓸ ꓠꓬ ꓮꓸ ꓫꓵ ꓕꓲ ꓡꓶꓸ ꓓꓳ ꓡ꓿ ꓟꓴꓽ ꓗꓪ ꓬꓲ ꓫꓵꓼ ꓟꓲ ꓠꓯ ꓬꓲ ꓫꓵꓼ ꓕꓲ ꓡꓶꓸ ꓓꓳ ꓡ ꓢꓰꓽ ꓥ ꓥ꓿ ꓮ ꓟꓶ ꓙꓳˍ ꓟ ꓕꓱ ꓕꓲ ꓡꓶꓸ ꓟ ꓖꓴ ꓡꓰ ꓢꓲ ꓠꓬꓲ ꓬꓲ ꓫꓵꓼ ꓕꓲ ꓡꓶꓸ ꓓꓳ ꓡ ꓥ꓿ ꓕꓲ ꓒꓲ-ꓕꓱ ꓕꓳ ꓶ 3 ꓕꓱ 10 ꓝꓲꓸ ꓗꓪ ꓠꓬ ꓕꓱ ꓡꓱ ꓐꓯˍ ꓥ꓿ ꓖꓳ ꓡꓱ ꓥ ꓟꓲ ꓢꓲ ꓒꓽ ꓦꓬꓼ ꓠꓬꓲ ꓠꓬ ꓞꓳ ꓘꓪꓽ ꓡꓰ ꓐꓰ ꓛꓲ ꓡ ꓥꓳ꓿ ꓖꓳ ꓕꓲ ꓠꓬꓲ ꓗꓪ ꓟꓴꓽ ꓗꓪ ꓠꓬ ꓢꓯꓼ ꓓꓽ ꓟ ꓟꓶ ꓢꓲ ꓡꓳꓹ ꓬꓰˍ ꓥꓳ꓿ ꓬꓲ ꓑꓲꓸ ꓙꓳˍ ꓟ ꓥ ꓕ ꓑꓳꓸ ꓠꓬ ꓮꓸ ꓔꓳꓸ ꓡꓰ ꓛꓴ ꓖꓴ ꓡꓰˍ ꓥꓳ꓿ ꓟꓲ ꓠꓯ ꓐꓰ ꓟꓲ ꓠꓯ ꓠꓯꓸꓼ ꓗꓪ ꓙꓳˍ ꓟ ꓮꓽ ꓙꓵˍ ꓟꓲ ꓛꓴ ꓖꓴ ꓡꓰˍ ꓥꓳ꓿ ꓖꓳ ꓡꓱ ꓠꓬ ꓟꓴꓽ ꓗꓪ ꓗꓪ ꓙꓳˍ ꓟ ꓟꓵꓽ ꓪꓴꓽ ꓗꓪ ꓙꓳˍ ꓟ ꓟꓲ ꓠꓯ ꓗꓪ ꓙꓳˍ ꓟ ꓬꓲ ꓑꓲꓹ ꓙꓳˍ ꓟ ꓥ ꓕ ꓑꓳꓸ ꓔꓯ ꓛꓴ ꓖꓴ ꓡꓰ ꓝꓲ ꓢꓲ ꓠꓬꓲ ꓬꓲ ꓫꓵꓼ ꓕꓲ ꓡꓶꓸ ꓡꓶꓸ ꓡ ꓥ ꓕꓱ ꓡꓱ ꓐꓯˍ ꓫꓵ꓿ ꓕꓳ ꓶ ꓡꓲ ꓡꓲ ꓗꓷ ꓢꓲ ꓫꓬꓻ ꓗꓷ ꓟ ꓡꓰ ꓐꓰ ꓟꓲ ꓠꓯ ꓕꓱ ꓟ ꓔꓯˍ ꓟꓲ ꓪꓴ-ꓢ ꓡꓰ ꓡꓲ ꓗꓷ꓾ ꓟꓴꓽ ꓗꓪ ꓕꓱ ꓟ ꓔꓯˍ ꓟꓲ ꓮ ꓟꓶ ꓙꓳˍ ꓟ ꓕꓱ ꓟ ꓔꓯˍ ꓟꓲ ꓡꓲ ꓗꓷ ꓢꓲ ꓠꓬꓲ ꓟꓶꓽ ꓡꓰ ꓝꓲˍ ꓥꓳ꓾ ꓛꓴ ꓖꓴ ꓡꓰ ꓝꓲˍ ꓥꓳ꓾ ꓬꓲ ꓫꓵꓼ ꓕꓲ ꓡꓶꓸ ꓓꓳ ꓡ ꓥꓳ꓿ ꓠꓬꓲꓽ ꓒꓲ-ꓕꓱ ꓕꓳ ꓶ ꓮꓽ ꓢꓳ ꓕꓯ ꓟ ꓗꓷ ꓠꓬꓲꓽ ꓒꓲ-ꓕꓱ ꓕꓳ ꓶ ꓥ ꓥ꓾ ꓠꓬꓲꓽ ꓒꓲ-ꓕꓱ ꓕꓳ ꓶ 3 ꓕꓱ 10 ꓝꓲ꓿ ꓮ ꓟ ꓠꓬ ꓠꓬꓲꓽ ꓒꓲ-ꓕꓱ ꓕꓳ ꓶ 3 ꓕꓱ 12꓾ 13 ꓗꓪ ꓕꓱ ꓡꓱ ꓐꓯ ꓔ ꓥ꓿ ꓪꓴ-ꓢ ꓦꓬꓼ ꓠꓬꓲ ꓛꓲ ꓡ ꓟ ꓔꓯ ꓠꓲꓹ ꓡꓱꓼ ꓡꓱ ꓦꓴ ꓠꓬ ꓖꓳ ꓕꓲ ꓠꓬꓲ ꓠꓬ ꓮꓸ ꓔꓳꓸ ꓡꓰ ꓟꓴꓽ ꓗꓪ ꓔꓯ ꓛꓴ ꓖꓴ ꓡꓰ ꓢꓲ ꓗꓴ ꓜꓽ ꓮꓽ ꓙꓵˍ ꓟꓲ ꓙꓲ ꓡꓰˍ ꓥ ꓙꓳ꓿ ꓮꓸ ꓔꓳꓸ ꓞꓹ ꓢꓯꓼ ꓗꓪ ꓐꓰ ꓙꓲ ꓖꓴ ꓡꓰˍ ꓥꓳ ꓙꓳ꓿ 13 ꓝꓲ꓿ ꓖꓳ ꓡꓱ ꓥ ꓟꓲ ꓣꓳ ꓠꓬ ꓪꓴ-ꓢ ꓡꓰ ꓙ ꓟꓳ ꓔ ꓟ ꓪꓴ-ꓢ ꓬꓲ ꓙꓲ ꓫꓬꓼ ꓟ ꓦꓲ ꓟꓴꓽ ꓗꓪ ꓫꓵꓼ ꓟꓲ ꓠꓯ ꓫꓵꓼ ꓔꓯ ꓥꓳ ꓡꓳꓸ ꓔꓬ ꓡꓳ꓿ ꓔꓯ ꓢꓲ ꓒꓽ ꓐꓰ ꓠꓹ ꓟ ꓦꓬꓼ ꓠꓬꓲ ꓖꓴ ꓡꓰ ꓕꓯ ꓕꓲ ꓞꓲꓼ ꓕꓲ ꓑ ꓟ ꓗꓴꓷꓼ ꓗꓪ ꓓꓵꓽ ꓙꓰˍ ꓥ ꓥ꓿ ꓟꓲ ꓠꓯ ꓕꓱ ꓟ ꓟꓽ ꓥ ꓪ꓾ ꓟꓴꓽ ꓗꓪ ꓕꓱ ꓟ ꓟꓽ ꓥ ꓪ꓿ ꓕꓱ ꓕꓲ ꓡꓶꓸ ꓟ ꓖꓴ ꓡꓰ ꓢꓲ ꓠꓬꓲ ꓬꓲ ꓫꓵꓼ ꓕꓲ ꓡꓶꓸ ꓗꓪ ꓓꓵꓽ ꓙꓰˍ ꓥꓳ꓿ ꓠꓽ ꓖꓴ ꓗꓪ ꓓꓵꓽ ꓙꓰ ꓟꓶ ꓢꓴ ꓠꓬ ꓢꓲ ꓒꓽ ꓡꓰ ꓙꓽ ꓖꓶ ꓔ ꓟ ꓬꓲ ꓫꓵꓼ ꓗꓴꓷꓼ ꓬꓲ ꓫꓵꓼ ꓟꓴꓽ ꓗꓪ ꓬꓲ ꓫꓵꓼ ꓟꓲ ꓠꓯ ꓬꓲ ꓫꓵꓼ ꓡꓳ ꓒꓱ ꓬꓲ ꓫꓵꓼ ꓖꓳ ꓟ ꓗꓪˍ ꓟꓲ ꓓꓵꓽ ꓙꓰ ꓟꓶˍ ꓥꓳ ꓐꓯˍ ꓟ ꓟꓸ ꓟꓲ ꓕꓱ ꓟ ꓗꓪ ꓙꓳˍ ꓠꓬꓲ꓿ ꓠꓬꓲꓸ ꓠꓬꓲ ꓣꓳ ꓐꓴ ꓠꓬ ꓠꓻ ꓦꓬꓼ ꓠꓬꓲ ꓚꓲ ꓘꓶꓽ ꓕꓱ ꓟ ꓗꓪ ꓐꓰ ꓢꓴ ꓣꓴ ꓢꓴ ꓠꓬꓲ ꓧꓪꓸ ꓛꓲ ꓓꓴ ꓬꓰ ꓡꓯ꓿ ꓠꓽ ꓦꓬꓼ ꓠꓬꓲ ꓕꓱ ꓟ ꓠꓬ ꓪꓴ-ꓢ ꓡꓰ ꓢꓲꓽ ꓫꓬ ꓡꓰ ꓝꓲ ꓢꓲ ꓠꓬꓲ ꓪꓴ-ꓢ ꓡꓰ ꓠꓽ ꓐꓯ ꓔ ꓟ ꓠꓬ ꓞꓳ ꓤ ꓔꓯ ꓪꓴ-ꓢ ꓡꓰ ꓖꓶ ꓔ ꓟ ꓦꓬꓼ ꓠꓬꓲ ꓕꓱ ꓟ ꓖꓴ ꓡꓰ ꓕꓯ ꓢꓲ ꓒꓽ ꓡꓰ ꓙꓲꓽ ꓡ ꓥ꓿ ꓢꓲ ꓒꓽ ꓙꓲˍ ꓟ ꓠꓬ ꓠꓽ ꓖꓴ ꓦ ꓡꓱ ꓢꓴ ꓐꓴ ꓐꓱ ꓪꓴ-ꓢ ꓡꓰ ꓠꓽ ꓖꓴ ꓙꓽ ꓖꓶ ꓔ ꓟ ꓪꓴ-ꓢ ꓬꓲ ꓛꓬ ꓗꓳꓸ ꓡꓰ ꓛꓸ ꓖꓶˍ ꓟ ꓗꓪ ꓙꓳˍ ꓟ ꓥ ꓕ ꓑꓳꓸ ꓔꓯ ꓢꓲꓽ ꓫꓬ ꓡꓰ ꓝꓲ ꓢꓲ ꓠꓬꓲ ꓢꓲ ꓒꓽ ꓪ ꓔꓲ ꓙꓱˍ ꓟ ꓖꓳ ꓟ ꓠꓯꓸꓼ ꓗꓪ ꓔꓬ ꓟꓶˍ ꓟ ꓔꓯ ꓐꓯˍ ꓥ꓿ ꓖꓳ ꓡꓱ ꓠꓬ ꓗꓴꓷꓼ ꓖꓳ ꓟ ꓠꓯꓸꓼ ꓗꓪ ꓔꓬ ꓟꓶ ꓡꓰ ꓕꓯ ꓕꓲ ꓞꓲꓼ ꓕꓲ ꓑ ꓟ ꓗꓴꓷꓼ ꓗꓪˍ ꓟꓲ ꓓꓵꓽ ꓙꓰ ꓝꓲˍ ꓥꓳ ꓣꓳ꓿ ꓮ ꓡꓲꓳ ꓐꓯ ꓠꓬ ꓠꓽ ꓖꓴ ꓗꓪ ꓓꓵꓽ ꓡꓰ ꓟꓶ ꓢꓴ ꓠꓬ ꓟꓴꓽ ꓗꓪ ꓬꓲ ꓫꓵꓼ ꓗꓪ ꓓꓵꓽ ꓙꓰ ꓟꓶˍ ꓥꓳ꓿ ꓟꓲ ꓠꓯ ꓬꓲ ꓫꓵꓼ ꓗꓪ ꓓꓵꓽ ꓙꓰ ꓟꓶˍ ꓥꓳ꓿ ꓠꓽ ꓖꓴ ꓗꓪ ꓟꓽ ꓓꓵꓽ ꓡꓰ ꓟꓶ ꓢꓴ ꓠꓬ ꓟꓲ ꓠꓯ ꓬꓲ ꓫꓵꓼ ꓗꓪ ꓟꓽ ꓓꓵꓽ ꓡꓰ꓾ ꓟꓴꓽ ꓗꓪ ꓬꓲ ꓫꓵꓼ ꓗꓪˍ ꓟꓲ ꓟꓽ ꓓꓵꓽ ꓡꓰ꓾ ꓡꓳ ꓒꓱ ꓬꓲ ꓫꓵꓼ ꓗꓪˍ ꓟꓲ ꓟꓽ ꓓꓵꓽ ꓡꓰ꓿ ꓖꓳ ꓡꓱ ꓠꓬꓲ ꓠꓬꓲꓸ ꓠꓬꓲ ꓣꓳ ꓐꓴ ꓞꓳ ꓙꓳˍ ꓟ ꓕꓱ ꓟ ꓠꓯꓸꓼ ꓗꓪ ꓣꓳ ꓔꓯ ꓖꓶ ꓔ ꓟ ꓦꓬꓼ ꓠꓬꓲ ꓕꓱ ꓟ ꓠꓯꓸꓼ ꓗꓪ ꓪꓴ-ꓢ ꓔꓯ ꓟꓲ ꓓꓳꓽ ꓖꓶ꓾ ꓪꓴ-ꓢ ꓔꓯ ꓫꓱꓸ ꓖꓶ꓾ ꓙꓲ ꓫꓬ ꓟ ꓚꓱꓹ ꓗꓪ ꓚ ꓢꓲꓽ ꓢꓲ ꓫꓬ ꓫꓬ ꓡꓰ ꓞꓳ ꓙꓳ꓿ ꓟꓽ ꓛꓲ ꓕꓲ ꓡꓰ ꓠꓹ ꓟ ꓟꓽ ꓡꓱꓸ ꓙꓰ ꓠꓹ ꓟ ꓧꓪꓸ ꓛꓲ꓿ ꓖꓳ ꓡꓱ ꓢꓲ ꓠꓬꓲ ꓠꓽ ꓖꓴ ꓗꓪ ꓛꓲ ꓠꓹ ꓟ ꓣꓳ ꓧꓪꓸ ꓛꓲ ꓔ ꓡꓯ꓾ ꓢꓯꓼ ꓕꓵꓼ ꓡꓯ꓿ ꓣꓳ ꓠꓽ ꓖꓴ ꓗꓪ ꓛꓲ ꓐꓷˍ ꓠꓬ ꓢꓲ ꓒꓽ ꓡꓰ ꓙꓲˍ ꓟ ꓠꓯꓸꓼ ꓗꓪ ꓣꓳ ꓛꓬ ꓗꓳꓸ ꓗꓪ ꓠꓽ ꓟꓶ ꓡꓰˍ ꓟ ꓡꓰ ꓟꓽ ꓞꓲ ꓕꓲ ꓞꓲꓼ ꓕꓲ ꓑ ꓟ ꓗꓴꓷꓼ ꓟꓴꓽ ꓗꓪ ꓬꓲ ꓫꓵꓼ ꓟꓲ ꓠꓯ ꓬꓲ ꓫꓵꓼ ꓗꓪˍ ꓟꓲ ꓣꓳ ꓓꓵꓽ ꓙꓰ ꓟꓶˍ ꓥꓳ ꓐꓯˍ ꓟ ꓣꓳ ꓕꓱ ꓗꓪ ꓐꓰ ꓡꓳꓸ ꓟꓳˍ ꓠꓬꓲ ꓕꓱ ꓟ ꓔꓯ ꓣꓳ ꓧꓪꓸ ꓛꓲ ꓢꓲ ꓠꓬꓲ ꓞꓳ ꓙꓳ ꓓꓴ ꓬꓰ ꓡꓯ꓿ ꓢꓲ ꓒꓽ ꓠꓲꓹ ꓒꓴˍ ꓟ ꓚꓱꓹ ꓗꓪ ꓫꓱꓽ ꓡꓯ ꓐꓰ ꓕꓱ ꓡꓱ ꓢꓯꓼ ꓖꓶ ꓠꓲꓹ ꓫꓵˍ ꓡꓳ ꓥ꓿ ꓪꓽ ꓚꓬ ꓡꓰ ꓥꓳ꓿